ꓮꓽ ꓙꓵ ꓢꓴ ꓧꓪ ꓧꓪ꓿ ꓕꓲ ꓫꓵꓽ ꓠꓽ ꓡꓱꓸ ꓗꓪ ꓣꓳ ꓧꓪ ꓧꓪ ꓐꓰ ꓪꓴ-ꓢ ꓣꓱꓽ ꓛꓰ ꓔꓯ ꓘꓳ ꓣꓴ ꓟꓶ ꓢꓲ ꓠꓲ ꓥꓳ ꓡꓰ ꓕꓲ ꓟꓴꓽ ꓡꓱꓸ ꓗꓪ ꓠꓻ ꓓꓴ ꓒꓬꓽ ꓓꓴ COVID-19 second time ꓡꓱ ꓮ ꓟꓶ ꓕꓲ ꓧꓶꓸ ꓬꓲ ꓫꓵꓽ ꓡ ꓠꓬꓲ ꓪ ꓐꓯ ꓢꓲ ꓠꓲ ꓐꓯ ꓥ ꓟꓲ ꓣꓳ ꓐꓳ ꓠꓲꓹ ꓗꓪ ꓔꓬ ꓟ ꓬꓲꓼ ꓤ ꓠꓬꓲ ꓤ ꓐꓴ ꓮꓽ ꓙꓵ ꓢꓴ ꓥꓳ ꓡꓰ ꓣꓳ ꓢꓲ ꓒꓽ ꓠꓯꓸ ꓗꓪ ꓮꓽ ꓙꓵ ꓢꓴ ꓧꓪ ꓧꓪ ꓐꓰ ꓔꓬ ꓥ ꓟꓽ ꓠ ꓟꓽ ꓒꓬꓽ ꓥꓳ ꓡꓰ ꓠꓻ ꓫꓵꓽ ꓥ ꓟꓲ ꓟꓽ ꓔꓳꓹ ꓜꓳꓽ ꓔꓬ ꓟ ꓟꓳꓻ ꓟ ꓑꓶꓸ ꓓꓴ ꓠꓬꓲ ꓪꓴ-ꓢ ꓣꓱꓽ ꓛꓰ ꓔꓯ ꓮꓽ ꓘꓶꓸ ꓫꓸ ꓟꓳ ꓓꓴ ꓥ ꓥꓳ ꓡꓰ꓿ ꓬꓲ ꓙꓵꓻ ꓖꓶ ꓡ ꓢꓴ ꓣꓳ ꓘꓴ ꓜꓲ ꓢꓴ ꓟꓸ ꓒ ꓔꓯ ꓥ ꓟꓲ ꓮꓽ ꓘꓶꓸ ꓫꓸ ꓟꓳ ꓪ ꓥꓳ ꓡꓰ꓿ ꓬꓲ ꓙꓵꓻ ꓕꓱ ꓟ ꓗꓪ ꓖꓴ ꓡ ꓕꓯ ꓮꓸ ꓫꓵ ꓟꓸ ꓟꓲ ꓚ ꓡꓰ ꓐꓯ ꓐꓯ ꓕꓽ ꓣꓳ ꓙꓽ ꓟꓶ ꓙꓽ ꓟꓸ ꓟꓲ ꓔꓲ ꓚ ꓡꓰ ꓟ ꓐꓯ ꓓꓴ ꓟ ꓠꓲ ꓪꓴꓸ ꓠꓶ ꓠꓽ ꓣꓳ ꓪꓴꓸ ꓓꓴ ꓠꓽ ꓣꓳ ꓥꓳ ꓡꓰ꓿ ꓮꓽ ꓔ ꓢꓯꓼ ꓕꓽ ꓠꓬꓲ ꓠꓬꓲ ꓟ ꓠꓽ ꓠꓲ ꓣꓳ ꓮ ꓕꓽ ꓟꓶ ꓕꓽ ꓕꓽ ꓠꓽ ꓠꓲ ꓥꓳ ꓡꓰ ꓣꓳ ꓟꓸ ꓟꓲ ꓗꓪ ꓚꓳ ꓔꓯ ꓢꓳ ꓓꓴ ꓐꓯ ꓢꓲ ꓮꓽ ꓟꓯꓹ ꓥ ꓟꓲ ꓙꓽ ꓟꓶ ꓙꓽ ꓔꓯ ꓕꓲ ꓙꓳ ꓮ ꓡꓲ ꓐꓯ ꓔ ꓬꓲ ꓪꓴꓸ ꓓꓴ ꓣꓴ ꓢꓲ ꓠꓲ ꓥꓳ ꓡꓰ ꓙꓽ ꓟꓶ ꓙꓽ ꓟꓸ ꓟꓲ ꓚ ꓡꓰ ꓐꓯ ꓢꓲ ꓠꓲ ꓣꓳ ꓪꓴꓸ ꓡꓰ ꓣꓴ ꓠꓴ ꓟ ꓘꓶꓸ ꓟꓽ ꓙꓳ ꓢꓲ ꓥꓳ ꓡꓰ꓿ ꓪꓴꓸ ꓐꓯ ꓖꓶ ꓠꓲ ꓪꓴ-ꓢ ꓔꓯ ꓫꓸ ꓟꓳ ꓪ ꓥꓳ ꓡꓰ꓿ ꓣꓳ ꓟꓸ ꓟꓲ ꓑꓶ ꓗꓪ ꓡꓳꓸ ꓠꓬꓲ ꓕꓽ ꓠꓽ ꓠꓲ ꓬꓲ ꓚꓰ ꓬꓲ ꓪꓴꓸ ꓗꓪ ꓚꓳ ꓠꓲ ꓣꓳ ꓬꓲ ꓟꓶ ꓣꓳ ꓮꓽ ꓙꓵ ꓕꓲ ꓑꓶ ꓡꓱꓸ ꓗꓪ ꓡꓳꓸ ꓠꓬꓲ ꓕꓽ ꓠꓽ ꓠꓲ ꓙꓽ ꓟꓶ ꓙꓽ ꓔꓯ ꓪꓴ-ꓢ ꓡꓰ ꓛꓵꓽ ꓔꓴ ꓦ ꓠꓴ ꓟ ꓮꓽ ꓟꓯꓹ ꓡꓳꓸ ꓟꓳ ꓪ ꓓꓽ ꓥ ꓥꓳ ꓡꓰ꓿ ꓬꓲ ꓣꓳ ꓵ ꓠꓬꓲ ꓐꓯ ꓕꓽ ꓠꓽ ꓠꓲ ꓵ ꓖꓴ ꓟꓽ ꓓ꓿ ꓣꓳ ꓟ ꓗꓪ ꓚꓳ ꓕꓲ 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 ꓓꓯ ꓡ ꓢꓲ ꓠꓲ ꓮꓽ ꓘꓶꓸ ꓟꓴ ꓟ ꓗꓪ ꓓꓻ ꓓꓶꓽ ꓙꓽ ꓟꓶ ꓙꓽ ꓐꓴ ꓔꓯ ꓪꓴ-ꓢ ꓡꓰ ꓛꓵꓽ ꓔꓴ ꓠꓴ ꓟ ꓙꓳ ꓥ ꓥꓳ ꓡꓰ꓿ ꓬꓲ ꓢꓲ ꓕꓱ ꓥ ꓟꓽ ꓥ ꓐꓯ ꓣꓳ ꓕꓱ ꓥ ꓥꓳ ꓡꓰ ꓟꓸ ꓡꓰ ꓥ ꓮꓽ ꓙꓵ ꓢꓴ ꓔꓯ ꓠꓽ ꓠꓲ ꓪꓴ-ꓢ ꓡꓰ ꓮꓽ ꓘꓶꓸ ꓛꓵꓽ ꓔꓴ ꓢꓴ ꓙꓳ ꓙꓳ ꓥ ꓥꓳ ꓡꓰ꓿ ꓖꓳ ꓡꓱ ꓥ ꓟꓲ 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 ꓟꓶꓽ ꓘꓶꓽ ꓝꓲ ꓗꓪ ꓣꓳ ꓕꓲ ꓡꓰ ꓐꓰ ꓢꓳ ꓙꓰ ꓠꓹ ꓟ ꓙꓽ ꓟꓶ ꓙꓽ ꓕꓱ ꓕꓲ ꓣꓳ ꓟ ꓠꓬ ꓡꓳꓸ ꓐꓲ ꓢꓲ ꓠꓲ ꓢꓷꓸ ꓠꓲꓹ ꓮꓽ ꓘꓶꓸ ꓙꓳ ꓟ ꓥ ꓡꓳ ꓥꓳ ꓡꓰ꓿ ꓛꓳ ꓒꓯꓹ ꓐꓴ ꓮ ꓡꓲ ꓟ ꓥ ꓐꓯ ꓠꓴ ꓐꓯ ꓟꓽ ꓛꓵ ꓥꓳ ꓡꓰ꓿ ꓣꓳ ꓮ ꓕꓽ ꓟꓶ ꓕꓽ ꓐꓯ ꓙꓽ ꓠꓬ ꓠꓴ ꓟꓸ ꓟꓲ ꓔꓲ ꓥ ꓟꓸ ꓟꓲ ꓑꓶ ꓕꓲ ꓟ ꓗꓪ ꓠꓽ ꓠꓲ ꓬꓲ ꓫꓱꓽ ꓬꓲ ꓫꓱꓽ ꓜꓯꓼ ꓢꓲ ꓗꓴꓸ ꓫꓵꓽ ꓟꓽ ꓥ ꓥꓳ ꓡꓰ꓿ ꓪꓴ-ꓢ ꓢꓲꓽ ꓫꓬ ꓕꓳ ꓥ ꓟ ꓑꓶꓸ ꓓꓴ ꓠꓲ ꓢꓷꓸ ꓔ ꓓꓴ ꓟ ꓔꓯ ꓔꓲ ꓢꓷꓸ ꓔ ꓓꓴ ꓟ ꓔꓯ ꓕꓲ ꓧꓶꓸ ꓣꓳ ꓧꓪ ꓠꓬꓲ ꓟꓲ ꓠꓬꓲ ꓓꓴ ꓬꓰ ꓡꓯ ꓐꓯ ꓢꓲ ꓠꓲ ꓢꓯꓼ ꓖꓴ ꓟꓴ ꓢꓯꓸ ꓥ ꓥꓳ ꓡꓰ꓿ ꓮꓽ ꓙꓵ ꓢꓴ ꓪꓽ ꓘꓴ ꓓꓴ ꓬꓰ ꓡꓯ꓿ ꓟꓳꓻ ꓡꓳ ꓬꓰ ꓗꓪ ꓐꓹ ꓐ ꓢꓯꓼ ꓟꓬ ꓢꓲ ꓒꓽ ꓐꓯ ꓘꓶ ꓢꓲ ꓒꓽ ꓠꓴ ꓔꓯ ꓫꓸ ꓟꓳ ꓪ꓿ ꓟꓲ ꓟꓲ ꓟꓶꓽ ꓘꓶꓽ ꓝꓲꓸ ꓗꓪ ꓥ ꓠꓴ ꓕꓲ ꓡꓰ ꓐꓰ ꓠꓴ ꓐꓯ ꓘꓶ ꓔꓯ ꓢꓳ ꓣꓴ ꓙꓰ ꓠꓹ ꓟ ꓙꓽ ꓖꓶ ꓔꓬ ꓡꓳ꓿ ꓠꓴ ꓐꓯ ꓘꓶ ꓛꓴ ꓟ ꓔꓯ ꓥꓪ ꓠꓴ ꓮꓽ ꓙꓵ ꓢꓴ ꓙꓽ ꓜꓲꓼ ꓠꓹ ꓟ ꓙꓽ ꓜꓲꓼ ꓠꓲꓹ ꓢꓷꓸ ꓠꓲ ꓚꓱꓹ ꓡꓴ ꓖꓶ ꓙ ꓡꓯ꓿ ꓥꓪ ꓠꓴ ꓠꓲꓹ ꓟ ꓟꓬ ꓢꓶꓽ ꓔꓯ ꓒꓴ ꓖꓶ ꓙ ꓢꓲ ꓠꓲ ꓠꓴ ꓐꓯ ꓘꓶ ꓔꓯ ꓣꓴ ꓟꓶ ꓠꓹ ꓟ ꓥꓪ ꓠꓴ ꓠꓲꓹ ꓟ ꓗꓪ ꓠꓴ ꓡꓰ ꓘꓹ ꓘꓶꓽ ꓒꓴ ꓖꓶ ꓡꓯ ꓐꓹ ꓐꓽꓳ꓿ ꓠꓴ ꓕꓱ ꓕꓲ ꓑ ꓗꓪ ꓫꓸ ꓕꓱ ꓠ ꓗꓹ ꓟ ꓮꓽ ꓙꓵ ꓟ ꓠꓬ ꓢꓲꓽ ꓫꓬ ꓟ ꓦ ꓡꓰ ꓡꓴ ꓔꓴ ꓖꓴ ꓢꓲ ꓫꓸ ꓕꓱ ꓟ ꓒꓬꓱꓼ ꓡ ꓝꓲ ꓡꓯ ꓐꓹ ꓐꓽꓳ꓿ ꓠꓴ ꓡꓰ ꓮ ꓡꓲ ꓟꓸ ꓖꓶ ꓡ ꓠꓬ ꓥꓪ ꓠꓴ ꓮ ꓡꓲ ꓢꓳ ꓙꓰ ꓥꓳ ꓐꓹ ꓐꓽꓳ꓿ ꓕꓱ ꓕꓲ ꓙꓵꓹ ꓗꓪ ꓠꓴ ꓔꓯ ꓡꓯꓼ ꓙꓱ ꓖꓶ ꓥꓳ꓿ ꓬꓰ-ꓢꓴ ꓟꓲ ꓗꓪ ꓐꓰ ꓐꓹ ꓐꓽꓳ ꓠꓴ ꓔꓯ ꓓꓰꓽ ꓥꓳ꓿ ꓕꓱ ꓡꓱ ꓡ ꓝꓲ ꓮ ꓟꓲ꓿ ꓮꓽ ꓢꓳ ꓔꓯ ꓐꓯ ꓗꓷ ꓪ ꓡꓰ ꓐꓰ ꓠꓲ ꓮꓽ ꓘꓶꓸ ꓡꓳꓸ ꓐꓲ ꓢꓲ ꓠꓲ ꓢꓷꓸ ꓠꓲꓹ ꓙꓳ ꓟ ꓤ ꓟꓶ ꓤ ꓔꓯ ꓟꓳꓸ ꓐꓯ ꓙꓰ ꓥꓳ ꓐꓯ ꓕꓯ ꓮꓽ ꓶꓹ ꓟꓽ ꓥ ꓥꓳ ꓡꓰ꓿ ꓮ ꓐꓲ ꓗꓷ ꓤ ꓟꓶ ꓤ ꓕꓱ ꓕꓲ ꓣꓳ ꓔꓯ ꓟꓳꓸ ꓐꓯ ꓙꓽ ꓥꓳ ꓥ ꓡꓰ꓿ 1 ꓢ-ꓟꓴ-ꓬꓲ ꯊꓳ ꓶ 25 ꓕꓱ 1 ꓝꓲꓸ ꓗꓪ ꓚꓳ 38 ꓝꓲꓸ꓿ ꓮꓽ ꓙꓵ ꓠꓽ ꓠꓲ ꓵ ꓠꓬ ꓪꓴꓸ ꓐꓯ ꓕꓽ ꓬꓲ ꓙꓬ ꓘꓶꓸ ꓖꓴ ꓡ ꓥ꓿ ꓣꓳ ꓮꓽ ꓙꓵ ꓠꓽ ꓟꓽ ꓵ ꓠꓬꓲ ꓪꓴꓸ ꓐꓯ ꓖꓶ ꓠꓲ ꓣꓱꓽ ꓚꓬꓹ ꓟ ꓗꓪ ꓡꓰ ꓥ ꓡꓰ ꓕꓲ ꓕꓳ ꓕꓲ ꓕꓳ ꓤ ꓵ ꓠꓬꓲ ꓙꓬ ꓥꓳ ꓥ ꓡꓰ꓿ 1 ꓢ-ꓟꓴ-ꓬꓲ ꓕꓳ ꓶ 25 ꓕꓱ 1 ꓝꓲꓸ ꓗꓪ ꓚꓳ ꓠꓲ 38 ꓝꓲꓸ ꓗꓪ ꓣꓳ ꓡꓳꓸ ꓠꓬ ꓕꓯ ꓠꓬ ꓓ-ꓪꓵ ꓐꓰ ꓮ-ꓐꓲ-ꓗꓷ ꓟꓸ ꓟꓲ ꓣꓳ ꓡꓳꓸ ꓟꓳꓻ ꓪ ꓓꓻ ꓥ ꓥꓳ ꓡꓰ꓿ ꓣꓳ ꓕꓱ ꓡꓰ ꓬꓲ ꓚ ꓟꓲꓽ ꓔꓯ ꓣꓳ ꓮꓸ ꓔꓲꓸ ꓤ ꓣꓳ ꓗꓷ ꓠꓯꓸ ꓢ ꓡꓳꓸ ꓠꓬꓲ ꓕꓽ ꓠꓽ ꓠꓲ ꓓ-ꓪꓵ ꓪ ꓔꓲꓸ ꓠꓬ ꓕꓱ ꓕꓲ ꓙꓵꓹ ꓟ ꓗꓪ ꓥꓳ ꓡꓰ ꓪ ꓔꓲꓸ ꓬꓰ ꓓꓴ ꓥ ꓐꓯ ꓢꓲ ꓠꓲ ꓐꓯ ꓑꓶ ꓗꓷ ꓖꓳ ꓡꓱ ꓥ ꓟꓲ ꓥꓳ ꓡꓰ ꓪ ꓔꓲꓸ ꓔꓲꓽ ꓦ ꓥꓳ ꓡꓰ ꓙꓵꓻ ꓠꓲꓹ ꓕꓲ ꓗꓪ ꓠꓬꓲ ꓠꓸ ꓬꓲ ꓢꓲ ꓠꓲ ꓪ ꓔꓲꓸ ꓣꓱꓽ ꓬꓯꓼ ꓟ ꓕꓲ ꓝꓲꓸ ꓟꓽ ꓥ ꓢꓲ ꓥꓳ ꓡꓰ ꓟꓯꓼ ꓒ ꓐꓴ ꓐꓰ ꓡꓲ ꓛꓲ ꓡꓲ ꓐꓽ ꓟ ꓗꓪ ꓖꓰ ꓠꓬꓹ ꓠ ꓔ ꓥꓳ ꓡꓰ ꓟꓴꓽ ꓘꓶꓽ ꓗꓪ ꓖꓰ ꓢꓲ ꓠꓲ ꓢꓰꓽ ꓧꓳ ꓠ ꓔ ꓔꓳꓹ ꓬꓲ ꓧꓳ ꓠ ꓔ ꓕꓱ ꓡꓱ ꓬꓰ ꓠꓬ ꓕꓲ ꓝꓲꓸ ꓟ ꓗꓪ ꓥ ꓐꓰ ꓫꓬꓼ ꓠꓯ ꓥꓳ ꓡꓰ ꓕꓱ ꓡꓱ ꓬꓰ ꓠꓬ ꓕꓲ ꓝꓲꓸ ꓟ ꓗꓪ ꓙꓳ ꓥꓳ ꓡꓰ ꓮ ꓡꓲ ꓗꓪ ꓙꓳ ꓥ ꓐꓯ ꓕꓽ ꓠꓽ ꓠꓲ ꓕꓱ ꓡꓱ ꓬꓰ ꓠꓬ ꓕꓲ ꓝꓲꓸ ꓟ ꓗꓪ ꓓ-ꓪꓵ ꓠꓬ ꓖꓳ ꓕꓯ ꓘꓹ-ꓟꓲ-ꓡꓱ ꓗꓪ ꓶꓻ ꓡꓯꓼ ꓟꓴ ꓔꓬ ꓢꓴ ꓞꓳ ꓐꓳ ꓒ ꓕꓲ ꓣꓳ ꓠꓬ ꓙꓳ ꓥ ꓟꓽ-ꓣꓳ-ꓠꓷ ꓗꓪ ꓔꓬ ꓡꓳ ꓙꓳ ꓥꓳ ꓡꓰ꓿ ꓞꓳ ꓐꓳ ꓒ ꓮꓽ ꓘꓶꓸ ꓐꓳ ꓒ ꓕꓲ ꓣꓳ ꓠꓽ ꓠꓲ ꓟꓽ-ꓣꓳ-ꓡꓷ ꓗꓪ ꓔꓬ ꓥ ꓐꓯ ꓥ ꓥꓳ ꓡꓰ꓿ ꓞꓳ ꓐꓳ ꓒ ꓕꓲ ꓣꓳ ꓟ ꓠꓽ ꓠꓲ ꓮꓸ ꓛꓵꓽ ꓜꓴ ꓙꓳ ꓮꓸ ꓠꓬꓲꓽ ꓜꓴ ꓮꓸ ꓣꓳ ꓜꓴ ꓬꓲ ꓔꓯ ꓐꓯ ꓖꓴ ꓟꓽ ꓓ ꓥꓳ ꓡꓰ꓿ ꓮꓽ ꓘꓶꓸ ꓠꓬꓹ ꓪꓴꓸ ꓫꓵ ꓞꓳ ꓐꓳ ꓒ ꓕꓲ ꓣꓳ ꓥ ꓙꓳ ꓥꓳ ꓡꓰ꓿ ꓮ-ꓐꓲ-ꓗꓷ ꓟꓸ ꓟꓲ ꓗꓪ ꓖꓰ ꓠꓬꓲ ꓕꓽ ꓕꓲ ꓗꓪ ꓮꓸ ꓔꓯ ꓤ ꓫꓬꓹ ꓡ ꓢꓲ ꓮ-ꓐꓲ-ꓗꓷ ꓗꓪ ꓖꓰ ꓕꓽ ꓠꓽ ꓠꓲ ꓮ-ꓐꓲ-ꓗꓷ ꓠꓽ ꓠꓲ ꓮꓽ ꓘꓶꓸ ꓞꓳ ꓒꓬꓱꓽ ꓡꓳꓸ ꓐꓰ ꓢꓲ ꓠꓲ ꓪꓴꓸ ꓠꓶꓸ ꓮꓽ ꓘꓶꓸ ꓔꓶ ꓢꓴ ꓕꓲ ꓣꓳ ꓥ ꓢꓲ ꓠꓲ ꓮꓽ ꓘꓶꓸ ꓙꓳ ꓢꓴ ꓕꓲ ꓣꓳ ꓥ ꓐꓯ ꓢꓲ ꓠꓲ ꓐꓯ ꓦ ꓥꓳ ꓡꓰ꓿ ꓖꓳ ꓡꓱ ꓥ ꓟꓲ ꓬꓲ ꓪꓽ ꓔ ꓟ ꓬꓲ ꓕꓲ ꓡꓰ ꓔꓬ ꓟ ꓬꓲ ꓦꓲ ꓢꓲ ꓒ ꓠꓽ ꓠꓽ ꓠꓲ ꓙꓳ ꓥꓳ ꓡꓰ ꓠꓻ ꓑ ꓡꓶ ꓟꓬꓱꓽ ꓔ ꓥ ꓙꓳ꓿ ꓠꓻ ꓑ ꓡꓶ ꓕꓲ ꓕꓲ ꓣꓳ ꓟ ꓠꓽ ꓠꓲ ꓟꓸ ꓟꓲ ꓑꓶ ꓗꓪ ꓡꓰ ꓐꓯ ꓦ ꓠꓻ ꓑ ꓡꓶ ꓕꓲ ꓕꓲ ꓣꓳ ꓟ ꓠꓽ ꓠꓲ ꓙꓳ ꓞꓳ ꓙꓲꓽ ꓠꓲꓹ ꓟ ꓓꓴ ꓢꓴ ꓥꓳ ꓡꓰ ꓞꓳ ꓟꓶ ꓐꓯ ꓠꓽ ꓔ ꓠꓯ ꓣꓱꓽ ꓠꓲ ꓐꓯ ꓕꓽ ꓠꓽ ꓠꓲ ꓥꓳ ꓡꓰ ꓞꓳ ꓟꓶ ꓞꓳ ꓙꓲꓽ ꓠꓲꓹ ꓟ ꓓꓴ ꓢꓴ ꓥꓳ ꓡꓰ ꓮꓸ ꓫꓵ ꓡꓰ ꓟꓽ ꓙꓲ ꓮꓸ ꓫꓵ ꓣꓱꓽ ꓟꓽ ꓠꓳ ꓫꓵ ꓮꓸ ꓫꓵ ꓐꓯ ꓖꓶ ꓠꓲ ꓮꓸ ꓫꓵ ꓕꓲ ꓖꓲ ꓐꓯ ꓖꓶ ꓠꓲ ꓮꓽ ꓘꓶꓸ ꓠꓲꓹ ꓢꓲ ꓗꓴ ꓔꓳ ꓞꓳ ꓤ ꓕꓲ ꓣꓳ ꓔꓯ ꓢꓲ ꓦꓲ ꓢꓲ ꓒ ꓪ ꓦ ꓥ ꓙꓳ ꓥꓳ ꓡꓰ꓿ ꓮ-ꓐꓲ-ꓗꓷ ꓕꓲ ꓛꓱꓽ ꓟ ꓗꓪ ꓣꓳ ꓙꓽ ꓟꓶ ꓕꓽ ꓠꓲ ꓮ ꓠꓯ ꓕꓲ ꓡꓰ ꓔꓳ ꓦꓲ ꓢꓲ ꓒ ꓔꓯ ꓔꓬ ꓮ ꓡꓲ ꓟꓽ ꓣꓴ ꓦ ꓓꓳ ꓖꓶ ꓙꓽ ꓟꓶ ꓥꓳ ꓡꓰ ꓣꓳ ꓔꓯ ꓔꓯ ꓠꓬꓲ ꓕꓽ ꓐꓲ ꓫꓬ ꓠꓯ ꓖꓳ ꓡꓱ ꓥ ꓟꓲ ꓮ-ꓐꓲ-ꓗꓷ ꓠꓽ ꓠꓲ ꓬꓲ ꓦꓲ ꓢꓲ ꓒ ꓠꓯꓸ ꓗꓪ ꓙꓳ ꓠꓴ ꓠꓲꓹ ꓕꓱ ꓟ ꓠꓽ ꓠꓲ ꓥꓳ ꓡꓰ ꓢꓴ ꓠꓲ ꓐꓯ ꓡꓰ ꓐꓯ ꓟꓽ ꓡꓳꓼ ꓠ ꓛꓲ ꓥꓳ ꓡꓰ ꓢꓴ ꓠꓲ ꓐꓯ ꓟꓽ ꓠꓶꓸ ꓠ ꓛꓲ ꓬꓲ ꓦꓲ ꓢꓲ ꓒ ꓪꓴꓸ ꓓꓴ ꓗꓪ ꓙꓳ ꓠꓴ ꓟ ꓠꓴ ꓠꓲꓹ ꓕꓱ ꓟ ꓠꓽ ꓠꓲ ꓵ ꓖꓴ ꓟꓽ ꓓ ꓙꓳ꓿ ꓬꓲ ꓠꓽ ꓮꓽ ꓘꓶꓸ ꓫꓬꓼ ꓤ ꓗꓴ ꓔꓳ ꓣꓳ ꓕꓲ ꓣꓳ ꓥ ꓣꓳ ꓡꓳꓸ ꓟꓳ ꓓ ꓥꓳ ꓡꓰ ꓕꓱ ꓗꓪ ꓣꓳ ꓛꓳ ꓠꓬꓲ ꓥꓳ ꓐꓯ ꓕꓽ ꓠꓽ ꓠꓲ ꓪꓴꓸ ꓠꓽ ꓟꓸ ꓟꓲ ꓑꓶ ꓗꓪ ꓡꓰ ꓐꓯ ꓦ ꓢ ꓐꓯ ꓕꓽ ꓠꓽ ꓠꓲ ꓕꓱ ꓗꓪ ꓠꓻ ꓒ ꓡꓶ ꓕꓲ ꓕꓲ ꓣꓳ ꓟ ꓠꓽ ꓠꓲ ꓙꓳ ꓮꓽ ꓘꓶꓸ ꓪꓴꓸ ꓠꓲꓹ ꓟ ꓓꓴ ꓢꓴ ꓮꓽ ꓘꓶꓸ ꓞꓳ ꓐꓳˍ ꓐꓯ ꓖꓶ ꓬꓲ ꓠꓽ ꓮꓽ ꓘꓶꓸ ꓘꓶꓽ ꓘꓹ ꓖꓴ ꓘꓹ ꓔ ꓙꓳ ꓕꓲ ꓣꓳ ꓥ ꓙꓳ ꓥ ꓡꓰ꓿ ꓕꓲ ꓠꓬꓲ ꓙꓳˍ ꓡ ꓓ-ꓪꓴ ꓠꓽ ꓠꓲ ꓟꓯꓼ ꓓꓶꓽ ꓡꓯꓽ ꓘꓳ ꓢꓲ ꓖꓰ ꓠꓬ ꓬꓲ ꓟꓯꓼ ꓬꓲ ꓜꓴ ꓥ ꓡꓰ ꓮꓽ ꓡ 600 ꓛꓲ ꓥ ꓡꓰ ꓟꓯꓼ ꓜꓴ ꓓꓽ ꓟ ꓔꓯ ꓙꓵꓽ ꓢꓲ ꓠꓲ ꓖꓰ ꓚꓳ ꓠꓬꓲ ꓠꓴ ꓟ ꓗꓪ ꓚꓳ ꓠꓲ ꓬꓲ ꓖꓰ ꓚꓳ ꓠꓬꓲ ꓕꓽ ꓕꓲ ꓘꓹ ꓡꓰ ꓕꓲ ꓘꓹ ꓮ ꓡꓲ ꓕꓲ ꓘꓹ ꓗꓪ ꓛꓲ ꓥ ꓟꓲ ꓜꓽ ꓓꓴ ꓖꓶ ꓜꓽ ꓡ ꓠꓹ ꓟ ꓥ ꓡꓰ ꓣꓱꓽ ꓓꓴ ꓓꓳ ꓓꓴ ꓖꓪꓽ ꓓꓴ ꓥ ꓡꓰ ꓖꓶ ꓡ ꓠꓹ ꓟ ꓪꓴꓸ ꓡꓰ ꓓꓰꓽ ꓢꓲ ꓠꓲ ꓕꓲ ꓗ ꓛꓲ ꓕꓽ ꓕꓲ ꓗ ꓪꓴꓸ ꓡꓰ ꓓꓰꓽ ꓢꓲ ꓠꓲ ꓪꓴꓸ ꓡꓰ ꓖꓰ ꓚꓳ ꓠꓬꓲ ꓫꓵꓽ ꓥ ꓥ ꓡꓰ꓿ ꓕꓲ ꓠꓬꓲ ꓙꓳˍ ꓕꓽ ꓓ-ꓪꓴ ꓠꓽ ꓠꓲ ꓮ ꓡꓲ ꓟꓳꓻˍ ꓐꓯ ꓕꓽ ꓠꓽ ꓠꓲ ꓚꓳ ꓑꓸ ꓪꓴ ꓥ ꓡꓰ ꓠ ꓑ ꓡꓶ ꓚꓳ ꓑꓸ ꓪꓴ ꓠꓽ ꓠꓲ ꓙꓳ ꓥ ꓡꓰ ꓮ ꓣꓳ ꓟꓴ ꓞꓶꓽ ꓔꓯ ꓟ ꓔꓯ ꓬꓲ ꓢꓷꓸ ꓡꓰ ꓟ ꓑꓶꓸ ꓓꓴ ꓠꓲ ꓬꓲ ꓚꓳ ꓑꓸ ꓔꓯ ꓠ ꓑ ꓡꓶ ꓔꓯ ꓗꓪ ꓙꓰ ꓠꓹ ꓟ ꓥ ꓡꓰ ꓠ ꓑ ꓡꓶ ꓔꓯ ꓓꓰꓽ ꓠꓹ ꓟ ꓶꓼ ꓓꓰꓽ ꓠꓹ ꓟ ꓖꓰ ꓝꓲˍ ꓙꓳ ꓝꓲ ꓩꓴ ꓗꓷ ꓕꓯ ꓠꓲ ꓮ ꓡꓲ ꓐꓯˍ ꓐꓯ ꓠꓬ ꓓ-ꓪꓴ ꓠꓽ ꓠꓲ ꓥ ꓡꓰ ꓬꓲ ꓚꓳ ꓑꓸ ꓔꓯ ꓠꓴ ꓠ ꓑ ꓡꓶ ꓔꓬ ꓗꓪ ꓖꓰ ꓢꓲ ꓠꓲ ꓬꓲ ꓔꓯ ꓶꓼ ꓓꓰꓽ ꓬꓰ ꓕꓽ ꓠꓽ ꓠꓲ ꓮ ꓡꓲ ꓕꓱ ꓠꓹ ꓔ ꓐꓰ ꓢꓲ ꓠꓲ ꓬꓲ ꓥ ꓟꓲ ꓥ ꓡꓰ ꓬꓲ ꓚꓳ ꓑꓸ ꓔꓯ ꓙꓲ ꓙꓲ ꓟꓸ ꓗꓪ ꓠꓴ ꓕꓱ ꓡꓱ ꓬꓰ ꓠꓹ ꓔ ꓥ ꓕꓱ ꓡꓱ ꓛꓲ ꓚꓵ ꓖꓶ ꓢꓲ ꓠꓲ ꓙ ꓣꓳ ꓟ ꓠꓲꓹ ꓟ ꓗꓪ ꓐꓰ ꓓꓰꓽ ꓥ ꓐꓰ ꓢꓲ ꓠꓲ ꓬꓲ ꓚꓳ ꓑꓸ ꓔꓯ ꓟꓸ ꓩꓴ ꓥ ꓡꓰ ꓬꓲ ꓚꓳ ꓑꓸ ꓥ ꓟꓲ ꓠ ꓑ ꓡꓶ ꓔꓬ ꓗꓪ ꓛꓲ ꓕꓯ ꓬꓲ ꓢꓲ ꓒꓽ ꓡꓰ ꓟꓸ ꓔ ꓪ ꓡꓰ ꓐꓰ ꓓ-ꓪꓴ ꓪ ꓔꓲ ꓡꓰ ꓟꓸ ꓔ ꓪ ꓡꓰ ꓐꓰ ꓬꓲ ꓥ ꓟꓲ ꓠ ꓑ ꓡꓶ ꓟꓲꓽ ꓙꓬ ꓗꓪ ꓙꓰ ꓕꓯ ꓞꓲ ꓚꓲ ꓖꓶ ꓢꓲ ꓠꓬꓲ ꓢꓲ ꓒꓽꓳ ꓥꓪ ꓠꓴ ꓔꓯ ꓬꓲ ꓙ ꓡꓯ ꓥꓪ ꓠꓴ ꓕꓱ ꓡꓱ ꓕꓱ ꓡꓱ ꓓꓰꓽ ꓟꓴ ꓢꓯꓸ ꓥ ꓜꓽ ꓓꓴ ꓔꓲ ꓜꓽ ꓖꓴ ꓜꓽ ꓡꓯ ꓐꓯ ꓠ ꓑ ꓡꓶ ꓠꓬ ꓡꓰ ꓐꓯ ꓓ-ꓪꓴ ꓠꓬ ꓮꓽ ꓟ ꓥ ꓬꓲ-ꓫꓲ ꓬꓲ ꓤ ꓖꓳ ꓟ ꓮꓽ ꓟ ꓥ ꓡ ꓥ ꓡꓰ꓿ ꓓ-ꓪꓴ ꓠꓽ ꓠꓬ ꓡꓰ ꓟ ꓥ ꓬꓲ-ꓫꓲ ꓬꓲ ꓤ ꓠꓽ ꓠꓬ ꓡꓰ ꓟ ꓥ ꓮꓸ ꓫꓵ ꓙꓵꓽ ꓪ ꓙꓳ ꓠꓴ ꓟ ꓠꓲ ꓥ ꓔꓯ ꓜꓽ ꓓꓴ ꓕꓱ ꓟ ꓓꓰꓽ ꓡꓳ ꓫꓵꓽ ꓥ ꓐꓯ ꓢꓲ ꓠꓬꓲ ꓡ ꓑ ꓠꓴ ꓠꓽ ꓠꓲ ꓢꓲ ꓔꓴ ꓡ ꓢꓲ ꓠꓬ ꓡꓰ ꓐꓯ ꓮ ꓡꓲ ꓟ ꓡꓰ ꓠꓲ ꓟꓴꓽ ꓛꓰꓹ ꓠꓬ ꓢꓴ ꓠꓽ ꓠꓲ ꓥꓪ ꓔꓯ ꓗꓪ ꓡ ꓢꓲ ꓠꓬꓲ ꓕꓱ ꓡꓱ ꓓꓰꓽ ꓡ ꓬꓲ ꓪꓽ ꓠꓽ ꓠꓲ ꓥꓪ ꓐꓱ ꓶ ꓙꓲ ꓖꓴ ꓟꓽ ꓙꓳ꓿ ꓮꓸ ꓫꓵ ꓑꓶꓸ ꓓꓴ ꓠꓲ ꓥꓪ ꓬꓲ ꓪꓽ ꓔꓯ ꓖꓶ ꓠ ꓗꓹ ꓥ ꓡꓰ꓿ ꓖꓳ ꓟ ꓡꓰ ꓐꓰ ꓓ-ꓪꓴ ꓠꓬ ꓮꓸ ꓫꓵ ꓥ ꓬꓲ ꓠꓬ ꓮꓽ ꓟ ꓥ ꓡ ꓬꓲ-ꓫꓲ ꓬꓲ ꓤ ꓠꓬ ꓮꓽ ꓟ ꓥ ꓡ ꓥꓪ ꓐꓰ ꓮꓸ ꓫꓵ ꓗꓴꓸ ꓙꓲ ꓟꓽ ꓙꓳ ꓥꓪ ꓮꓸ ꓫꓵ ꓖꓶ ꓝꓳˍ ꓐꓯ ꓢꓲ ꓠꓲ ꓥ ꓮꓸ ꓫꓵ ꓖꓶ ꓠ ꓔ ꓐꓯ ꓢꓲ ꓠꓲ ꓥ ꓐꓱ ꓶ ꓙꓲ ꓖꓴ ꓟꓽ ꓙꓳ ꓐꓯ ꓢꓲ ꓠꓲ ꓡ ꓑ ꓠꓴ ꓠꓲ ꓖꓬ ꓐꓯ ꓢꓲ ꓠꓲ ꓠꓴ ꓬꓲ ꓚꓳ ꓑꓸ ꓟ ꓔꓯ ꓖꓼ ꓓꓳ ꓩꓴ ꓥ ꓡꓰ ꓮꓸ ꓫꓵ ꓡꓰ ꓟꓽ ꓖꓴ ꓩ꓿ ꓪꓴꓸ ꓡꓰ ꓗꓷ ꓕꓽ ꓠꓽ ꓬꓲ ꓪꓴꓸ ꓡꓰ ꓚ ꓟꓲ ꓚ ꓡꓳ ꓚ ꓚ ꓖꓰ ꓕꓽ ꓠꓽ ꓠꓲ ꓥ ꓡꓰ ꓓ-ꓪꓴ ꓚꓳ ꓑꓸ ꓠꓬ ꓓ-ꓪꓴ ꓟꓲꓽ ꓙꓬ ꓗꓪ ꓛꓲ ꓡ ꓕꓯ ꓡ ꓑ ꓠꓴ ꓡꓰ ꓐꓯ ꓟꓸ ꓖꓶ ꓟ ꓮꓽ ꓙꓵ ꓓ-ꓪꓴ ꓔꓯ ꓐꓯ ꓟꓸ ꓖꓶ ꓕꓯ ꓠꓬ ꓓ-ꓪꓴ ꓠꓬ ꓪꓽ ꓫꓴ ꓐ ꓠꓬ ꓦ ꓦ ꓦ ꓦ ꓐꓯ ꓢꓲ ꓠꓬꓲ ꓠꓬ ꓮ ꓡꓲ ꓟ ꓡꓰ ꓟ ꓠꓬ ꓡꓰ ꓮ ꓠꓯ ꓮꓽ ꓘꓶꓸ ꓫꓸ ꓟꓳ ꓟ ꓟꓽ ꓖꓴ ꓡ ꓠꓲ ꓐꓯ ꓢꓲ ꓮ ꓡꓲ ꓟ ꓟꓽ ꓐꓯ ꓡ ꓥ ꓡꓰ ꓓ-ꓪꓴ ꓪ ꓔꓲ ꓠꓬ ꓦꓶ ꓠꓲꓹ ꓕꓲ ꓟ ꓔꓴ ꓡ ꓢꓲ ꓠꓲ ꓖꓯ ꓕꓲ ꓣꓳ ꓟ ꓥ ꓫꓬꓹ ꓬꓲ ꓓꓳ ꓥꓳ ꓥ ꓡꓰ ꓟꓯꓼ ꓜꓴ ꓮꓽ ꓙꓵ ꓧꓳꓽ ꓟꓯꓼ ꓜꓴ 400 ꓣꓳ ꓧꓳꓽ ꓢꓲ ꓠꓲ ꓡ ꓑ ꓠꓴ ꓔꓯ ꓢꓰꓼ ꓡ ꓠꓹ ꓟ ꓓ-ꓪꓴ ꓙ ꓖꓴ ꓗꓪ ꓖꓲ ꓡꓳ ꓙꓳ ꓥ ꓡꓰ꓿ ꓮꓽ ꓘꓰ ꓪꓴꓸ ꓗꓪ ꓛꓲ ꓕꓽ ꓠꓽ ꓠꓲ ꓣꓳ ꓮꓽ ꓙꓵ ꓟꓸ ꓟꓲ ꓟ ꓔꓯ ꓮ ꓔꓯ ꓔꓯ ꓛꓳ ꓠꓬꓲ ꓕꓽ ꓠꓽ ꓠꓲ ꓮ ꓐꓲ ꓗꓷ ꓔꓯ ꓟꓳꓸ ꓛꓲ ꓡ ꓕꓽ ꓠꓲ ꓮ ꓡꓲ ꓥ꓿ ꓮ ꓐꓲ ꓗꓷ ꓕꓱ ꓕꓲ ꓣꓳ ꓟ ꓠꓽ ꓠꓲ ꓟꓸ ꓟꓲ ꓑꓶꓸ ꓗꓪ ꓡꓰ ꓐꓯ ꓡꓳꓸ ꓐꓲ ꓟ ꓕꓲ ꓣꓳ ꓥ ꓢꓲ ꓠꓲ ꓢꓷꓸ ꓠꓲꓹ ꓙꓳ ꓢꓴ ꓕꓲ ꓣꓳ ꓥ ꓐꓯ ꓡꓰ ꓥꓳ ꓡꓰ ꓟꓸ ꓟꓲ ꓑꓶꓸ ꓗꓪ ꓥ꓿ ꓮ ꓕꓽ ꓬꓲ ꓠꓽ ꓠꓲ ꓮ ꓡꓲ ꓐꓯ ꓔ ꓔ ꓬꓲ ꓢꓲ ꓒꓽ ꓓꓳꓽ ꓟ ꓬꓲ ꓚꓳ ꓟ ꓗꓪ ꓐꓰ ꓐꓯ ꓙꓽ ꓡꓰ ꓕꓯ ꓠꓯ ꓮ ꓠꓯ ꓟꓽ ꓠꓳ ꓟ ꓥꓪ ꓕꓲ ꓬꓲ ꓢꓴ ꓟ ꓥꓪ ꓫꓵꓽ ꓡꓲ ꓟꓽ ꓬꓲ ꓕꓽ ꓠꓽ ꓠꓲ ꓥꓪ ꓕꓲ ꓬꓲ ꓢꓴ ꓟ ꓔꓯ ꓢꓰꓽ ꓡ ꓙꓳ꓾ ꓥꓪ ꓕꓲ ꓬꓲ ꓢꓴ ꓟ ꓢꓯꓼ ꓑ ꓠ ꓗꓹ ꓥ ꓙꓳ꓾ ꓥꓪ ꓕꓲ ꓬꓲ ꓢꓴ ꓟ ꓠꓽ ꓠꓲ ꓟꓽ ꓓꓳ ꓟ ꓠꓲꓹ ꓟꓲ ꓗꓪ ꓚꓳ ꓠꓽ ꓐꓯ ꓢꓲ ꓬꓲ ꓠꓲꓹ ꓟ ꓗꓪ ꓓꓴꓽ ꓙ ꓡ ꓞꓼ ꓡꓰ ꓮ ꓡꓲ ꓐꓯ ꓬꓲ ꓚꓳ ꓟ ꓔꓯ ꓐꓯ ꓢꓲ ꓠꓲ ꓙꓽ ꓖꓶ ꓠ ꓔ ꓠꓹ ꓮꓽ ꓙꓵ ꓙꓽ ꓖꓶ꓿ ꓬꓲ ꓚꓳ ꓑ ꓔꓯ ꓐꓯ ꓢꓲ ꓠꓲ ꓙꓽ ꓖꓶ ꓠ ꓔ ꓟ ꓮꓽ ꓙꓵ ꓙꓽ ꓖꓶ꓿ ꓓ-ꓪꓴ ꓔꓬ ꓗꓪ ꓙꓰ ꓓꓴ ꓥꓳ꓾ ꓪ ꓔꓲ ꓓ-ꓪꓴ ꓔꓬ ꓗꓪ ꓙꓰ ꓓꓴ ꓥꓳ ꓐꓯ ꓢꓲ ꓠꓲ ꓬꓲ ꓠꓽ ꓶꓼ ꓓꓰꓽ ꓠꓹ ꓟ ꓥꓳ ꓡꓰ ꓬꓲ ꓚꓲ ꓛꓬ ꓙꓽ ꓖꓶ ꓓꓳ ꓡꓳ ꓐꓯ ꓥ ꓥꓳ ꓡꓰ꓿ ꓣꓳ ꓔꓴ ꓗꓪ ꓛꓳ ꓠꓬꓲ ꓕꓽ ꓠꓲ ꓮ ꓐꓲ ꓗꓷ ꓠꓬ ꓠꓲꓹ ꓟ ꓮꓽ ꓘꓶꓸ ꓙꓵꓻ ꓢꓴ ꓥ꓾ ꓡꓳꓸ ꓐꓲ ꓢꓴ ꓥ꓾ ꓢꓷꓸ ꓠꓲꓹ ꓙꓳ ꓢꓴ ꓥ꓾ ꓪꓴꓸ ꓠꓶꓸ ꓮꓽ ꓘꓶꓸ ꓔꓶꓽ ꓔ ꓐꓯ ꓥ꓾ ꓮꓽ ꓘꓶꓸ ꓕꓲ ꓢꓴ ꓥ ꓙꓽ ꓟꓶ ꓙꓽ ꓕꓲ ꓕꓱ ꓡꓱ ꓫꓵꓽ ꓡꓳꓸ ꓟꓳꓻ ꓪ ꓓꓽ ꓥꓳ ꓡꓰ꓿ ꓕꓲ ꓟ ꓠꓽ ꓠꓲ ꓙ ꓖꓴ ꓡꓳ ꓚ ꓚ ꓟ ꓟꓸ ꓟꓲ ꓗꓪ ꓛꓳ ꓕꓽ ꓠꓽ ꓠꓲ ꓪꓴꓸ ꓡꓰ ꓔ ꓖꓳ ꓡꓱ ꓥ ꓟꓲ ꓕꓲ ꓗꓪ ꓚꓳ ꓠꓲ ꓣꓳ ꓮꓸ ꓫꓵ ꓢꓳ ꓣꓳ ꓟꓶ ꓓ ꓕꓱ ꓟ ꓕꓯ ꓢꓲ ꓣꓳ ꓮꓽ ꓢꓴ ꓡꓯ ꓐꓯ ꓗꓷ ꓟ ꓕꓯ ꓢꓲ ꓢꓳ ꓣꓳ ꓟꓶ ꓢꓲ ꓟ ꓠꓬ ꓮ ꓡꓲ ꓫꓵꓽ ꓥ ꓐꓯ ꓠꓴ ꓛꓳ ꓙꓰ ꓓꓴ ꓬꓰ ꓡꓯ꓿ ꓬꓲ ꓪꓴꓸ ꓕꓲ ꓫꓵꓽ ꓥꓳ ꓡꓰ ꓙꓽ ꓜꓲ ꓠꓲꓹ ꓣꓱꓽ ꓢꓲ ꓟꓲꓽ ꓙꓬ ꓢꓴ ꓗꓪ ꓒꓬꓱꓼ ꓡ ꓟ ꓫꓵꓽ ꓪꓴ ꓔꓯ ꓬꓲ ꓟꓲꓸ ꓙꓬ ꓟꓳ ꓘꓴ ꓐꓰ ꓫꓵꓽ ꓙꓽ ꓟꓶ ꓙꓽ ꓠꓽ ꓥꓳ ꓡꓰ꓿ ꓪꓴꓸ ꓠꓶ ꓮꓽ ꓘꓶꓸ ꓕꓲ ꓬꓲ ꓠꓲ ꓐꓯ ꓠꓴ ꓠꓲ ꓒꓬꓱꓼ ꓡ ꓠ ꓔ ꓠꓴ ꓫꓵꓽ ꓪꓴ ꓟ ꓬꓲ ꓦꓲ ꓢꓲ ꓒꓽ ꓠꓽ ꓠꓲ ꓟꓽ ꓙꓽ ꓟꓶ ꓠꓬ ꓖꓳ ꓡꓱ ꓥ ꓟꓲ ꓬꓲ ꓠꓽ ꓠꓲ ꓟꓲꓸ ꓙꓬ ꓢꓲ ꓗꓪ ꓡꓰ ꓡꓳꓸ ꓟꓳ ꓢꓲ ꓠꓲ ꓫꓵꓽ ꓪꓴ ꓕꓲ ꓟ ꓔꓯ ꓮ ꓡꓲ ꓐꓰ ꓫꓬꓹ ꓑꓱ ꓠꓽ ꓟ ꓬꓲ ꓟꓶ ꓙꓬ ꓪꓴꓸ ꓠꓶ ꓗꓪ ꓔꓲꓸ ꓗ ꓡ ꓢꓲ ꓠꓲ ꓳ ꓘꓰ ꓕꓲ ꓧꓶꓸ ꓪ ꓠꓽ ꓥ ꓬꓰ ꓓꓴ ꓥꓳ ꓥ ꓐꓯ ꓢꓲ ꓙꓽ ꓟꓶ ꓥ ꓡꓰ꓿ ꓣꓳ ꓔꓯ ꓐꓯ ꓡ ꓠꓬꓲ ꓡꓯ ꓥ ꓡꓰ꓿ ꓣꓳ ꓕꓲ ꓫꓵꓽ ꓗꓪ ꓛꓳ ꓡ ꓕꓽ ꓠꓽ ꓠꓲ ꓤ ꓟꓶ ꓤ ꓕꓲ ꓕꓲ ꓣꓳ ꓟ ꓠꓽ ꓠꓲ ꓬꓲ ꓠꓽ ꓠꓲ ꓬꓲ ꓞꓲ ꓦꓲ ꓢꓲ ꓒꓽ ꓐꓱ ꓶ ꓠꓲꓽ ꓞꓹ ꓠꓯ ꓟꓶ ꓙꓬ ꓢꓲ ꓗꓪ ꓫꓵꓽ ꓗ ꓡ ꓐꓯ ꓟ ꓔꓯ ꓬꓲ ꓠꓲꓽ ꓞꓹ ꓐꓰ ꓓꓴꓽ ꓙꓽ ꓠꓬꓲ ꓕꓯ ꓠꓽ ꓠꓲ ꓙꓽ ꓖꓶ ꓓꓳ ꓡꓰ ꓢꓲ ꓠꓲ ꓙꓲ ꓠꓹ ꓟ ꓙꓽ ꓖꓶ ꓔꓬ ꓥ꓿ ꓣꓳ ꓔꓱ ꓛꓲ ꓗꓪ ꓛꓳ ꓡ ꓕꓽ ꓠꓽ ꓠꓲ ꓮ ꓠꓯ ꓮꓽ ꓢꓳꓸ ꓡꓰ ꓣꓳ ꓦꓲ ꓗꓪ ꓣꓳ ꓦꓲ ꓢꓲ ꓒꓽ ꓟ ꓔꓯ ꓢꓰꓼ ꓡ ꓥꓳ ꓐꓯ ꓕꓽ ꓠꓽ ꓠꓲ ꓮꓽ ꓔꓳ ꓟꓽ ꓠꓬꓲ ꓡ ꓟ ꓥꓳ ꓡꓰ꓿ ꓠꓬꓲ ꓠꓬꓲ ꓢꓲ ꓦꓲ ꓘꓴꓽ ꓗꓪ ꓠꓬꓲ ꓠꓬꓲ ꓢꓲ ꓠꓲ ꓗꓹ ꓛꓲ ꓠꓲ ꓐꓯ ꓢꓲ ꓠꓲ ꓟꓽ ꓠꓬꓲ ꓡ ꓟ ꓮꓽ ꓢꓳꓸ ꓡꓰ ꓘꓰꓽ ꓥꓳ ꓟꓽ ꓥ꓿ ꓣꓳ ꓟꓲ ꓠꓯ ꓞꓳ ꓤ ꓕꓲ ꓒꓳꓹ ꓟ ꓐꓯ ꓕꓽ ꓠꓽ ꓠꓲ ꓥ ꓖꓲ ꓢꓲ ꓠꓲ ꓥ ꓦꓲ ꓢꓲ ꓒꓽ ꓗꓪ ꓮꓸ ꓫꓵ ꓗꓷ ꓗꓷ ꓝꓲ ꓬꓰ ꓗꓷ ꓗꓷ ꓝꓲ ꓛꓬ ꓦꓲ ꓐꓯ ꓢꓲ ꓠꓲ ꓥꓳ ꓡꓰ꓿ ꓣꓳ ꓠꓽ ꓘꓰꓻ ꓓꓴ ꓥꓳ꓿ ꓳ ꓐꓯ ꓗꓷ ꓠꓲ ꓬꓲ ꓠꓲꓽ ꓟ ꓗꓪ ꓙꓽ ꓟꓶ ꓠꓬꓲ ꓕꓽ ꓬꓲ ꓠꓽ ꓬꓲ ꓢꓲ ꓒꓽ ꓔꓯ ꓠꓲꓹ ꓠꓴ ꓟ ꓠꓲꓽ ꓟ ꓟ ꓑꓶꓸ ꓓꓴ ꓠꓲꓹ ꓙꓳ ꓥꓳ ꓡꓰ꓿ ꓬꓲ ꓢꓲ ꓒꓽ ꓟ ꓔꓯ ꓠꓲꓹ ꓠꓴ ꓟ ꓑꓶꓸ ꓓꓴ ꓠꓲ ꓳ ꓘꓰ ꓫꓵꓽ ꓪꓴ ꓕꓲ ꓟ ꓔꓯ ꓥ ꓠꓲ ꓫꓬꓹ ꓑꓱ ꓕꓽ ꓢꓲ ꓠꓲ ꓜꓳꓽ ꓥ꓿ ꓫꓵꓽ ꓪꓴ ꓕꓲ ꓟ ꓔꓯ ꓠꓽ ꓠꓲ ꓥ ꓠꓲ ꓢꓲ ꓖꓲ ꓬꓯꓼ ꓢꓲ ꓙꓳ ꓥ ꓐꓯ ꓠꓴ ꓠꓲꓽ ꓟ ꓗꓪ ꓞꓰꓹ ꓓꓴꓽ ꓙꓽ ꓡ ꓢꓲ ꓠꓲ ꓙꓳ ꓥꓳ ꓡꓰ꓿ 1 ꓢ-ꓟꓴ-ꓬꓲ ꓕꓳ 25 ꓕꓱ 17 ꓝꓲꓸ ꓗꓪ ꓙꓳ 19 ꓝꓲꓸ ꓟ ꓗꓪ ꓣꓳ ꓛꓳꓽ ꓠꓬꓲ ꓓꓴ ꓡꓰ ꓡꓯ ꓥꓳ ꓡꓰ꓿ 17 ꓝꓲꓸ ꓟ ꓗꓪ ꓙꓳ 19 ꓝꓲꓸ ꓟ ꓗꓪ ꓛꓳꓽ ꓠꓬꓲ ꓕꓽ ꓠꓲ ꓥꓪ ꓠꓴꓽ ꓢꓲ ꓒꓽ ꓠꓽ ꓑ ꓡꓶ ꓠꓬ ꓞꓳ ꓥꓶ ꓥ ꓠꓬꓲ ꓮꓽ ꓟ ꓔꓯ ꓟꓲ ꓟꓽ ꓠ ꓠꓹ꓿ ꓮ ꓟꓶ ꓠꓴ ꓬꓲ ꓜꓶ ꓓꓴꓽ ꓙꓽ ꓠꓬꓲ ꓟꓽ ꓥ ꓠꓬ ꓥꓪ ꓠꓴꓽ ꓢꓲ ꓒꓽ ꓠꓴ ꓕꓲ ꓦꓲ ꓢꓴ ꓐꓱ ꓶ ꓙꓲ-ꓣꓴ ꓓꓴ ꓓꓽ ꓟ ꓓꓳ ꓡ ꓥꓳ ꓐꓯ ꓖꓶˍ ꓡꓳ꓿ ꓙꓳ ꓠꓲ ꓬꓲ ꓚꓳ ꓑꓸ ꓟ ꓠꓲ ꓥ꓿ 12 ꓕꓱ ꓗꓪ ꓛꓲ ꓡ ꓕꓽ ꓠꓲ ꓮ ꓑꓲ ꓗꓷ ꓠꓬ ꓞꓼ ꓐꓰ ꓑ ꓑ 200 ꓒꓬꓹ ꓛꓱꓼ ꓡꓱꓼ ꓙꓵ ꓠꓬꓲꓽ ꓙꓵ ꓡꓴꓸ ꓥꓳ ꓡꓰ ꓗꓳ ꓔ ꓟ ꓮ ꓣꓳ ꓥꓪꓽ ꓟꓳ ꓡꓱꓻ ꓔ ꓟ ꓣꓴ ꓥꓪꓽ ꓙꓳ ꓙꓳ ꓛꓱꓼ ꓡꓱꓼ ꓢꓶꓽ ꓙꓴ 100 ꓑꓬ ꓐꓰ ꓧꓶꓽ ꓢꓶꓽ ꓙꓴ 200 ꓑꓬ ꓟ ꓕꓳ ꓡ ꓟꓳꓼ ꓕꓯꓽ ꓢꓲ ꓚꓰꓽ ꓔ ꓢꓲ ꓙꓳ ꓬꓲ ꓚꓳ ꓑꓸ ꓐꓴ ꓔꓯ ꓠꓴ ꓪꓽ ꓟꓲꓸ ꓙꓬ ꓙꓰ ꓥꓪ ꓠꓽ ꓗꓸ ꓠꓯꓸ ꓢꓲ ꓡ ꓥꓳ ꓐꓯˍ ꓡꓳ꓿ ꓬꓲ ꓤ ꓖꓴ ꓠ ꓑ ꓡꓶ ꓔꓯ ꓠꓽ ꓮꓸ ꓫꓵˍ ꓟꓲ ꓟꓽ ꓟꓸ ꓖꓶ꓾ ꓮꓸ ꓫꓵˍ ꓟꓲ ꓟꓽ ꓐꓯ ꓖꓶ ꓙꓳ꓿ ꓣꓳ ꓕꓱ ꓗꓪ ꓡꓳꓸ ꓠꓬꓲ ꓕꓯ ꓥ ꓠꓲ 1 ꓢ-ꓟꓴ-ꓬꓴ ꓕꓱ 25 ꓕꓱ 17 ꓝꓲꓸ ꓗꓪ ꓙꓳ 18 ꓝꓲꓸ ꓟ ꓗꓪ ꓡꓳꓸ ꓠꓬꓲ ꓕꓯ ꓠꓬ ꓤ ꓟꓶ ꓤ ꓕꓲ ꓕꓲ ꓣꓳ ꓟ ꓠꓬ ꓥ ꓠꓲ ꓮ ꓡꓲ ꓟꓬ ꓞꓲ ꓕꓲ ꓟ ꓔꓯ ꓣꓳ ꓡꓳꓸ ꓟꓳꓻ ꓪ ꓓꓽ ꓥ ꓥ ꓠꓲ ꓬꓲ ꓦꓲ ꓢꓲ ꓒꓽ ꓔꓯ ꓐꓯ ꓖꓴ ꓥꓳ ꓐꓯ ꓥꓳ ꓕꓯ ꓐꓯ ꓕꓽ ꓠꓲ ꓠꓲꓹ ꓢꓲ ꓡ ꓥꓳ꓿ ꓔꓲ ꓣꓳ ꓟ ꓙꓲ ꓙꓲ ꓓꓻ ꓥ ꓓ-ꓪꓴ ꓕꓲ ꓟ ꓡꓰ ꓟ ꓥ ꓮꓽ ꓘꓶꓸ ꓓꓻ ꓢꓴ ꓥ ꓬꓲ ꓥ ꓡꓰ ꓢꓰꓼ ꓐꓯ ꓠꓲ ꓡ ꓐꓯ ꓬꓲ ꓖꓶ ꓠꓲ ꓥ ꓠꓲ ꓠꓲꓹ ꓪꓴꓽ ꓪꓴꓽ ꓠꓲ ꓢꓲ ꓠꓲ ꓮꓽ ꓘꓶꓸ ꓐꓰ ꓮ ꓡꓲ ꓐꓯ ꓔ ꓡꓳꓹ ꓬꓰ ꓠ ꓔ ꓠꓴ ꓟ ꓟꓽ ꓡꓳꓹ ꓬꓰ ꓥ ꓠꓲ ꓫꓵꓽ ꓪꓴ ꓕꓱ ꓟ ꓗꓳꓸ ꓙꓰ ꓠ ꓔ ꓠꓴ ꓟꓽ ꓗꓳꓸ ꓙꓰ ꓙꓰ ꓢꓲ ꓡꓯꓽ ꓘꓳ ꓓꓴ ꓒꓬꓱꓼ ꓡ ꓥ꓿ ꓖꓳ ꓡꓱ ꓥ ꓟꓲ ꓤ ꓟꓶ ꓤ ꓕꓲ ꓣꓳ ꓟ ꓠꓽ ꓠꓲ ꓟꓶ ꓙꓬ ꓢꓲ ꓗꓪ ꓬꓲ ꓓꓴꓽ ꓙꓽ ꓗꓴ ꓟ ꓠꓲꓽ ꓟ ꓙꓳ ꓟ ꓑꓶꓸ ꓓꓴ ꓒꓬꓱꓼ ꓡ ꓠꓹ ꓟ ꓫꓵꓽ ꓪꓴ ꓟ ꓔꓯ ꓬꓲ ꓗꓽ ꓔ ꓐ ꓡ ꓠꓹ ꓟ ꓬꓲ ꓙꓰ ꓓꓴ ꓬꓰ ꓥ꓿ ꓖꓳ ꓡꓱ ꓥ ꓟꓲ ꓬꓲ ꓚꓳ ꓑꓸ ꓐꓴ ꓔꓯ ꓡꓰ ꓐꓯ ꓠꓴ ꓪꓽ ꓟꓶ ꓙꓬ ꓢꓲ ꓙꓰ ꓥꓪ ꓠꓬ ꓗꓸ ꓠꓯꓸ ꓢ ꓖꓼ ꓡ ꓥꓳ ꓐꓯ ꓢꓲ ꓠꓲ ꓛꓱꓼ ꓡꓱ ꓐꓯ ꓖꓴ ꓥ ꓠꓲ ꓬꓲ ꓦꓲ ꓢꓲ ꓒꓽ ꓔꓯ ꓖꓶ ꓟꓽ ꓢꓷꓸ ꓢꓲ ꓬꓲ ꓦꓲ ꓢꓲ ꓒꓽ ꓢꓷꓸ ꓡꓯ ꓥꓳ ꓐꓯ ꓕꓯ ꓠꓬ ꓕꓲ ꓦꓲ ꓡ ꓞꓳ ꓮꓽ ꓙꓵ ꓠꓽ ꓫꓵꓻ ꓓꓴ ꓥꓳ ꓐꓯ ꓢꓲ ꓠꓲ ꓬꓲ ꓦꓲ ꓢꓲ ꓒꓽ ꓔꓯ ꓖꓶ ꓟꓽ ꓐꓯ ꓟꓸ ꓖꓴ ꓥ ꓡꓰ ꓬꓲ ꓚꓲ ꓛꓬ ꓙꓰ ꓠꓹ ꓟ ꓓꓴꓽ ꓙꓽ ꓢꓰ ꓖꓴ ꓛꓳ ꓟ ꓔꓯ ꓡꓳꓸ ꓠꓬꓲ ꓕꓯ ꓠꓬ ꓣꓳ ꓤ ꓟꓶ ꓤ ꓠꓬ ꓥ ꓡꓰ ꓫꓵꓽ ꓪꓴꓸ ꓔꓲ ꓫꓵꓽ ꓗꓷ ꓡ ꓕꓯ ꓠꓬ ꓦ ꓐꓯ ꓢꓲ ꓠꓲ ꓟꓽ ꓪꓳꓹ ꓤ ꓢꓲ ꓡꓲ ꓗ ꓡꓰ ꓝꓲ ꓢꓲ ꓠꓲ ꓙꓽ ꓗꓴꓸ ꓠꓲ ꓙꓳ ꓙꓳ ꓡꓰ ꓓꓴꓽ ꓙꓽ ꓠꓬꓲ ꓖꓪꓽ ꓠꓬꓲ ꓢꓲ ꓢꓲ ꓠꓲ ꓔꓲ ꓫꓵꓽ ꓑꓶꓸ ꓚ ꓔꓲ ꓝꓲ ꓮ ꓠꓯ ꓥ ꓕꓱ ꓡꓱ ꓬꓰ ꓐꓯ ꓠꓽ ꓔꓲ ꓗꓪ ꓛꓲ ꓡ ꓥꓳ꓾ ꓔꓲ ꓗꓪ ꓬꓰ ꓐꓯ ꓠꓽ ꓕꓱ ꓡꓱ ꓗ ꓡ ꓔ ꓐꓯ ꓠꓽ ꓬꓲ ꓪꓽ ꓚꓳ ꓡꓰ ꓫꓵꓽ ꓪꓴꓽ ꓙꓲ ꓟ ꓔꓯ ꓢꓲ ꓡꓲ ꓬꓲ ꓢꓲ ꓖꓪꓽ ꓠꓬꓲ ꓟꓲ ꓠꓬꓲ ꓓꓳ ꓤ ꓢꓲ ꓠꓲ ꓟꓶ ꓙꓰ ꓢꓲ ꓗꓪ ꓟꓳꓻ ꓐ ꓡ ꓠꓴ ꓢꓲ ꓠꓲ ꓚꓴ ꓬꓲ ꓕꓲ ꓟ ꓪꓴ-ꓢ ꓠꓲ ꓖꓶ ꓔ ꓥ ꓐꓯ ꓟ ꓔꓯ ꓣꓳ ꓡꓳꓸ ꓟꓳ ꓡ ꓓ ꓠꓲ ꓠꓬꓲ ꓟ ꓕꓲ ꓟ ꓗꓪ ꓣꓳ ꓡꓳꓸ ꓠꓬꓲ ꓕꓯ ꓠꓬ 25 ꓕꓱ 23 ꓝꓲꓸ ꓗꓪ ꓣꓳ ꓡꓳꓸ ꓠꓬꓲ ꓡꓯ꓿ ꓪꓴꓸ ꓗꓪ ꓡꓳꓸ ꓠꓬꓲ ꓕꓯ ꓠꓬ ꓮ-ꓐꓲ-ꓗꓷ-ꓡꓰ ꓓ-ꓪꓴ ꓔꓯ ꓟꓳꓻ ꓗꓷ ꓠꓬ ꓞꓼ ꓐꓰ ꓕꓳ ꓡ ꓟꓴꓽ ꓗꓪ ꓐꓰ ꓬꓯꓼ ꓡ ꓢꓲ ꓓ-ꓪꓴ ꓟꓲꓽ ꓙꓬ ꓗꓪ ꓟꓳꓼ ꓡ ꓡꓳ꓿ ꓣꓳ ꓕꓱ ꓗꓪ ꓡꓳꓸ ꓠꓬꓲ ꓕꓯ ꓠꓬ ꓥꓳ ꓠꓲ ꓬꓲ ꓚ ꓟꓲꓽ ꓡꓳ ꓚ ꓚ ꓗꓪ ꓣꓳ ꓡꓳꓸ ꓠꓬꓲ ꓕꓯ ꓠꓬ ꓮ ꓮ ꓢꓳ ꓕꓯ ꓬꓲ ꓚꓳ ꓒ ꓔꓯ ꓟꓶ ꓙꓰ ꓢꓲ ꓖꓲ ꓢꓲ ꓬꓲ ꓖꓽ ꓙꓰ ꓠꓹ ꓟ ꓥꓳ ꓠꓲ ꓗꓷ ꓠꓲ ꓢ ꓚꓳ ꓬꓲ ꓖꓽ ꓙꓰ ꓠꓹ ꓟ ꓙꓽ ꓖꓶ ꓓꓳ ꓡꓰ ꓢꓲ ꓖꓽ ꓙꓰ ꓕꓯ ꓶꓼ ꓤ ꓗꓪ ꓐꓰ ꓟꓳꓻ ꓗꓷ ꓟ ꓠꓬ ꓟꓯꓼ ꓒ ꓡꓲ ꓦ ꓣꓳ ꓗꓷ ꓠꓲ ꓓ-ꓪꓴ ꓥꓳ ꓡꓰ ꓣꓳ ꓙ ꓟꓳ ꓠꓬꓲ ꓐꓯ ꓕꓽ ꓠꓽ ꓠꓲ ꓮꓸ ꓟꓴꓽ ꓜꓲꓽ ꓢꓲ ꓡ ꓥ ꓟꓽ ꓥ ꓐꓯ ꓕꓽ ꓠꓲ ꓟꓯꓼ ꓜꓴ ꓬꓲ ꓜꓴ ꓓꓽ ꓟ ꓥꓳ ꓡꓰ ꓘꓪ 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 ꓥꓳ ꓡꓰ ꓡ ꓠꓬ ꓥ ꓟꓽ ꓢꓷꓸ ꓥꓳ ꓡꓰ ꓣꓳ ꓪꓴꓸ ꓗꓪ ꓪꓴꓸ ꓡꓰ ꓛꓳꓽ ꓠꓬꓲ ꓟꓲ ꓕꓽ ꓠꓬ ꓡꓳꓸ ꓠꓬꓲ ꓟꓳ ꓓꓽ ꓥꓳ ꓡꓰ ꓛꓳꓽ ꓠꓬꓲ ꓠꓬꓲ ꓕꓽ ꓠꓬ ꓬꓲ ꓟꓳ ꓡꓰ ꓟ ꓡꓰ ꓐꓰ ꓮ ꓠꓯ ꓕꓱ ꓟ ꓠꓽ ꓪ ꓔꓲ ꓓ-ꓪꓴ ꓥꓳ ꓐꓯ ꓟ ꓢꓷꓸ ꓡꓰ ꓕꓯ ꓬꓲ ꓠꓬ ꓮꓸ ꓫꓵ ꓙꓳˍ ꓠꓬꓲ ꓘꓶꓻ ꓕꓲ ꓘꓶ ꓙ ꓣꓳ ꓟ ꓠꓲꓹ ꓟ ꓙꓳˍ ꓥ ꓙꓳ ꓠꓲ ꓐꓯ ꓕꓽ ꓠꓽ ꓠꓲ ꓬꓲ ꓥ ꓟꓲ ꓡꓳ ꓑ ꓟ ꓕꓲ ꓣꓳ ꓥ꓿ ꓖꓳ ꓡꓱ ꓥ ꓟꓲ ꓓ-ꓪꓴ ꓟꓲꓸ ꓙꓬ ꓢꓲ ꓗꓪ ꓞꓲ ꓚꓲꓸ ꓖꓶ ꓟꓳꓼ ꓡꓰ ꓢꓲ ꓠꓬꓲ ꓥꓪ ꓢꓲ ꓒꓽꓳ ꓐꓯ ꓢꓲ ꓠꓬꓲ ꓙ ꓣꓳ ꓟ ꓠꓲꓹ ꓟ ꓡꓰ ꓓ-ꓪꓴ ꓟꓲꓸ ꓙꓬ ꓢꓲ ꓗꓪ ꓙꓬ ꓥ꓿ ꓪꓴꓸ ꓡꓰ ꓐꓯˍ ꓟ ꓔꓯ ꓣꓳ ꓡꓳꓸ ꓟꓳˍ ꓥ ꓥ ꓠꓲ ꓪꓴꓸ ꓡꓰ ꓬꓲꓼ ꓗꓷ ꓗꓸ ꓠꓯꓸ ꓕꓽ ꓠꓽ ꓠꓲ ꓓ-ꓪꓴ ꓔꓯ ꓮ ꓡꓲ ꓐꓯ ꓥ꓾ ꓥꓪ ꓢꓲ ꓒꓽꓳ ꓖꓽ ꓖꓶ ꓙ ꓡꓯ ꓥꓳ ꓡꓰ ꓥꓪ ꓦꓲ ꓢꓲ ꓒꓽ ꓬꓲꓼ ꓗꓸ ꓟ ꓮꓽ ꓙꓵ ꓠꓽ ꓠꓽ ꓠꓲ ꓞꓳ ꓡꓰ ꓪ ꓥꓳ ꓡꓰ ꓖꓽ ꓖꓶ ꓡꓯ ꓐꓯ ꓢꓲ ꓠꓲ ꓶꓻ ꓓꓰꓽ ꓠꓽ ꓟ ꓬꓲ ꓦꓲ ꓢꓲ ꓒꓽ ꓐꓱ ꓶ ꓬꓲ ꓙꓰˍ ꓥ ꓐꓰ ꓫꓬꓼ ꓠꓯ ꓣꓳ ꓪꓴꓸ ꓗꓪ ꓛꓲ ꓥꓳ ꓐꓯ ꓕꓽ ꓠꓽ ꓠꓲ ꓣꓳ ꓮ ꓐꓲ ꓗꓷ ꓠꓲꓹ ꓟ ꓟ ꓗꓪ ꓓꓵꓽ ꓙ ꓠꓬꓲ ꓕꓽ ꓡꓰ ꓔ ꓖꓲ ꓑꓶ ꓔꓯ ꓖꓲ ꓑꓶ ꓡ ꓠꓯ ꓔ ꓣꓳ ꓦꓲ ꓢꓲ ꓒꓽ ꓕꓲ ꓣꓳ ꓔꓯ ꓢꓰꓼ ꓡ ꓥꓳ ꓐꓯ ꓕꓯ ꓣꓳ ꓚꓲ ꓛꓬ ꓠꓽ ꓠꓲ ꓖꓲ ꓟꓽ ꓐ ꓡ ꓖꓲ ꓟꓽ ꓑꓶ ꓡ ꓡꓰ ꓐꓯ ꓡꓰ ꓥ ꓠꓽ ꓠꓲ ꓖꓲ ꓟꓽ ꓑꓶ ꓡ꓿ ꓖꓳ ꓡꓱ ꓥ ꓟꓲ ꓬꓲ ꓠꓽ ꓠꓲ ꓟꓽ ꓙꓳ ꓙꓳ ꓥꓪ ꓦꓲ ꓢꓲ ꓒꓽ ꓥꓪ ꓕꓲ ꓦꓲ ꓢꓴ ꓐꓱ ꓶ ꓢꓲ ꓡꓲ ꓠꓽ ꓟ ꓙ ꓣꓳ ꓟ ꓠꓲꓹ ꓟ ꓗꓪ ꓐꓰ ꓬꓲ ꓟꓲ ꓙꓬ ꓖꓶˍ ꓥ ꓙꓳ ꓠꓲ ꓬꓲ ꓟꓲ ꓙꓬ ꓖꓶ ꓢꓲ ꓠꓬꓲ ꓖꓽ ꓖꓶ ꓡ ꓠꓽ ꓟ ꓖꓶ ꓓꓲꓽˍ ꓥ ꓙꓳ꓿ ꓕꓱ ꓟ ꓠꓽ ꓠꓲ ꓮꓽ ꓘꓶꓸ ꓑꓶꓸ ꓓꓴ ꓕꓲ ꓣꓳ ꓐꓯ ꓠꓽ ꓔ ꓥꓳ ꓡꓰ ꓤ ꓟꓶ ꓤ ꓕꓱ ꓕꓲ ꓣꓳ ꓟ ꓠꓽ ꓠꓲ ꓮ ꓡꓲ ꓔ ꓢꓲ ꓐꓯ ꓕꓽ ꓠꓽ ꓠꓲ ꓬꓲ ꓖꓲ ꓬꓰ ꓠꓴ ꓟ ꓥꓳ ꓡꓳꓸ ꓓꓴ ꓙꓳˍ꓿ ꓓ-ꓪꓴ ꓠꓲꓹ ꓢꓲꓽ ꓢꓲ ꓠꓲ ꓬꓲ ꓔꓯ ꓬꓲ ꓟꓲ ꓙꓬ ꓢꓲꓽ ꓪꓴ ꓢꓲ ꓠꓲ ꓗꓯꓸ ꓠꓯꓸ ꓢꓲ ꓗꓪ ꓬꓲ ꓢꓲ ꓒꓽ ꓔꓯ ꓢꓰꓼ ꓬꓰ ꓐꓯ ꓕꓽ ꓡꓰ ꓮꓽ ꓙꓵ ꓖꓴ ꓣꓳ ꓥꓳ ꓡꓰ ꓬꓲ ꓢꓯꓼ ꓟꓬ ꓪꓴꓸ ꓗꓪ ꓑ ꓠꓽ ꓥꓳ꓿ ꓮꓽ ꓔ ꓪꓴꓸ ꓕꓽ ꓬꓲ ꓛꓳ ꓒꓯꓹ ꓡꓯꓽ ꓘꓳ ꓟ ꓗꓪ ꓛꓲ ꓡ ꓥꓳ ꓢꓯ꓿ ꓪꓴꓸ ꓕꓽ ꓠꓽ ꓠꓲ ꓓ-ꓪꓴ ꓠꓲꓹ ꓟ ꓦꓶꓽ ꓟ ꓟꓽ ꓠꓽ ꓡꓰ ꓥꓳ ꓐꓯ ꓕꓽ ꓠꓯ ꓮ ꓡꓲ ꓐꓯ ꓡꓰ ꓬꓲ ꓫꓵꓻ ꓡ ꓓꓴ ꓥꓳ꓿ ꓖꓳ ꓡꓱ ꓥ ꓟꓲ ꓓ-ꓪꓴ ꓔꓯ ꓶꓼ ꓓꓰꓽ ꓢꓲ ꓠꓬꓲ ꓙ ꓣꓳ ꓟ ꓠꓲꓹ ꓟ ꓗꓪ ꓐꓰ ꓥꓪ ꓢꓲ ꓒꓽꓳ ꓖꓽ ꓖꓶ ꓡꓯ ꓥꓪ ꓦꓲ ꓢꓲ ꓒꓽ ꓬꓰ ꓗꓷ ꓟ ꓙꓵꓽ ꓠꓽ ꓠꓲ ꓟꓽ ꓙꓳ ꓡꓰ ꓐꓷ ꓐꓯ ꓢꓲ ꓠꓲ ꓪꓴꓽ ꓢꓲ ꓶꓼ ꓓꓰꓽ ꓕꓯ ꓮ ꓡꓲ ꓗꓹ ꓬꓰ ꓐꓷˍ ꓥꓯ꓿ ꓠꓹ ꓐ ꓢ ꓟ ꓗꓪ ꓛꓳꓽ ꓠꓬꓲ ꓠꓯ ꓬꓲ ꓫꓱꓹ ꓕꓱ ꓟ ꓤ ꓟꓶ ꓤ ꓫꓱꓹ ꓠꓬ ꓮ ꓡꓲ ꓙꓳˍ ꓥ ꓐꓯ ꓠꓹ ꓐ ꓢ ꓕꓲ ꓟ ꓗꓪ ꓣꓳ ꓡꓳꓸ ꓠꓬꓲ ꓕꓯ ꓮ ꓐꓲ ꓗꓷ ꓬꓲ ꓠꓲꓹ ꓟ ꓟ ꓗꓪ ꓠꓬ ꓣꓳ ꓥ ꓑꓶꓸ ꓔ ꓠꓴ ꓠꓲꓹ ꓟ ꓙꓳˍ ꓥꓳ ꓡꓰ꓿ ꓮꓸ ꓫꓵ ꓗꓪ ꓥ ꓬꓲꓼ ꓑꓶꓸ ꓔ ꓥ꓾ ꓖꓲ ꓑꓶꓸ ꓔ ꓥ꓾ ꓢꓴ ꓐꓱ ꓶ ꓥꓳ ꓡꓰ꓾ ꓕꓲ ꓦꓲ ꓢꓴ ꓐꓱ ꓶ ꓠꓽ ꓠꓲ ꓥ ꓔꓲ ꓥꓳ ꓐꓯ ꓢꓲ ꓠꓲ ꓑꓶꓸ ꓔ ꓠꓴ ꓠꓲꓹ ꓟ ꓙꓳˍ ꓥ ꓙꓳ꓿ ꓬꓲ ꓠꓲꓹ ꓟ ꓟ ꓔꓯ ꓡꓳꓸ ꓠꓬꓲ ꓡꓯ꓿ ꓮꓽ ꓘꓶꓸ ꓡꓳꓸ ꓐꓲ ꓓꓴ ꓥ ꓥꓳ ꓡꓰ꓿ ꓕꓲ ꓢ-ꓟꓴ-ꓬꓲ ꓕꓲ ꓶ 25 ꓕꓱ 24 ꓝꓲꓸ ꓗꓪ ꓣꓳ ꓛꓳꓽ ꓠꓬꓲ ꓡꓯ꓿ 24 ꓝꓲꓸ ꓗꓪ ꓛꓳꓽ ꓠꓬꓲ ꓔꓯ ꓬꓲ ꓠꓬ ꓟꓳꓼ ꓔ ꓢꓲ ꓓ-ꓪꓴ ꓔꓯ ꓥꓪ ꓢꓲ ꓒꓽꓳ ꓠꓴ ꓔꓯ ꓛꓬꓻ ꓗꓷ ꓟ ꓛꓬꓻ ꓒꓴꓽ ꓠꓬ ꓥꓪ ꓟꓯꓻ ꓛꓲˍ ꓡꓳ ꓣꓳ ꓠꓲ ꓠꓴ ꓚꓳ ꓟ ꓥꓪ ꓫꓸ ꓕꓱ ꓗꓷ ꓔꓯ ꓠ ꓠꓹ ꓖꓶ ꓡꓯ ꓙꓳ꓿ ꓮ ꓠꓯ ꓮ ꓟꓯ꓿ ꓮ ꓡꓲ ꓐꓯ ꓥꓪ ꓢꓲ ꓒꓽ ꓥꓪ ꓦꓲ ꓢꓲ ꓒꓽ ꓬꓲ ꓛꓬ ꓗꓷ ꓟ ꓝꓴꓲ ꓠꓯ ꓠꓲ ꓥ ꓟꓯ ꓛꓬ ꓥ ꓣꓳ ꓡꓰ ꓚ ꓚ ꓐꓯ ꓠꓽ ꓬꓲ ꓬꓲ ꓦ ꓟꓽ ꓬꓲ ꓔ ꓥ ꓡꓰ ꓬꓲ ꓟꓽ ꓬꓲ ꓔ ꓬꓲ ꓚꓲ ꓛꓬ ꓠꓬ ꓫꓵꓽ ꓟꓲ ꓟꓽ ꓬꓲ ꓔ ꓖꓳ ꓡꓱ ꓥ ꓟꓲ ꓬꓲ ꓦꓲ ꓢꓲ ꓒꓽ ꓐꓱ ꓶ ꓬꓲ ꓕꓲ ꓦꓲ ꓢꓴ ꓐꓱ ꓶ ꓢꓯꓼ ꓟꓬ ꓚꓱꓹ ꓟꓶ ꓠꓹ ꓟ ꓝꓴꓲ ꓕꓱ ꓟ ꓔꓯ ꓥꓪ ꓔꓯ ꓟꓯꓻ ꓝꓲ ꓡꓯ ꓣꓳ ꓐꓯ ꓢꓲ ꓠꓲ ꓬꓲ ꓶ ꓓꓲꓽ ꓬꓰ ꓥ ꓖꓳ ꓡꓱ ꓠꓴ ꓚꓳ ꓟ ꓥꓪ ꓫꓸ ꓕꓱ ꓖꓶ ꓔꓯ ꓠ ꓠꓹ ꓖꓶ ꓡꓯ ꓐꓯ ꓢꓲ ꓠꓲ ꓓ-ꓪꓴ ꓔꓯ ꓪꓴꓽ ꓢꓲ ꓠꓲ ꓶ ꓓꓲꓽ ꓬꓰ ꓔꓯ ꓣꓳ ꓔꓱ ꓗꓪ ꓤ ꓟꓶ ꓤ ꓔꓯ ꓮ ꓡꓲ ꓟꓳꓻ ꓥ꓿ ꓤ ꓟꓶ ꓤ ꓕꓱ ꓕꓲ ꓣꓳ ꓟ ꓠꓬ ꓮ ꓐꓲ ꓗꓷ ꓕꓱ ꓕꓲ ꓣꓳ ꓟ ꓠꓬ ꓮꓽ ꓘꓶꓸ ꓑꓶꓸ ꓔ ꓬꓲ ꓠꓬ ꓥꓳ ꓠꓲ ꓮꓸ ꓫꓵ ꓗꓪ ꓥ ꓟꓲ ꓬꓲ ꓐ ꓡ ꓢꓲ ꓠꓲ ꓑꓶꓸ ꓑꓶꓸ ꓡꓰ ꓬꓲ ꓙꓲ ꓑꓶꓸ ꓥ꓿ ꓖꓳ ꓟ ꓡꓰ ꓟꓽ ꓞꓲ ꓢꓴ ꓐꓱ ꓶ ꓕꓲ ꓦꓲ ꓢꓴ ꓐꓱ ꓶ ꓮ ꓡꓲ ꓐꓯ ꓔ ꓢꓰꓽ ꓢ ꓡ ꓬꓲ ꓗꓴ ꓔ ꓐꓱ ꓫꓬ ꓠꓯ ꓥꓳ ꓠꓲ ꓕꓲ ꓦꓲ ꓢꓴ ꓐꓱ ꓶ ꓬꓲ ꓙꓲ ꓖꓴ ꓩꓴ ꓢꓲ ꓠꓲ ꓙꓲ ꓖꓴ ꓮꓽ ꓙꓵ ꓠꓬ ꓕꓲ ꓦꓲ ꓢꓴ ꓐꓱ ꓶ ꓖꓴ ꓩꓴ ꓢꓲ ꓠꓲ ꓬꓲ ꓮꓽ ꓙꓵ ꓘꓳ ꓣꓴ ꓠꓹ ꓟ ꓬꓲ ꓙꓲ ꓑꓶꓸ ꓔ ꓟ ꓤ ꓟꓶ ꓤ ꓕꓲ ꓣꓳ ꓥ ꓥꓳ ꓡꓰ꓿ ꓮ ꓘꓰ ꓣꓳ ꓛꓳ ꓠꓬꓲ ꓓꓴ ꓬꓲ ꓡꓯ ꓣꓳ ꓚꓲ ꓫꓬ ꓟ ꓗꓪ ꓣꓳ ꓚꓲ ꓫꓬ ꓡꓯ ꓓꓴ ꓙ ꓠꓬꓲ ꓕꓽ ꓡꓰ ꓔ ꓣꓳ ꓠꓽ ꓠꓲ ꓣꓳ ꓦꓲ ꓢꓲ ꓒꓽ ꓟ ꓔꓯ ꓟꓽ ꓣꓴ ꓢꓲ ꓕꓽ ꓥ ꓡꓰ꓿ ꓮ ꓠꓯ ꓥ ꓘꓶꓸ ꓠꓴ ꓟ ꓥ ꓘꓶꓸ ꓫꓵꓸ ꓤ ꓟ ꓥ ꓠꓽ ꓬꓲ ꓔꓯ ꓫꓵꓻ ꓗꓪ ꓚꓵ ꓠꓲꓹ ꓠꓴ ꓑꓶꓸ ꓓꓴ ꓢꓯꓼ ꓟꓬ ꓟꓲ ꓖꓶ ꓐ ꓡ ꓟ ꓐꓯ ꓢꓲ ꓠꓲ ꓣꓳ ꓠꓽ ꓠꓲ ꓪꓴꓸ ꓡꓰ ꓐꓯ ꓓꓴ ꓥꓳ ꓥ ꓡꓰ꓿ ꓖꓳ ꓡꓱ ꓥ ꓟꓲ ꓮ ꓐꓲ ꓗꓷ ꓕꓲ ꓕꓲ ꓣꓳ ꓟ ꓪ ꓡꓰ ꓣꓳ ꓦꓲ ꓢꓲ ꓒꓽ ꓐꓱ ꓶ ꓫꓵꓻ ꓠꓹ ꓟ ꓖꓲ ꓑꓶꓸ ꓡ ꓠꓹ ꓔ ꓮ ꓣꓳ ꓓꓴꓽ ꓙ ꓠꓬꓲ ꓓꓴ ꓬꓲ ꓡꓯ ꓥ ꓠꓲ ꓣꓳ ꓦꓲ ꓢꓲ ꓒꓽ ꓐꓱ ꓶ ꓶꓼ ꓓꓰꓽ ꓢꓲ ꓠꓬꓲ ꓫꓸ ꓔꓳ ꓫꓸ ꓒꓯꓼ ꓶꓼ ꓓꓰꓽ ꓬꓲ ꓢꓲ ꓠꓬꓲ ꓓꓰꓽ ꓑꓶꓸ ꓠ ꓔ ꓢꓯꓼ ꓟꓬ ꓓꓰꓽ ꓑꓶꓸ ꓠ ꓔ ꓣꓳ ꓓꓴꓽ ꓙ ꓠꓬꓲ ꓕꓯ ꓠꓬ ꓥꓪ ꓚꓲ ꓛꓬ ꓠꓬ ꓬꓲ ꓟꓽ ꓑꓶꓸ ꓓꓳ ꓥ ꓠꓲ ꓮꓲ ꓔ ꓣꓳ ꓠꓽ ꓠꓲ ꓫꓵꓽ ꓙꓳ ꓧꓪꓽ ꓙꓳ ꓞꓳ ꓤ ꓥ ꓟ ꓑꓶꓸ ꓓꓴ ꓚꓲ ꓛꓬ ꓓꓴꓽ ꓙ ꓠꓬꓲ ꓕꓽ ꓠꓽ ꓠꓲ ꓬꓲ ꓟꓽ ꓑꓶꓸ ꓓꓳ ꓖꓳ ꓡꓱ ꓥ ꓟꓲ ꓮ ꓐꓲ ꓗꓷ ꓤ ꓟꓶ ꓤ ꓕꓱ ꓕꓲ ꓣꓳ ꓟ ꓠꓬ ꓑꓶꓸ ꓟ ꓠꓲꓹ ꓟ ꓙꓳ ꓢꓲ ꓢꓴ ꓐꓱ ꓶ ꓓꓴꓽ ꓙ ꓗꓴ ꓟ ꓤ ꓟꓶ ꓤ ꓕꓲ ꓣꓳ ꓥ ꓐꓷ ꓥ ꓡꓰ ꓣꓳ ꓮ ꓘꓶꓸ ꓢꓴ ꓣꓳ ꓓꓴ ꓓꓴ ꓥ ꓮ ꓡꓲ ꓗꓹ ꓐꓯ ꓕꓽ ꓕꓲ ꓗꓹ ꓕꓲ ꓧꓪ ꓣꓳ ꓠꓬ ꓣꓳ ꓚꓲ ꓛꓬ ꓔꓯ ꓣꓳ ꓚꓲ ꓛꓬ ꓐꓱ ꓶ ꓡꓰ ꓓꓴꓽ ꓙ ꓟ ꓔꓯ ꓢꓲ ꓠꓽ ꓢꓴ ꓐꓱ ꓶ ꓐꓯ ꓕꓽ ꓮ ꓘꓶꓸ ꓓꓴꓽ ꓙ ꓖꓪ ꓠꓴ ꓟ ꓮ ꓘꓶꓸ ꓠꓬꓲ ꓔ ꓐꓯ ꓠꓽ ꓔ ꓥ ꓡꓰ ꓕꓲ ꓗꓹ ꓕꓲ ꓧꓶꓸ ꓕꓽ ꓠꓽ ꓥ ꓟꓶ ꓙꓰ ꓪ ꓓꓴ ꓡꓯ ꓥ ꓟꓶ ꓙꓰ ꓢꓲ ꓕꓲ ꓟ ꓪ ꓓꓴ ꓡꓯ ꓬꓲ ꓪ ꓬꓲ ꓕꓽ ꓥ ꓟꓽ ꓗꓹ ꓛꓲ ꓐꓯ ꓠꓴ ꓡꓰ ꓥ ꓡꓰ ꓥꓪ ꓐꓱ ꓶ ꓥꓪ ꓐꓱ ꓶ ꓐꓯ ꓢꓲ ꓣꓳ ꓠꓽ ꓠꓲ ꓕꓲ ꓡꓲ ꓚꓳ ꓦ ꓠꓴ ꓟ ꓡꓰ ꓙꓳ ꓥ ꓢꓴ ꓔꓯ ꓕꓲ ꓡꓲ ꓖꓴ ꓗꓴ ꓔꓳ ꓣꓳ ꓟꓽ ꓙꓳ ꓥ ꓡꓰ ꓕꓲ ꓗꓹ ꓕꓲ ꓧꓶꓸ ꓕꓽ ꓣꓳ ꓠꓲꓹ ꓟ ꓟ ꓗꓪ ꓡꓰ ꓗꓹ ꓬꓰ ꓖꓳ ꓟ ꓑꓶꓸ ꓓꓴ ꓣꓳ ꓡꓳꓸ ꓠꓬꓲ ꓕꓯ ꓠꓬ ꓮ ꓐꓲ ꓗꓷ ꓤ ꓟꓶ ꓤ ꓕꓲ ꓕꓲ ꓣꓳ ꓠꓬ ꓣꓳ ꓐꓱ ꓮ ꓘꓶꓸ ꓔꓯ ꓢꓳ ꓓꓴ ꓙꓳ ꓐꓷ ꓥ ꓡꓰ ꓝꓮꓲ ꓕꓲ ꓫꓱ ꓟ ꓗꓪ ꓣꓳ ꓡꓳꓸ ꓠꓬꓲ ꓕꓯ ꓮ ꓐꓲ ꓗꓷ ꓕꓲ ꓕꓲ ꓣꓳ ꓟ ꓠꓬ ꓮꓸ ꓫꓵ ꓙꓳ ꓐꓷ ꓐꓯ ꓕꓽ ꓠꓬ ꓮ ꓘꓶꓸ ꓕꓲ ꓢꓲ ꓠꓬꓲ ꓫꓸ ꓕꓱ ꓟ ꓗꓪ ꓘꓶꓽ ꓠꓴꓽ ꓠꓲꓹ ꓠꓴꓽ ꓕꓱ ꓗꓴ ꓔ ꓥ ꓙꓳ ꓥ ꓡꓰ꓿ ꓡꓲ ꓟꓲ ꓥꓳ ꓠꓲ ꓐꓯ ꓕꓽ ꓠꓽ ꓠꓲ ꓤ ꓟꓶ ꓤ ꓕꓲ ꓫꓱ ꓣꓳ ꓟ ꓢꓯꓸ ꓢ ꓟꓳꓸ ꓙꓳ ꓥ ꓐꓯ ꓫꓬ ꓠꓯ ꓫꓸ ꓕꓱ ꓠꓴ ꓟ ꓗꓪ ꓥ ꓡꓰ꓿ ꓕꓽ ꓮ ꓡꓲ ꓐꓯ ꓢꓲ ꓠꓲ ꓙꓳˍ ꓥ ꓐꓰ ꓠꓯ ꓤ ꓟꓶ ꓤ ꓔꓲ ꓔꓲ ꓟ ꓡꓳꓸ ꓐꓲ ꓓꓴ ꓟ ꓡꓰ ꓟ ꓥ꓾ ꓢꓲ ꓠꓲ ꓙꓳˍ ꓓꓴ ꓟ ꓡꓰ ꓟ ꓥ꓿ ꓬꓲ ꓠꓽ ꓠꓲ ꓮꓽ ꓘꓶꓸ ꓕꓲ ꓢꓲ ꓠꓲ ꓫꓸ ꓕꓱ ꓟ ꓗꓪ ꓘꓶꓽ ꓠꓴꓽ ꓠꓲꓹ ꓠꓴ ꓢꓴ ꓕꓲ ꓣꓳˍ ꓐꓷˍ ꓙꓳ ꓥ ꓡꓰ꓿ ꓣꓳ ꓡꓳꓸ ꓠꓬꓲ ꓕꓯ ꓠꓽ ꓠꓲ ꓮ ꓡꓲ ꓗꓹ ꓐꓷˍ ꓐꓯ ꓕꓽ 25 ꓕꓱ 28 ꓝꓲꓸ ꓟ ꓗꓪ ꓣꓳ ꓡꓳꓸ ꓠꓬꓲ ꓓꓴ ꓬꓲꓼ ꓡꓯ ꓥ ꓡꓰ꓿ ꓥꓪ ꓢꓲ ꓒꓽꓳ ꓠꓴ ꓚꓳ ꓟ ꓥꓪ ꓛꓬꓻ ꓖꓴ ꓥꓳꓽ ꓖꓴ ꓖꓽ ꓖꓶ ꓡꓯ꓿ ꓠꓴ ꓠꓬ ꓬꓲ ꓧꓳꓽ ꓧꓪꓽ ꓟꓯꓼ ꓘꓶꓽ ꓗꓪ ꓬꓲ ꓐꓱ ꓶ ꓓꓶꓽ ꓗꓷ ꓠꓬꓲ ꓠꓴ ꓗꓴꓷꓼ ꓠꓽ ꓬꓲ ꓑꓶꓸ ꓟꓽ ꓞꓷꓹ ꓗꓷ ꓙꓳ꓿ ꓠꓴ ꓕꓲ ꓤꓶꓻ ꓡꓱꓸꓼ ꓗꓪ ꓛꓬꓻ ꓖꓴ ꓥꓳꓽ ꓖꓴ ꓕꓽ ꓙꓳ ꓝꓲ ꓙꓳ꓿ ꓮ ꓟꓲ꓿ ꓣꓳ ꓕꓲ ꓗꓪ ꓡꓳꓸ ꓠꓬꓲ ꓕꓯ ꓮ ꓐꓲ ꓗꓷ ꓠꓬ ꓮꓽ ꓘꓶꓸ ꓕꓲ ꓢꓲ ꓠꓬꓲ ꓫꓸ ꓕꓱ ꓮꓽ ꓘꓶꓸ ꓫꓸ ꓕꓱ ꓗꓴꓸ ꓢꓲ ꓤ ꓟꓶ ꓤ ꓕꓲ ꓣꓳ ꓥ ꓐꓯ ꓢꓲ ꓣꓳ ꓡꓳꓸ ꓟꓳ ꓪ ꓓꓻ ꓥ ꓡꓰ꓿ ꓮꓽ ꓘꓶꓸ ꓠꓲꓹ ꓟ ꓦꓶ ꓔꓬ ꓕꓲ ꓝꓲꓸ ꓟ ꓗꓪ ꓘꓶꓽ ꓠꓴꓽ ꓠꓲꓹ ꓠꓴꓽ ꓠꓲꓹ ꓫꓸ ꓕꓱ ꓩꓴ ꓕꓽ ꓡꓰ ꓗꓹ ꓬꓰ ꓣꓳ ꓠꓲꓹ ꓟ ꓠꓽ ꓟꓬꓽ ꓞꓲ ꓬꓰ ꓥ ꓡꓰ꓿ ꓦꓲ ꓢꓲ ꓒꓽ ꓦꓲ ꓢꓲ ꓟ ꓔꓯ ꓟꓳꓻ ꓔꓯ ꓐꓯ ꓡꓯ ꓥ ꓡꓰ꓿ ꓦꓲ ꓢꓲ ꓒꓽ ꓦꓲ ꓢꓲ ꓟ ꓗꓪ ꓓꓶꓽ ꓡꓯꓽ ꓘꓳ ꓠꓬꓲ ꓗꓸ ꓫꓵ ꓡꓯꓽ ꓘꓳ ꓠꓬꓲ ꓠꓴ ꓠꓽ ꓕꓲ ꓡꓰ ꓔ ꓙꓳ ꓥ ꓠꓽ ꓕꓲ ꓡꓰ ꓔ ꓙꓳ ꓪ ꓪ ꓕꓲ ꓡꓰ ꓕꓱ ꓠꓬꓲ ꓠꓴ ꓕꓲ ꓡꓰ ꓮꓽ ꓢꓲ ꓮꓽ ꓑ ꓔꓲ ꓖ ꓕꓲ ꓧꓶ ꓪ ꓡꓯꓼ ꓒꓯꓹ ꓟ ꓖꓪ ꓖꓽ ꓙꓴ ꓖꓽ ꓙꓴ ꓢꓲ ꓔꓲ ꓡ ꓟꓶ ꓛꓵꓽ ꓠꓲ ꓪꓴꓸ ꓡꓰ ꓔꓳꓸ ꓫꓵꓽ ꓖꓴ ꓙꓳ ꓙꓽ ꓙꓳ ꓥ ꓥ ꓡꓰ꓿ ꓪꓴꓸ ꓡꓰ ꓗꓹ ꓠꓬ ꓕꓲ ꓝꓲꓸ ꓟ ꓗꓪ ꓣꓳ ꓤ ꓟꓶ ꓤ ꓠꓲꓹ ꓟ ꓢꓲ ꓡꓲ ꓗꓷ ꓢꓲ ꓮ ꓬꓳ ꓥ ꓥꓳ ꓬꓳ ꓟ ꓐꓯ ꓩꓴ ꓕꓽ ꓡꓰ ꓚꓵ ꓚꓵ ꓐꓯ ꓠꓬ ꓮꓸ ꓔꓳ ꓞꓳ ꓠꓬ ꓮ ꓠꓯ ꓗꓪ ꓫꓵꓻ ꓡ ꓫꓵꓻ ꓡ ꓗꓹ ꓠꓬ ꓕꓲ ꓝꓲꓸ ꓟ ꓗꓪ ꓮ ꓬꓳ ꓥ ꓥꓳ ꓬꓲ ꓫꓵꓽ ꓢꓲ ꓥ ꓥ ꓛꓬꓻ ꓬꓲ ꓫꓵꓽ ꓢꓲ ꓥ ꓥ ꓔꓯ ꓖꓽ ꓖꓶ ꓡꓯ ꓟ ꓥ ꓕꓱ ꓡꓱ ꓗꓹ ꓬꓲ ꓐꓷ ꓕꓱ ꓡꓱ ꓗꓹ ꓬꓲ ꓐꓷ ꓐꓯ ꓕꓽ ꓔꓲ ꓠꓬ ꓗꓪ ꓮꓽ ꓘꓶꓸ ꓠꓲꓹ ꓢꓲ ꓠꓬ ꓞꓳ ꓤ ꓬꓲ ꓢꓲ ꓠꓬ ꓢꓲ ꓠꓬ ꓠꓲꓹ ꓢꓲ ꓠꓬ ꓕꓱ ꓟ ꓠꓲꓹ ꓟ ꓟꓬꓽ ꓗꓹ ꓬꓰ ꓥ ꓡꓰ꓿ ꓖꓳ ꓟ ꓡꓰ ꓐꓰ ꓣꓳ ꓡꓳꓸ ꓟꓶ ꓕꓲ ꓠꓬ ꓮ ꓐꓲ ꓗꓷ ꓫꓸ ꓕꓱ ꓘꓶꓽ ꓕꓱ ꓟ ꓔꓯ ꓠꓬ ꓓ-ꓪꓴ ꓠ ꓠꓹ ꓥ ꓙꓳ꓿ ꓪ ꓔꓲ ꓓ-ꓪꓴ ꓠ ꓠꓹ ꓢꓲ ꓟꓬ ꓔꓳ ꓪꓴꓸ ꓕꓲ ꓝꓲꓸ ꓟ ꓗꓪ ꓪ ꓔꓲ ꓓ-ꓪꓴ ꓠꓽ ꓠꓲ ꓮꓽ ꓘꓶꓸ ꓠꓲꓹ ꓢꓲ ꓠꓬ ꓕꓲ ꓝꓲꓸ ꓥ ꓟ ꓑꓶꓸ ꓓꓴ ꓠꓲ ꓮꓸ ꓕꓽ ꓟ ꓔꓯꓹ ꓠꓲ ꓕꓲ ꓣꓳ ꓟ ꓫꓵꓻ ꓓꓴ ꓥꓪ ꓢꓲ ꓠꓲ ꓐꓯ ꓠꓬ ꓠꓽ ꓮꓸ ꓕꓽ ꓟ ꓕꓲ ꓡꓰ ꓔꓯꓹ ꓠꓬ ꓠꓽ ꓗꓪ ꓘꓶꓽ ꓠꓴ ꓠꓲꓹ ꓠꓴ ꓠꓲ ꓫꓸ ꓕꓱ ꓗꓷ ꓕꓯ ꓮꓸ ꓕꓽ ꓕꓲ ꓔꓯꓹ ꓦ ꓠꓴ ꓟꓬꓽ ꓠꓲ ꓙꓲ ꓘꓪ ꓞꓲ ꓣꓳ ꓣꓳ ꓥ ꓡꓰ꓿ ꓪꓴꓸ ꓡꓰ ꓛꓳꓽ ꓟꓳ ꓡꓰ ꓪꓴꓸ ꓡꓰ ꓡꓳꓸ ꓟꓳ ꓥ꓿ ꓥ ꓚꓲ ꓛꓬ ꓠꓽ ꓠꓲ ꓪꓴꓸ ꓡꓰ ꓵ ꓠꓬꓲ ꓵ ꓠꓬꓲ ꓕꓽ ꓪꓴꓸ ꓡꓰ ꓡꓳꓸ ꓟꓳ ꓠꓽ ꓠꓲ ꓮꓸ ꓕꓽ ꓔꓯꓹ ꓦ ꓠꓴ ꓡꓰ ꓕꓲ ꓡꓰ ꓞꓰꓻ ꓠꓽ ꓓ ꓓꓶ ꓠꓬ ꓗꓹ ꓬꓲ ꓥꓳ ꓪꓴꓸ ꓡꓰ ꓡꓳꓸ ꓟꓳ ꓥ ꓥ ꓡꓰ꓿ ꓖꓳ ꓟ ꓑꓶꓸ ꓓꓴ ꓠꓲ ꓣꓳ ꓕꓱ ꓟ ꓔꓯ ꓡꓳꓸ ꓠꓬꓲ ꓗꓷ ꓕꓯ ꓠꓬ ꓮꓽ ꓢꓴ ꓕꓯ ꓐꓯ ꓪ ꓡꓰ ꓐꓰ ꓓ-ꓪꓴ ꓠꓲꓹ ꓟ ꓦꓶꓸ ꓟ ꓟꓽ ꓠꓽ ꓗꓷ ꓠꓬ ꓬꓲ ꓚꓲ ꓛꓬ ꓢꓯꓼ ꓟꓬ ꓑ ꓠ ꓗꓹ ꓥ꓿ ꓬꓲ ꓚꓲ ꓛꓬ ꓢꓯꓼ ꓟꓬ ꓕꓱ ꓟ ꓑ ꓗꓷ ꓗꓸ ꓠꓯꓸ ꓠꓽ ꓠꓲ ꓬꓲ ꓦꓲ ꓢꓲ ꓒꓽ ꓕꓲ ꓦꓲ ꓡ ꓞꓳ ꓮꓽ ꓙꓵ ꓫꓵ ꓓꓴ ꓥꓳ꓿ ꓖꓳ ꓡꓱ ꓥ ꓟꓲ ꓓ-ꓪꓴ ꓔꓯ ꓬꓲ ꓫꓸ ꓕꓱ ꓟ ꓘꓶꓽ ꓠꓬ ꓠꓴ ꓠꓴ ꓫꓸ ꓕꓱ ꓢꓲ ꓕꓲ ꓕꓲ ꓐꓰ ꓮꓸ ꓫꓵ ꓔꓯ ꓐꓯ ꓬꓲ ꓪꓴꓸ ꓕꓯ ꓠꓲ ꓪꓴ-ꓢ ꓔꓯ ꓟꓲꓸ ꓙꓬ ꓟꓲ ꓓꓳꓽ ꓖꓶ ꓥ ꓙꓳ ꓠꓲ ꓪꓴ-ꓢ ꓔꓯ ꓟꓲꓸ ꓙꓬ ꓟꓲ ꓓꓳꓽ ꓖꓶ ꓥ꓿ ꓠꓴ ꓠꓬ ꓪꓴ-ꓢ ꓟꓬꓱ ꓗꓪ ꓐꓰ ꓶꓼ ꓥꓳꓽ ꓙꓱꓽ ꓖꓶˍ ꓥ ꓥ ꓡꓰ꓿ ꓠꓴ ꓠꓬ ꓪꓴ-ꓢ ꓟꓬꓱꓺ ꓗꓪ ꓐꓰ ꓓꓶꓽ ꓧꓪꓸ ꓡꓰ ꓢꓴ ꓕꓲ ꓣꓳ ꓥ꓾ ꓓꓻ ꓒ ꓕꓲ ꓣꓳ ꓥ꓾ ꓠꓴ ꓠꓽ ꓛꓬꓻ ꓖꓴ ꓟꓽ ꓙꓳ ꓢꓴ ꓕꓲ ꓣꓳ ꓥ꓾ ꓠꓴ ꓠꓬ ꓢꓯꓼ ꓕꓴ ꓢꓴ ꓕꓲ ꓣꓳ ꓥ ꓐꓯ ꓢꓲ ꓓꓳꓹ ꓟꓴ ꓘꓶꓽ ꓫ ꓕꓱ ꓗꓪ ꓥ ꓙꓳ꓿ ꓬꓲ ꓠꓽ ꓠꓲ ꓞꓳ ꓤ ꓔꓯ ꓡꓰ ꓓꓳꓹ ꓟꓴ ꓟꓽ ꓐꓯ ꓥ ꓡꓰ ꓕꓲ ꓗꓪ ꓣꓳ ꓡꓳꓸ ꓠꓬꓲ ꓕꓯ ꓠꓽ ꓠꓲ ꓓ-ꓪꓴ ꓔꓯ ꓬꓲ ꓟꓶ ꓙꓬ ꓓꓳꓹ ꓟꓴ ꓟꓽ ꓥ꓿ ꓪꓴ-ꓢ ꓟꓬꓱꓺ ꓗꓪ ꓐꓰ ꓪꓴ-ꓢ ꓟꓲꓽ ꓙꓬ ꓗꓪ ꓠꓴ ꓢꓯꓼ ꓕꓴ ꓢꓲ ꓓꓶꓽ ꓗꓷ ꓟ ꓗꓪ ꓐꓰ ꓠꓴ ꓠꓽ ꓠꓲ ꓧꓪꓸ ꓡꓰ ꓟ ꓟꓶˍ ꓥ ꓥ ꓡꓰ꓿ ꓠꓴ ꓠꓽ ꓠꓲ ꓮ ꓡꓲ ꓐꓯ ꓐꓬ ꓡꓰ ꓟ ꓟꓽ ꓙꓳ꓾ ꓠꓴ ꓗꓴꓷꓼ ꓠꓽ ꓠꓲ ꓐꓬ ꓡꓰ ꓟ ꓟꓽ ꓙꓳ ꓕꓲ ꓐꓯˍ ꓥ꓿ ꓕꓱ ꓟ ꓠꓽ ꓠꓲ ꓬꓲ ꓠꓽ ꓠꓲ ꓮꓽ ꓘꓶꓸ ꓕꓲ ꓢꓴ ꓕꓲ ꓣꓳ ꓥ꓿ ꓘꓶꓽ ꓠꓴ ꓠꓲꓹ ꓠꓴ ꓫꓸ ꓕꓱ ꓟ ꓡꓰ ꓟꓽ ꓞꓲ ꓚꓰꓼ ꓢꓴ ꓪꓴ-ꓢ ꓔꓯ ꓟꓲ ꓓꓳꓽ ꓖꓶˍ ꓟ ꓡꓰ ꓟꓽ ꓞꓲ ꓪ ꓔꓲ ꓔꓯ ꓥ ꓟꓲ ꓛꓵꓽ ꓔꓴ ꓗꓳꓸ ꓟꓲ ꓓꓳꓽ ꓖꓴ ꓖꓶˍ ꓟ ꓕꓲ ꓣꓳ ꓥ ꓐꓳ꓿ ꓖꓳ ꓟ ꓑꓶꓸ ꓓꓴ ꓠꓬꓲ ꓥ ꓡꓰ ꓪ ꓔꓲ ꓠꓲꓹ ꓟ ꓟ ꓟꓬꓽ ꓗꓷ ꓥꓳ ꓐꓯ ꓢꓲ ꓠꓲ ꓣꓳ ꓪꓴꓸ ꓡꓰ ꓓꓴꓽ ꓙꓽ ꓓꓴ ꓙꓳ ꓡ ꓥ ꓡꓰ꓿ ꓖꓳ ꓟ ꓡꓰ ꓐꓰ ꓣꓳ ꓤ ꓟꓶ ꓤ ꓪꓴ ꓮꓽ ꓘꓶꓸ ꓔꓯ ꓢꓳ ꓓꓴ ꓙꓳˍ ꓕꓲ ꓕꓲ ꓘꓶꓽ ꓟ ꓠꓽ ꓠꓲ ꓠꓬ ꓮꓽ ꓘꓶꓸ ꓔꓯ ꓢꓳ ꓓꓴ ꓙꓳˍ ꓐꓯ ꓠꓽ ꓮ ꓡꓲ ꓟ ꓖꓶ ꓥꓳ꓿ ꓤ ꓟꓶ ꓤ ꓠꓽ ꓠꓲ ꓮ ꓡꓲ ꓔ ꓢ ꓐꓯ ꓕꓽ ꓠꓽ ꓮꓽ ꓘꓶꓸ ꓫꓸ ꓪ ꓠꓬꓲꓽ ꓢꓴ ꓕꓲ ꓣꓳ ꓥ ꓥ ꓡꓰ꓿ ꓔꓲ ꓗꓪ ꓕꓲ ꓡꓰ ꓔ ꓙꓳ꓾ ꓖꓴ ꓗꓪ ꓕꓲ ꓡꓰ ꓔ ꓙꓳ꓾ ꓡꓯꓼ ꓑꓯ ꓕꓲ ꓡꓰ ꓙꓳ ꓡ ꓕꓽ ꓠꓲ ꓕꓱ ꓠꓲꓹ ꓜꓲꓽ ꓟ ꓔꓲ ꓗꓪ ꓙꓳ ꓙꓳ ꓕꓲ ꓟ ꓑꓶꓸ ꓛꓲ ꓟ ꓕꓲ ꓡꓰ ꓔ ꓙꓳ꓾ ꓫꓸ ꓕꓱ ꓕꓲ ꓟ ꓕꓲ ꓟ ꓕꓲ ꓡꓰ ꓔ ꓖꓴ ꓡꓰ ꓔ ꓖꓴ ꓡꓰ ꓔ ꓐꓯ ꓖꓴ ꓟꓽ ꓓ꓿ ꓦꓲ ꓘꓴꓽ ꓟ ꓗꓪ ꓕꓲ ꓓꓶꓽ ꓟꓲꓽ ꓟꓲꓽ ꓠꓽ ꓢꓲ ꓕꓲ ꓓꓶꓽ ꓠꓬꓲ ꓐꓯ ꓡꓰ ꓠꓲ ꓠꓸ ꓑꓳ ꓠ ꓠꓹ ꓠꓲ ꓠꓸ ꓑꓳ ꓗꓸ ꓠꓲ ꓗꓹ ꓬꓲ ꓢꓲ ꓠꓲ ꓮ ꓡꓲ ꓬꓲ ꓟꓽ ꓠ ꓪꓴꓸ ꓔꓴ ꓥ ꓥꓳ ꓡꓰ ꓣꓳ ꓤ ꓟꓶ ꓤ ꓠꓽ ꓠꓲ ꓪꓴꓸ ꓡꓰ ꓔ ꓠꓴ ꓟ ꓑꓶꓸ ꓓꓴ ꓠꓲ ꓤ ꓟꓶ ꓤ ꓞꓳ ꓕꓲ ꓕꓲ ꓣꓳ ꓒꓬꓱꓼ ꓡ ꓠꓹ ꓟ ꓠꓽ ꓠꓲ ꓙꓳ ꓫꓸ ꓕꓱ ꓟ ꓗꓪ ꓘꓶꓽ ꓠꓴ ꓠꓲꓹ ꓠꓴ ꓟ ꓡꓰ ꓐꓰ ꓕꓲ ꓠ ꓔ ꓥ ꓙꓳ ꓥꓳ ꓡꓰ ꓕꓲ ꓠ ꓔ ꓥ ꓙꓳ꓿ ꓮ ꓡꓲ ꓔ ꓢ ꓐꓯ ꓔ ꓫꓵꓽ ꓪꓴ ꓕꓲ ꓟ ꓟ ꓔꓯ ꓠꓽ ꓬꓲ ꓠꓹ ꓟ ꓠꓽ ꓠꓲ ꓤ ꓟꓶ ꓤ ꓮꓽ ꓘꓶꓸ ꓕꓲ ꓠ ꓔ ꓥ ꓕꓲ ꓡꓳ ꓐꓯ ꓥ ꓥꓳ ꓡꓰ꓿ ꓦꓲ ꓢꓲ ꓒꓽ ꓦꓲ ꓢꓲ ꓟ ꓫꓸ ꓗꓸ ꓫꓴ ꓡꓯꓽ ꓘꓳ ꓔꓬ ꓕꓯ ꓦꓲ ꓢꓲ ꓒꓽ ꓠꓽ ꓮ ꓡꓲ ꓐꓯ ꓡꓰ ꓠꓲ ꓣꓳ ꓔ ꓢ ꓔꓯ ꓡꓰ ꓠꓬꓲ ꓠꓴ ꓟ ꓠꓲ ꓞꓰꓻ ꓡ ꓓꓴ ꓟ ꓠꓽ ꓫꓸ ꓔ ꓥ ꓥꓳ ꓡꓰ꓿ ꓖꓳ ꓡꓱ ꓥ ꓟꓲ ꓤ ꓟꓶ ꓤ ꓮꓽ ꓘꓶꓸ ꓕꓲ ꓢꓲ ꓠꓲ ꓮ ꓠꓯ ꓕꓲ ꓡꓰ ꓔ ꓠꓴ ꓟ ꓗꓪ ꓥ ꓠꓽ ꓠ ꓔ ꓐꓴ ꓬꓲ ꓫꓸ ꓪ ꓠꓬꓲ ꓕꓽ ꓠꓽ ꓠꓲ ꓥ ꓢꓲ ꓡꓲ ꓔꓬ ꓠ ꓔ ꓐꓴ ꓥꓳ ꓡꓰ꓿ ꓬꓲ ꓕꓽ ꓖꓰ ꓐꓯ ꓕꓽ ꓠꓲ ꓬꓲ ꓠꓲꓹ ꓟ ꓟꓽ ꓢꓯꓼ ꓠ ꓟꓽ ꓬꓰ ꓠ ꓔ ꓐꓴ ꓐꓯ ꓠꓴ ꓟ ꓣꓳ ꓤ ꓟꓶ ꓤ ꓠꓽ ꓠꓲ ꓮꓽ ꓘꓶꓸ ꓕꓲ ꓠ ꓔ ꓐꓴ ꓔꓲ ꓗꓪ ꓠꓽ ꓠꓲ ꓮ ꓐꓲ ꓗꓷ ꓠꓽ ꓠꓲ ꓠꓻ ꓐꓽ ꓕꓲ ꓮꓽ ꓘꓶꓸ ꓕꓲ ꓢꓴ ꓤ ꓟꓶ ꓤ ꓕꓲ ꓣꓳ ꓒꓬꓱꓼ ꓡ ꓐꓴ ꓥꓳ ꓡꓰ꓿ ꓝꓮꓲ ꓣꓳ ꓡꓳꓸ ꓠꓬꓲ ꓕꓯ ꓮ ꓐꓲ ꓗꓷ ꓗꓪ ꓙꓳ ꓣꓳ ꓮꓸ ꓫꓵ ꓢꓳ ꓣꓳ ꓟꓶ ꓢ ꓐꓯ ꓕꓽ ꓠꓽ ꓠꓲ ꓬꓲ ꓠꓲꓹ ꓟ ꓗꓪ ꓐꓰ ꓒꓴ ꓒꓴ ꓡꓯꓽ ꓡꓯ ꓖꓶ ꓟ ꓔꓯ ꓣꓳ ꓡꓳꓸ ꓟꓳ ꓥ ꓥꓳ ꓡꓰ꓿ 1 ꓢ-ꓟꓴ-ꓬꓲ ꓕꓳ 25 ꓕꓱ 27 ꓝꓲꓸ ꓗꓪ ꓣꓳ ꓡꓳꓸ ꓠꓬꓲ ꓓꓴ ꓬꓰ ꓡꓯ ꓥꓳ ꓡꓰ꓿ 27 ꓝꓲꓸ ꓗꓪ ꓠꓴ ꓚꓳ ꓟ ꓥꓪ ꓡꓰ ꓔꓯꓹ ꓖꓶ ꓡ ꓟ ꓡꓯꓼ ꓫꓴ ꓕꓱ ꓟꓬ ꓫꓵꓽ ꓔꓯ ꓘꓳ ꓣꓴ ꓖꓶ ꓢꓲ ꓠꓴ ꓔꓯ ꓚꓳ ꓞꓹ ꓢꓴ ꓐꓴ ꓔꓯ ꓖꓶ ꓙꓳ꓿ ꓣꓳ ꓔꓴ ꓗꓪ ꓡꓳꓸ ꓠꓬꓲ ꓕꓯ ꓠꓬ ꓮ ꓐꓲ ꓗꓷ ꓕꓱ ꓕꓲ ꓣꓳ ꓠꓬ ꓒꓴ ꓒꓴ ꓡꓯꓽ ꓡꓯ ꓖꓴ ꓗꓷ ꓟ ꓤ ꓟꓶ ꓤ ꓕꓲ ꓣꓳ ꓥ ꓟ ꓣꓳ ꓡꓳꓸ ꓟꓳ ꓪ ꓓꓻ ꓥ ꓥꓳ ꓡꓰ꓿ ꓙꓳˍ ꓟ ꓥ ꓕ ꓑꓳꓸ ꓔꓯ ꓠꓬ ꓠꓴ ꓚꓳ ꓟ ꓐꓴ ꓠꓴ ꓚꓳ ꓑꓸ ꓐꓴ ꓮꓽ ꓙꓵ ꓢꓴ ꓠꓴ ꓐꓰ ꓡꓻ ꓟ ꓟꓯꓼ ꓒ ꓮꓽ ꓙꓵ ꓢꓴ ꓔꓯ ꓖꓴ ꓙꓽ ꓟ ꓐꓯ ꓢꓲ ꓠꓲ ꓖꓴˍ ꓥ ꓡꓰ꓿ ꓬꓲ ꓖꓴˍ ꓟ ꓠꓲꓽ ꓟ ꓥ ꓟꓲ ꓙꓳˍ ꓟ ꓗꓪ ꓖꓴˍ ꓟ ꓟꓽ ꓥ꓾ ꓔꓱꓹˍ ꓟ ꓗꓪ ꓖꓴˍ ꓥ꓿ ꓣꓳ ꓕꓲ ꓡꓳꓸ ꓟꓳ ꓓꓽ ꓮ ꓔ ꓢ ꓐꓯ ꓕꓽ ꓠꓽ ꓠꓲ ꓮ ꓐꓲ ꓗꓷ ꓕꓲ ꓕꓱ ꓟ ꓠꓬ ꓡꓳ ꓑ ꓟ ꓬꓲ ꓦꓲ ꓢꓲ ꓒꓽ ꓥ ꓟꓲ ꓡꓳ ꓑ ꓒ ꓮꓽ ꓟꓬꓹ ꓙꓳˍ ꓟ ꓗꓪ ꓐꓰ ꓒꓯꓽ ꓖꓶ ꓡ ꓢꓲ ꓠꓲ ꓓ-ꓪꓵ ꓪ ꓔꓲ ꓔꓯ ꓔꓯꓹ ꓖꓶ ꓡ ꓠꓽ ꓟ ꓡꓯꓼ ꓫꓴ ꓕꓱ ꓟ ꓖꓶˍ ꓟ ꓠꓬ ꓒꓴ ꓡꓯꓽ ꓡꓯ ꓒꓴ ꓒꓴ ꓡꓯꓽ ꓡꓯ ꓠꓲꓹ ꓟ ꓡꓳ ꓡꓳ ꓠꓲꓹ ꓡꓳ ꓡꓳ ꓡꓰ ꓖꓶ ꓫꓵꓽ ꓥ ꓐꓯ ꓢꓲ ꓠꓲ ꓬꓲ ꓚꓲ ꓛꓬ ꓪ ꓔꓲ ꓓ-ꓪꓵ ꓔꓯ ꓒꓬꓱꓽ ꓗꓪ ꓐꓰ ꓫꓸ ꓕꓱˍ ꓟ ꓗꓪ ꓐꓰ ꓣꓱꓽ ꓬꓯꓼˍ ꓟ ꓗꓪ ꓐꓰ ꓐꓯ ꓟꓸ ꓖꓶ ꓐ ꓡ ꓢꓴ ꓤ ꓟꓶ ꓤ ꓕꓲ ꓣꓳ ꓥ ꓐꓷˍ ꓥ ꓡꓰ꓿ ꓖꓳ ꓟ ꓡꓰ ꓐꓰ ꓕꓲ ꓖ ꓕꓲ ꓧꓪꓹ ꓣꓳ ꓞꓳ ꓤ ꓠꓽ ꓠꓲꓹ ꓡꓰ ꓮ ꓔꓲꓸ ꓤ ꓙꓳˍ ꓥꓳ ꓐꓯ ꓕꓽ ꓠꓽ ꓠꓲ ꓖꓴ ꓟ ꓬꓯꓼ ꓬꓯꓼ ꓗꓹ ꓢꓴ ꓙꓳˍ꓿ ꓮꓽ ꓟꓯꓹ ꓙꓳ ꓡ ꓕꓽ ꓧꓪ ꓠꓲ ꓮꓽ ꓟꓯꓹ ꓐꓯ ꓠꓲ ꓮ ꓡꓲ ꓐꓯ ꓠꓽ ꓡꓳꓹ ꓐ ꓙꓰ ꓔ ꓐꓰ ꓣꓳ ꓠꓯꓹ ꓠꓲ ꓮꓽ ꓟꓯꓹ ꓐꓯ ꓪ ꓐꓯ ꓠꓽ ꓮꓽ ꓟꓯꓹ ꓪ ꓠꓲ ꓢꓲ ꓠꓲ ꓟ ꓙꓳˍ ꓠꓲ ꓟ ꓑꓶꓸ ꓓꓴ ꓠꓲ ꓢꓴ ꓔꓯ ꓮꓯꓹ ꓐꓯ ꓢꓲ ꓕꓲ ꓖꓴ ꓠꓽ ꓔ ꓠꓽ ꓮꓽ ꓘꓶꓸ ꓫꓸ ꓡ ꓠꓲ ꓪꓴꓸ ꓟ ꓠꓽ ꓠꓲ ꓮ ꓡꓲ ꓟ ꓗꓷ ꓗꓹ ꓙꓳ ꓥꓳ ꓥꓪ ꓚꓲ ꓛꓬ ꓗꓹ ꓥꓳ ꓠꓲ ꓪꓴꓸ ꓔ ꓠꓽ ꓑꓶꓸ ꓓꓴ ꓠꓲ ꓮꓽ ꓟꓬꓹ ꓮ ꓔꓲꓸ ꓤ ꓙꓳ ꓢꓴ ꓠꓬ ꓮ ꓔꓲꓸ ꓤ ꓡꓰ ꓖꓴ ꓣꓳ ꓠꓬ ꓮꓽ ꓟꓬꓹ ꓙꓳ ꓢꓴ ꓥ ꓟꓲ ꓙꓳˍ ꓟ ꓮꓽ ꓙꓵ ꓠꓴ ꓙꓳˍ ꓟ ꓮꓽ ꓙꓵ ꓔꓯ ꓥꓳ ꓐꓯ ꓕꓯ ꓕꓲ ꓦ ꓐꓯ ꓦ ꓠꓴ ꓔꓯ ꓕꓲ ꓦ ꓙꓳ ꓠꓴ ꓗꓪ ꓚꓲ ꓕꓲ ꓦ ꓮꓽ ꓙꓵ ꓖꓴ ꓩꓴ ꓟꓽ ꓐꓯ꓿ ꓠꓴ ꓮꓽ ꓟꓬꓹ ꓙꓳˍ ꓟꓲ ꓠꓴ ꓠꓲꓹ ꓡꓳ ꓡꓳ ꓡꓰ ꓥ ꓡꓰ ꓠꓴ ꓐ ꓡ ꓟ ꓔꓯ ꓛꓳ ꓢꓲ ꓠꓲ ꓖꓴ ꓗꓴ ꓠ ꓔ ꓥ ꓙꓳ ꓥ ꓡꓰ ꓣꓳ ꓔꓴ ꓗꓪ ꓡꓳꓸ ꓠꓬꓲ ꓕꓯ ꓠꓬ ꓮ ꓐꓲ ꓗꓷ ꓠꓽ ꓠꓲ ꓙ ꓣꓳ ꓟ ꓠꓲꓹ ꓟ ꓙꓳˍ ꓟ ꓡꓰ ꓟꓽ ꓞꓲ ꓖꓶˍ ꓟ ꓗꓪ ꓥ ꓟꓲ ꓒꓴ ꓒꓴ ꓡꓯꓽ ꓡꓯ ꓡꓰ ꓖꓴ ꓗꓷ ꓟ ꓙꓽ ꓟꓶ ꓙꓽ ꓕꓲ ꓣꓳ ꓥ ꓐꓷˍ ꓥ ꓡꓰ ꓣꓳ ꓮ ꓟꓶ ꓣꓳ ꓜꓲ ꓗꓪ ꓣꓳ ꓡꓳꓸ ꓠꓬꓲ ꓕꓯ ꓣꓳ ꓔꓯ ꓢꓴ ꓓꓴ ꓮꓽ ꓘꓶꓸ ꓙꓳˍ ꓥ꓿ ꓟꓬꓽ ꓠꓬꓲ ꓟ ꓙꓽ ꓑꓸ ꓙꓽ ꓔꓯ ꓢꓲ ꓠꓽ ꓠꓲ ꓙꓽ ꓟꓶ ꓙꓽ ꓠꓽ ꓠꓲ ꓥ ꓡꓰ ꓪꓴꓸ ꓡꓰ ꓞꓰꓽ ꓗꓷ ꓔ ꓠꓴ ꓮꓽ ꓘꓶꓸ ꓙꓳˍ ꓥ ꓥ ꓡꓰ ꓙꓽ ꓑꓸ ꓙꓽ ꓠꓽ ꓠꓲ ꓚꓲ ꓛꓬ ꓓꓴꓽ ꓙꓽ ꓡ ꓥꓳ ꓐꓯ ꓕꓽ ꓠꓽ ꓠꓲ ꓖꓴ ꓟꓶ ꓢꓯꓸ ꓠꓽ ꓮꓽ ꓙꓵ ꓕ ꓕ ꓕ ꓖꓴ ꓩꓴ ꓗꓷ ꓚꓲ ꓛꓬ ꓗꓪ ꓣꓱꓽ ꓓꓴ ꓙꓳˍ ꓟꓽ ꓙꓳˍ ꓐꓯ ꓠꓽ ꓪꓴꓸ ꓠꓬꓲ ꓓꓴꓽ ꓙꓽ ꓓꓴ ꓟꓽ ꓙꓳˍ ꓥ ꓡꓰ ꓙꓽ ꓟꓶ ꓙꓽ ꓗ ꓡ ꓕ ꓐꓯ ꓕꓽ ꓠꓽ ꓠꓲ ꓕꓲ ꓒꓯꓼ ꓕꓲ ꓟꓴ ꓙꓽ ꓓꓵꓽ ꓠꓹ ꓔ ꓐꓰ ꓓꓴꓽ ꓙꓽ ꓠꓹ ꓔ ꓪ ꓮ ꓠꓯ ꓕꓲ ꓛꓱꓽ ꓟ ꓗꓪ ꓓꓵꓽ ꓓ ꓖꓳ ꓗꓪ ꓟꓽ ꓡꓳꓼ ꓡ ꓥ ꓢꓶ ꓔꓲ ꓗꓪ ꓙꓵꓽ ꓩꓴ ꓠꓽ ꓔꓲ ꓗꓪ ꓟꓽ ꓡꓳꓼ ꓡ ꓥ ꓢꓶ ꓥ ꓡꓰ ꓮ ꓠꓯ ꓥ ꓔꓲ ꓗꓪ ꓙꓵꓽ ꓩꓴ ꓐꓯ ꓠꓽ ꓮ ꓟꓶ ꓕꓲ ꓦ ꓟ ꓥ ꓦꓲ ꓢꓲ ꓒ ꓐꓱ ꓶ ꓥ ꓤ ꓠꓴ ꓐꓱ ꓶ ꓮꓸ ꓫꓵ ꓥ ꓐꓯ ꓢꓲ ꓓꓴꓽ ꓙꓽ ꓗꓴ ꓔ ꓙꓽ ꓟꓶ ꓙꓽ ꓙꓵꓽ ꓠꓽ ꓞꓳ ꓢꓲꓽ ꓟꓽ ꓐꓯ ꓥ ꓡꓰ ꓞꓳ ꓫꓵꓽ ꓟꓽ ꓐꓯ ꓖꓳ ꓡꓱ ꓥ ꓟꓲ ꓙꓳˍ ꓟ ꓗꓪ ꓐꓰ ꓣꓳ ꓔꓲ ꓖꓶˍ ꓟ ꓑꓶꓸ ꓓꓴ ꓠꓬꓲ ꓶꓼ ꓤ ꓫꓱꓸ ꓤ ꓠꓽ ꓣꓳ ꓔꓯ ꓙꓳ ꓡ ꓥ ꓥ ꓡꓰ ꓡꓴꓽ ꓖꓶ ꓡ ꓥ ꓪꓴ-ꓢ ꓡꓰ ꓡꓴꓽ ꓖꓶ ꓡ ꓥ꓿ ꓖꓳ ꓟ ꓑꓶꓸ ꓓꓴ ꓮꓸ ꓔꓲꓸ ꓤ ꓙꓳˍ ꓠꓬ ꓮꓸ ꓔꓲꓸ ꓤ ꓔꓲ ꓖꓶ ꓮꓽ ꓟꓬꓹ ꓙꓳˍ ꓠꓬ ꓠꓲꓹ ꓡꓱꓼ ꓡꓱˍ ꓡꓰ ꓐ ꓡ ꓟ ꓔꓯ ꓛꓳ ꓢꓲ ꓠꓲ ꓔꓲ ꓖꓶ ꓠ ꓗꓹ ꓥ ꓐꓯ ꓢꓲ ꓣꓳ ꓕꓯ ꓮ ꓐꓲ ꓗꓷ ꓗꓪ ꓐꓰ ꓣꓳ ꓢꓳ ꓣꓳ ꓟꓶ ꓓ ꓥ ꓡꓰ ꓛꓳ ꓫꓵꓽ ꓕꓲ ꓫꓵꓽ ꓟ ꓗꓪ ꓣꓳ ꓡꓳꓸ ꓠꓬꓲ ꓕꓯ ꓠꓬ ꓤ ꓟꓶ ꓤ ꓕꓲ ꓛꓱꓽ ꓣꓳ ꓘꓴꓽ ꓗꓪ ꓮ ꓡꓲ ꓐꓰ ꓢꓳ ꓣꓳ ꓓꓴ ꓙꓳˍ ꓢꓲ ꓥ ꓬꓲ ꓫꓱꓽ ꓟ ꓐꓯ ꓕꓯ ꓮ ꓐꓲ ꓗꓷ ꓠꓬ ꓠꓲꓹ ꓟ ꓔꓱꓹ ꓢꓴ ꓕꓲ ꓣꓳ ꓥ ꓐꓷˍ꓾ ꓠꓲꓹ ꓟ ꓠꓬꓲꓽ ꓔꓱꓹ ꓟꓽ ꓣꓱꓽ ꓐꓷˍ ꓥ ꓡꓰ꓿ ꓣꓳ ꓮ ꓡꓲ ꓗꓪ ꓡꓳꓸ ꓟꓳꓻ ꓡ ꓪ ꓓꓻ ꓐꓯ ꓕꓽ ꓠꓽ ꓠꓲ 25 ꓕꓱ 25 ꓝꓲꓸ ꓟ ꓗꓪ ꓣꓳ ꓡꓳꓸ ꓠꓬꓲ ꓓꓴ ꓬꓲꓼ ꓡꓯ ꓥ ꓡꓰ꓿ 25 ꓕꓱ 25 ꓝꓲꓸ ꓗꓪ ꓡꓳꓸ ꓠꓬꓲ ꓕꓯ ꓥꓪ ꓢꓲ ꓒꓽꓳ ꓞꓳ ꓥꓶ ꓠ ꓑ ꓡꓶ ꓐꓯ ꓘꓶꓽ ꓔꓯ ꓮꓸ ꓫꓵ ꓕꓽ ꓚꓬꓹ ꓖꓶ꓿ ꓬꓲ ꓟꓬꓱ ꓠꓬ ꓠ ꓑ ꓡꓶ ꓥ ꓟ ꓡꓰ ꓐꓰ ꓬꓲ ꓠꓬ ꓚꓵ ꓚꓵ ꓞꓳ ꓙꓲꓽ ꓥ ꓡꓳ꓿ ꓣꓳ ꓕꓱ ꓗꓪ ꓡꓳꓸ ꓠꓬꓲ ꓕꓯ ꓮ ꓐꓲ ꓗꓷ ꓠꓬ ꓮ ꓡꓲ ꓔꓳꓸ ꓫꓵꓽ ꓤ ꓟꓶ ꓤ ꓕꓲ ꓣꓳ ꓥ ꓐꓷˍ꓿ ꓠꓲꓹ ꓟ ꓔꓱꓹ ꓢꓴ ꓥ ꓡꓰ ꓠꓲꓹ ꓟ ꓠꓬꓲꓽ ꓔꓱꓹ ꓟꓽ ꓣꓱꓽ ꓐꓷˍ꓿ ꓣꓳ ꓔꓳ ꓡꓳꓸ ꓠꓬꓲ ꓕꓯ ꓣꓳ ꓦꓲ ꓢꓲ ꓒꓽ ꓥ ꓡꓰ ꓮ ꓐꓲ ꓗꓷ ꓠꓬ ꓥ ꓡꓰ ꓬꓲ ꓦꓲ ꓢꓲ ꓒꓽ ꓥ꓿ ꓠ ꓑ ꓡꓶ ꓠꓽ ꓠꓲ ꓬꓲ ꓦꓲ ꓢꓲ ꓒꓽ ꓥ ꓐꓰ ꓫꓵꓽ ꓮ ꓐꓲ ꓗꓷ ꓬꓲ ꓦꓲ ꓢꓲ ꓒꓽ ꓥ ꓡꓳ꓿ ꓬꓲ ꓕꓲ ꓦꓲ ꓢꓲ ꓢꓴ ꓤ ꓥ ꓡꓳ꓿ ꓖꓳ ꓡꓱ ꓥ ꓟꓲ ꓬꓲ ꓠꓬ ꓔꓱꓹˍ ꓟ ꓠꓲꓹ ꓟ ꓙꓳˍ ꓥ꓿ ꓠꓲꓹ ꓟ ꓠꓬꓲꓽ ꓔꓱꓹ ꓟꓽ ꓣꓱꓽ ꓥ ꓡꓰ ꓓ-ꓪꓴ ꓟꓲꓽ ꓙꓬ ꓢꓲ ꓗꓪ ꓙꓰ ꓕꓯ ꓬꓲ ꓦꓲ ꓢꓲ ꓒꓽ ꓛꓬꓻ ꓡꓰˍ ꓟ ꓔꓯ ꓬꓲ ꓢꓷꓸˍ ꓥ꓾ ꓝꓴꓲ ꓕꓱ ꓟ ꓔꓯ ꓬꓲ ꓘꓳ ꓣꓴˍ ꓥ ꓥ ꓡꓰ꓿ ꓥꓪ ꓦꓲ ꓢꓲ ꓒꓽ ꓠꓽ ꓠꓲ ꓞꓳ ꓙꓲꓽ ꓥ ꓟ ꓑꓶꓸ ꓓꓴ ꓠꓬꓲ ꓬꓲ ꓠꓽ ꓠꓲ ꓮꓸ ꓫꓵ ꓡꓰ ꓟꓽ ꓢꓷ ꓬꓲ ꓔꓯ ꓖꓽ ꓖꓶ ꓡꓯ ꓐꓯ ꓢꓲ ꓠꓲ ꓮ ꓐꓲ ꓗꓷ ꓠꓽ ꓠꓲ ꓥ ꓡꓰ ꓖꓲ ꓢꓲ ꓠꓲ ꓓ-ꓪꓴ ꓟꓶ ꓙꓬ ꓗꓪ ꓛꓲ ꓔ ꓠꓴ ꓮꓸ ꓫꓵ ꓥ꓾ ꓠꓴ ꓕꓱ ꓟ ꓠꓴ ꓥ꓾ ꓠꓴ ꓕꓱ ꓡꓱ ꓠꓴ ꓥ ꓐꓯ ꓢꓲ ꓠꓲ ꓟꓽ ꓐꓯ ꓙꓰ ꓙꓰ꓿ ꓥꓪ ꓦꓲ ꓢꓲ ꓒꓽ ꓠꓽ ꓠꓲ ꓞꓳ ꓙꓲꓽ ꓥ ꓟ ꓑꓶꓸ ꓓꓴ ꓬꓲ ꓝꓴꓲ ꓔꓯ ꓖꓽ ꓖꓶ ꓡꓯ ꓟ ꓥ ꓡꓰ ꓬꓲ ꓠꓽ ꓠꓲ ꓠꓲꓹ ꓟ ꓠꓬꓲꓽ ꓔꓱꓹ ꓟꓽ ꓣꓳ꓿ ꓕꓲ ꓖ ꓕꓲ ꓧꓪ ꓣꓳ ꓠꓽ ꓕꓲ ꓡꓰ ꓔ ꓐꓷˍ꓿ ꓙꓲˍ ꓟ ꓟꓲ ꓬꓰ ꓠꓬ ꓕꓽ ꓠꓽ ꓠꓲ ꓮꓽ ꓘꓶꓸ ꓢꓯꓼ ꓖꓴ ꓐꓱ ꓫꓬ ꓠꓯ ꓟꓽ ꓙꓲˍ ꓟ ꓬꓰ ꓠꓬ ꓠꓴ ꓟꓲꓽ ꓟ ꓗꓪ ꓢꓯꓼ ꓖꓴ ꓪ ꓬꓲ ꓕꓽ ꓠꓽ ꓠꓲ ꓟꓽ ꓙꓲˍ ꓟ ꓚꓱꓽ ꓗꓪ ꓖꓰ ꓬꓰ ꓥ꓿ ꓕꓲ ꓖ ꓕꓲ ꓧꓶꓸ ꓕꓽ ꓠꓽ ꓠꓲ ꓮ ꓡꓲ ꓐꓯˍ ꓥ ꓐꓯ ꓕꓽ ꓠꓲ ꓣꓳ ꓦꓲ ꓢꓲ ꓒꓽ ꓠꓽ ꓠꓲ ꓥ ꓡꓰ ꓙꓲ ꓒꓳꓽ ꓓꓳ ꓢꓴ ꓬꓰ ꓓꓳ ꓢꓴ ꓐꓯ ꓦ ꓥ ꓡꓰ ꓪꓴꓸ ꓟ ꓠꓽ ꓠꓲ ꓔꓯ ꓥꓳꓽ ꓐꓱ ꓫꓵꓽ ꓥ ꓥ ꓡꓰ ꓣꓳ ꓦꓲ ꓢꓲ ꓒꓽ ꓠꓽ ꓠꓲ ꓙꓲ ꓒꓳꓽ ꓓꓳ ꓢꓴ ꓬꓰ ꓓꓳ ꓢꓴ ꓐꓯ ꓦ ꓮ ꓠꓯ ꓥ ꓦꓲ ꓢꓲ ꓒꓽ ꓟ ꓠꓽ ꓮꓽ ꓘꓶꓸ ꓙꓲˍ ꓟ ꓬꓲ ꓠꓽ ꓟꓽ ꓓꓳ ꓢꓴˍ ꓟ ꓬꓲ ꓠꓽ ꓔꓶ ꓟꓽ ꓙꓲˍ ꓟ ꓐꓯ ꓠꓬꓲ ꓮ ꓡꓲ ꓐꓯ ꓖꓶ ꓮ ꓡꓲ ꓐꓯ ꓬꓲ ꓟꓶ ꓕꓽ ꓮꓽ ꓟꓲ ꓟꓶ ꓘꓶꓽ ꓡꓰ ꓠꓲ ꓖꓳ ꓪꓯꓼ ꓕꓯ ꓪꓯꓼ ꓕꓯ ꓐꓯ ꓠꓬꓲ ꓖꓳ ꓬꓲ ꓦꓲ ꓡꓲ ꓧꓪ ꓟꓽ ꓟꓶ ꓟꓶ ꓦꓲ ꓘꓪ ꓬꓲ ꓡ ꓥ ꓙꓳ ꓥ ꓡꓰ ꓪꓰ ꓕꓲ ꓗꓹ ꓕꓲ ꓧꓶꓸ ꓕꓽ ꓠꓲ ꓙꓲ ꓒꓶꓽ ꓓꓳ ꓦ ꓠꓽ ꓬꓲ ꓐꓴ ꓟ ꓡꓰ ꓠꓲꓹ ꓟꓲ ꓓ ꓓꓶꓽ ꓕꓲ ꓗꓪ ꓕꓲ ꓡꓰ ꓕꓱ ꓧꓳ ꓠꓬ ꓕꓽ ꓞꓳ ꓠꓴ ꓟ ꓖꓶ ꓠꓲ ꓥ ꓦꓲ ꓢꓲ ꓒꓽ ꓟ ꓠꓽ ꓮꓽ ꓘꓶꓸ ꓙꓲ ꓫꓬ ꓟ ꓟꓽ ꓓꓳꓻ ꓕꓽ ꓡꓰ ꓟꓽ ꓓꓳꓻ ꓟ ꓐꓯ ꓠꓲ ꓥ ꓡꓰ ꓦꓲ ꓢꓲ ꓒꓽ ꓔꓯ ꓪꓴꓸ ꓡꓰ ꓐꓯ ꓡꓴꓽ ꓐꓯ ꓔ ꓖꓪ ꓠꓴ ꓟ ꓠꓽ ꓠꓲ ꓙꓲ ꓫꓵ ꓟ ꓥ ꓥ꓿ ꓮ ꓔ ꓪ ꓔ ꓬꓲ ꓔꓯ ꓟꓽ ꓙꓲ ꓠꓴ ꓗꓪ ꓠꓲ ꓞꓹ ꓖꓬ ꓐꓯ ꓢꓲ ꓠꓲ ꓣꓳ ꓖꓴ ꓟꓴ ꓪ ꓡꓰ ꓗꓹ ꓬꓰ ꓥ ꓙꓳ ꓡꓰ ꓕꓽ ꓑꓲꓸ ꓙ ꓪꓵ ꓫꓵ ꓟ ꓥ꓿ ꓔꓲ ꓫꓵ ꓫꓵ ꓟ ꓗꓪ ꓦꓲ ꓢꓲ ꓒꓽ ꓦꓲ ꓢꓲ ꓟ ꓢꓷꓸ ꓡꓯꓽ ꓘꓳ ꓠ ꓔ ꓢꓴ ꓢꓷꓸ ꓙꓲ ꓟꓽ ꓙꓳ ꓠꓴ ꓟ ꓗꓪ ꓑꓲꓸ ꓦ ꓐꓯ ꓠꓴ ꓟ ꓠꓽ ꓠꓲ ꓝꓴꓲ ꓟꓽ ꓥ꓿ ꓖꓳ ꓡꓱ ꓥ ꓟꓲ ꓟꓽ ꓙꓲ ꓟ ꓬꓲ ꓠꓬ ꓣꓳ ꓦꓲ ꓢꓲ ꓒꓽ ꓟꓽ ꓙꓲ ꓟ ꓬꓲ ꓠꓬ ꓠꓴ ꓟ ꓗꓪ ꓟꓳꓻ ꓟꓳꓻ ꓠꓬꓲ ꓢꓶꓽ ꓟ ꓗꓪ ꓟꓳꓻ ꓟꓳꓻ ꓡꓰ ꓬꓲ ꓠꓬ ꓠꓴ ꓟ ꓗꓪ ꓡꓰ ꓠꓲ ꓑꓲꓸ ꓙ ꓠꓬ ꓢꓲꓽ ꓙ ꓠꓬ ꓥꓳ ꓐꓯ ꓕꓽ ꓠꓽ ꓠꓲ ꓙꓳ꓿ ꓕꓱ ꓟ ꓠꓽ ꓠꓲ ꓬꓲ ꓔꓯ ꓚꓱꓹ ꓙ ꓠꓴ ꓟꓽ ꓥ꓾ ꓬꓲ ꓔꓯ ꓖꓳ ꓔꓴ ꓖꓴ ꓠꓴ ꓟꓽ ꓥ꓾ ꓬꓲ ꓔꓯ ꓪ ꓠꓬꓲ ꓪ ꓓꓴꓽ ꓬꓰ ꓐꓯ ꓢꓲ ꓠꓲ ꓕꓱ ꓡꓱ ꓗꓹ ꓫꓵ ꓖꓴ ꓠꓴ ꓡꓰ ꓗꓹ ꓬꓰ ꓥ꓿ ꓪꓴꓸ ꓡꓱ ꓐꓱ ꓫꓬ ꓠꓯ ꓠꓲ ꓪꓴꓸ ꓟ ꓑꓶꓸ ꓓꓴ ꓠꓲ ꓮ ꓐꓲ ꓗꓷ ꓔꓯ ꓛꓳꓽ ꓠꓬꓲ ꓕꓽ ꓠꓽ ꓠꓲ ꓠꓬꓲ ꓔꓱꓹ ꓟꓽ ꓣꓱꓽ꓿ ꓬꓲ ꓢꓲ ꓒꓽ ꓟ ꓟꓽ ꓙꓲˍ ꓥ ꓐꓯ ꓔ ꓬꓲ ꓖꓶ ꓥ ꓬꓲ ꓢꓲ ꓒꓽ ꓟ ꓟꓽ ꓙꓲˍ ꓟ ꓞꓳ ꓙꓲˍ ꓟ ꓥ ꓡꓰ ꓕꓲ ꓔ ꓠꓴ ꓟ ꓑꓶꓸ ꓓꓴ ꓠꓲ ꓝꓴꓲ ꓔꓽ ꓣꓴ ꓖꓴ ꓡꓯ ꓟ ꓖꓽ ꓖꓶ ꓡꓯ ꓟ ꓐꓯ ꓢꓲ ꓠꓲ ꓬꓲ ꓠꓽ ꓠꓲ ꓠꓬꓲ ꓑꓳꓹ ꓠꓬꓲ ꓔꓱꓹ ꓟꓽ ꓣꓱꓽ꓿ ꓓ-ꓪꓴ ꓠꓲꓹ ꓟ ꓔꓯ ꓥ ꓟꓲ ꓓꓴꓽ ꓙꓽ ꓗꓴ ꓬꓲ ꓢꓲ ꓒꓽ ꓗꓪ ꓥ ꓟꓲ ꓓꓴꓽ ꓙꓽ ꓗꓴ ꓢꓲ ꓠꓲ ꓬꓲ ꓔꓲ ꓫꓵ ꓗꓪ ꓚꓳ ꓠꓲ ꓦꓲ ꓠꓬꓲ ꓢꓲ ꓠꓲ ꓔꓱꓹ ꓔꓱꓹˍ ꓐꓰ ꓐꓯ ꓟꓴ ꓘꓶꓽ ꓪ ꓡꓰ ꓗꓹ ꓬꓰ ꓥ ꓡꓰ꓿ ꓪꓴꓸ ꓡꓰ ꓔꓱꓹ ꓔꓱꓹˍ ꓐꓰ ꓢꓲ ꓠꓲ ꓮ ꓡꓲ ꓐꓯ ꓫꓵꓽ ꓪꓴ ꓫꓬꓹ ꓙ ꓖꓴ ꓪ ꓡꓰ ꓗꓹ ꓬꓰ ꓥ ꓥ ꓡꓰ꓿ ꓮ ꓐꓲ ꓗꓷ ꓠꓽ ꓠꓲ ꓪꓴꓸ ꓡꓰ ꓔ ꓠꓹ ꓐꓳ ꓓꓴ ꓮ ꓐꓲ ꓗꓷ ꓠꓽ ꓠꓲ ꓔꓱꓹˍ ꓟ ꓠꓲꓹ ꓟ ꓙꓳˍ ꓥ꓾ ꓠꓲꓹ ꓟ ꓠꓬꓲ ꓒꓳꓹ ꓠꓬꓲ ꓫꓵꓽ ꓟꓽ ꓬꓰ꓾ ꓔꓲ ꓗꓪ ꓐꓯ ꓔꓲ ꓫꓵꓽ꓾ ꓔꓲ ꓗꓪ ꓐꓯ ꓔꓲ ꓫꓵꓽ ꓟꓽ ꓬꓰ ꓬꓰ꓾ ꓬꓲ ꓠꓲꓹ ꓟ ꓣꓳ ꓠꓲꓹ ꓟ ꓕꓱ ꓡꓱ ꓓꓴꓽ ꓙꓽ ꓗꓴ ꓥ ꓡꓰ꓿ ꓔꓲ ꓗꓹ ꓔꓲ ꓧꓶꓸ ꓤ ꓞꓳ ꓤ ꓠꓽ ꓕꓱ ꓡꓱ ꓔ ꓥ ꓥ ꓡꓰ ꓣꓳ ꓣꓳ ꓠꓽ ꓠꓲ ꓣꓳ ꓫꓸ ꓕꓱ ꓘꓶꓽ ꓕꓱ ꓟ ꓔꓯ ꓥ ꓡꓰ ꓣꓳ ꓕꓱ ꓗꓷ ꓕꓽ ꓠꓲ ꓛꓳꓽ ꓒꓯꓹ ꓣꓳ ꓟꓶ ꓙꓬ ꓞꓲ ꓕꓲ ꓣꓳ ꓟ ꓮ ꓡꓲ ꓓꓴꓽ ꓙꓽ ꓬꓰ ꓥ ꓪ ꓠꓬ ꓣꓳ ꓪꓴꓸ ꓠꓬ ꓓꓴꓽ ꓙꓽ ꓟꓽ ꓛꓲ ꓬꓰ ꓥ ꓡꓰ꓿ ꓕꓱ ꓓꓳ ꓗꓷ ꓪ ꓕꓽ ꓢꓲ ꓠꓲ ꓮ ꓠꓯ ꓟꓽ ꓕꓳ ꓟ ꓥ ꓕꓱ ꓗꓷ ꓓꓴ ꓟ ꓬꓲ ꓮ ꓡꓲ ꓠꓲꓹ ꓟ ꓟꓽ ꓢ ꓬꓰ ꓥ ꓢꓶ ꓪꓴꓸ ꓡꓰ ꓐꓯ ꓢꓲ ꓠꓲ ꓣꓳ ꓔꓲ ꓧꓶꓸ ꓙꓬ ꓖꓳ ꓡꓳ ꓙꓳ ꓡꓰ꓿ ꓔꓲ ꓗꓹ ꓔꓲ ꓧꓶꓸ ꓕꓽ ꓮ ꓠꓯ ꓣꓳ ꓕꓱ ꓠ ꓔ ꓠꓴ ꓟ ꓗꓪ ꓥ ꓬꓲ ꓚ ꓠꓬꓲ ꓕꓽ ꓡꓰ ꓥ ꓡꓰ ꓥ ꓬꓲ ꓒ ꓕꓲ ꓗꓪ ꓬꓲ ꓥ ꓕꓽ ꓡꓰ ꓮ ꓡꓲ ꓓꓴꓽ ꓙꓽ ꓡ ꓐꓯ ꓢꓲ ꓠꓲ ꓣꓳ ꓢꓴ ꓠꓲꓹ ꓟ ꓓꓴꓽ ꓙꓽ ꓖꓴ ꓫꓵꓽ ꓡꓰ ꓮꓽ ꓘꓶꓸ ꓟꓽ ꓙꓳ ꓥ ꓡꓰ꓿ ꓣꓳ ꓠꓽ ꓠꓲ ꓕꓱ ꓐꓯ ꓕꓽ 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 ꓕꓱ ꓓꓳ ꓗꓪ ꓮ ꓐ ꓢꓴ ꓠꓲꓹ ꓟ ꓟꓽ ꓢ ꓬꓰ ꓥ ꓟꓽ ꓢꓲ ꓢ ꓬꓰ ꓥ ꓟꓽ ꓢꓲ ꓪꓴꓸ ꓡꓰ ꓔꓳꓸ ꓫꓵꓽ ꓦꓬꓼ ꓠꓬꓲ ꓖꓶ ꓙꓳ ꓛꓲ ꓡ ꓐ ꓣꓳ ꓫꓸ ꓕꓱ ꓠꓴ ꓟ ꓗꓪ ꓠꓯ ꓥ ꓡꓰ ꓪꓴꓸ ꓡꓰ ꓔꓳꓸ ꓫꓵꓽ ꓖꓶ ꓙꓳ ꓡ ꓐ꓿ ꓪꓴꓸ ꓡꓰ ꓔ ꓠꓴ ꓟ ꓠꓲ ꓣꓳ ꓮ ꓡꓲ ꓓꓴꓽ ꓙꓽ ꓠꓽ ꓠꓲ ꓢꓴ ꓥ ꓟꓲ ꓪꓴꓸ ꓡꓰ ꓔꓲ ꓓꓴꓽ ꓙꓽ ꓓꓳ ꓥ ꓥ ꓡꓰ ꓣꓳ ꓠꓲꓹ ꓟ ꓫꓸ ꓫꓸ ꓪ ꓕꓲ ꓕꓲ ꓘꓶꓽ ꓟ ꓔꓯ ꓐꓯ ꓙꓽ ꓢꓲ ꓣꓳ ꓠꓲꓹ ꓟ ꓫꓸ ꓥꓳ ꓐꓯ ꓕꓽ ꓠꓽ ꓠꓲ ꓢꓴ ꓖꓶ ꓠꓲ ꓣꓳ ꓪ ꓡꓰ ꓔꓲ ꓪꓴꓸ ꓡꓰ ꓫꓸ ꓔ ꓓꓴ ꓥ ꓐꓯ ꓢꓲ ꓢꓴ ꓠꓲꓹ ꓟ ꓔꓯ ꓖꓶ ꓣꓳ ꓓꓴꓽ ꓙꓽ ꓖꓶ ꓣꓳ ꓠꓲꓹ ꓟ ꓔꓯ ꓖꓶ ꓠꓲ ꓣꓳ ꓓꓴꓽ ꓙꓽ ꓖꓶ ꓪꓴꓸ ꓡꓰ ꓬꓲ ꓢꓲ ꓠꓲ ꓔꓲ ꓫꓵ ꓗꓪ ꓠꓬꓹ ꓢꓲ ꓠꓲ ꓫꓸ ꓕꓱ ꓕꓽ ꓠꓲ ꓮꓽ ꓘꓶꓸ ꓜꓳꓽ ꓥ ꓥ ꓡꓰ꓿ ꓖꓳ ꓟ ꓑꓶꓸ ꓓꓴ ꓠꓲ ꓣꓳ ꓢꓴ ꓟꓶ ꓟ ꓠꓲ ꓮ ꓐꓲ ꓗꓷ ꓕꓲ ꓕꓲ ꓣꓳ ꓟ ꓠꓯꓸ ꓘꓴꓽ ꓗꓪ ꓥ ꓡꓰ ꓬꓲ ꓠꓲꓹ ꓟ ꓚꓵ ꓠꓯꓸ ꓘꓴꓽ ꓗꓪ ꓙꓳ ꓟ ꓠꓲ ꓠꓲꓹ ꓟ ꓔꓱꓹ ꓟ ꓠꓲꓹ ꓟ ꓙꓳ꓾ ꓠꓲꓹ ꓟ ꓠꓬꓲꓽ ꓫꓵꓽ ꓠꓬꓲꓽ ꓒꓳꓹ ꓕꓲ ꓡꓰ ꓬꓰ ꓟꓽ ꓗꓴꓸ ꓟ ꓠꓲꓹ ꓟ ꓕꓲ ꓫꓵꓽ ꓙꓳ ꓐꓷ꓿ ꓕꓱ ꓟ ꓟ ꓠꓬ ꓡꓳꓸ ꓐꓲꓽ ꓟ ꓠꓲꓹ ꓟ ꓥ ꓐꓷ ꓥ ꓡꓰ꓿ ꓝꓮꓲ ꓕꓲ ꓫꓵꓽ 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 ꓕꓲ ꓫꓵꓽ ꓗꓪ ꓣꓳ ꓢꓳ ꓣꓴ ꓟꓶ ꓟ ꓠꓽ ꓠꓲ ꓮ ꓐꓲ ꓗꓷ ꓕꓲ ꓕꓲ ꓣꓳ ꓠꓽ ꓠꓲ ꓜꓲꓽ ꓘꓴ ꓠꓲꓹ ꓮꓽ ꓘꓶꓸ ꓙꓳ ꓐꓷ ꓥ ꓡꓰ꓿ ꓣꓳ ꓕꓲ ꓗꓪ ꓡꓳꓸ ꓠꓬꓲ ꓕꓯ ꓗꓪ ꓕꓲ ꓘꓶꓸ ꓬꓰ ꓕꓽ ꓠꓽ ꓠꓲ ꓠꓻ ꓑ ꓡꓶ ꓐꓰ ꓝꓱꓺ ꓡꓯꓽ ꓘꓳ ꓕꓯ ꓣꓳ ꓡꓳꓸ ꓠꓬꓲ ꓕꓽ ꓠꓽ ꓠꓲ ꓥ ꓡꓰ꓿ ꓠꓻ ꓑ ꓡꓶ ꓠꓽ ꓠꓲ ꓙꓴꓽ ꓞꓳ ꓤ ꓟꓽ ꓥ ꓐꓯ ꓠꓲꓹ ꓟ ꓮꓽ ꓘꓶꓸ ꓩꓴ ꓢꓴ ꓞꓳ ꓤ ꓥ꓾ ꓞꓳ ꓙꓲꓽ ꓞꓳ ꓮ ꓢꓴ ꓔꓯ ꓟꓽ ꓠ ꓠꓹ ꓫꓵ ꓞꓳ ꓤ ꓥ ꓐꓯ꓿ ꓖꓳ ꓡꓱ ꓥ ꓟꓲ ꓮ ꓠꓯ ꓮ ꓡꓲ ꓗꓷ ꓡꓰ ꓢꓲ ꓠꓬꓲ ꓥ ꓡꓰ ꓮ ꓐꓲ ꓗꓷ ꓠꓽ ꓠꓲ ꓠꓻ ꓑ ꓡꓶ ꓦꓲ ꓢꓲ ꓟ ꓗ ꓡ ꓢꓯ ꓐꓯ ꓢꓲ ꓣꓳ ꓕꓲ ꓧꓶꓸ ꓖꓰ ꓢꓲ ꓓꓴꓽ ꓙꓽ ꓠꓬꓲ ꓕꓽ ꓠꓽ ꓠꓲ ꓟꓽ ꓥ ꓐꓯ꓿ ꓮ ꓐ ꓮ ꓟ ꓠꓲ ꓫꓵꓽ ꓤ ꓧꓪ ꓤ ꓠꓲ ꓝꓲ ꓖꓴ ꓢꓲ ꓥ ꓟꓽ ꓥ ꓐꓯ ꓬꓲ ꓜꓲꓽ ꓬꓲ ꓑꓲ ꓙꓴ ꓥꓳ ꓫꓵꓽ ꓙꓽ ꓟꓶ ꓙꓽ ꓥ ꓐꓯ ꓢꓲ ꓣꓳ ꓡꓰ ꓖꓶ ꓓꓴꓽ ꓙꓽ ꓓꓴꓽ ꓙꓽ ꓡ ꓗꓪ ꓐꓷˍ ꓥꓳ ꓡꓰ꓿ ꓖꓳ ꓡꓱ ꓥ ꓟꓲ ꓮ ꓐꓲ ꓗꓷ ꓠꓽ ꓠꓲ ꓬꓲ ꓦꓲ ꓢꓲ ꓒꓽ ꓠꓯꓸ ꓘꓴꓽ ꓗꓪ ꓙꓳ ꓟ ꓠꓴ ꓠꓲꓹ ꓠꓽ ꓠꓲ ꓦꓲ ꓢꓲ ꓒꓽ ꓟꓽ ꓙꓲ ꓠꓴ ꓔꓯ ꓢ ꓑꓲꓸ ꓓꓳ ꓐꓷˍ ꓥꓳ ꓡꓰ꓿ ꓦꓲ ꓢꓲ ꓒꓽ ꓬꓲ ꓠꓽ ꓠꓲ ꓟꓽ ꓙꓲ ꓐꓯ ꓟꓽ ꓘꓪ ꓖꓶ ꓬꓲ ꓔꓯ ꓢ ꓟ ꓗꓪ ꓮ ꓐꓲ ꓗꓷ ꓠꓴ ꓠꓲꓹ ꓠꓽ ꓠꓲ ꓑꓲꓸ ꓞꓹ ꓟ ꓑꓶꓸ ꓓꓴ ꓮ ꓐꓲ ꓗꓷ ꓠꓽ ꓠꓲ ꓬꓲ ꓔꓯ ꓡꓳꓸ ꓟꓳˍ ꓠꓴ ꓟ ꓗꓪ ꓙꓲˍ ꓟ ꓔꓲ ꓒꓳꓹ ꓗꓪ ꓐꓰ ꓡꓳꓸ ꓟꓳˍ ꓟ ꓔꓯ ꓣꓳ ꓡꓳꓸ ꓟꓳˍ ꓟ ꓓ ꓥꓳ ꓡꓰ꓿ ꓢꓲ ꓠꓲ ꓮꓸ ꓫꓵ ꓬꓰ ꓡ ꓐꓯ ꓡꓰ ꓠꓲ ꓮꓽ ꓘꓶꓸ ꓜꓲꓽ ꓘꓴ ꓠꓲ ꓙꓳ ꓕꓲ ꓣꓳ ꓐꓷˍ ꓥꓳ ꓡꓰ꓿ ꓮ ꓐꓲ ꓗꓷ ꓠꓽ ꓠꓲ 25 ꓕꓱ 36 ꓝꓲꓸ ꓟ ꓗꓪ ꓣꓳ ꓮ ꓔꓲ ꓡꓳꓸ ꓠꓬꓲ ꓢꓲ ꓡꓯ ꓥꓳ ꓡꓰ꓿ ꓮ ꓐꓲ ꓗꓷ ꓬꓲ ꓦꓲ ꓗꓪ ꓬꓲꓼ ꓛꓲ ꓡ ꓠꓬ ꓙꓳ ꓠ ꓑ ꓡꓶ ꓠꓽ ꓦꓲ ꓗꓪ ꓪ ꓔꓲꓸˍ ꓡꓰ ꓜꓻ ꓫꓪꓸˍ ꓟ ꓡꓰ ꓐꓰ ꓙꓳ ꓜꓻ ꓓꓽ ꓟ ꓕꓲ ꓜꓽ ꓫꓳ ꓢꓲ ꓜꓽ ꓬꓲꓼ ꓓꓳ ꓬꓲꓼ ꓡꓰ ꓢꓲ ꓗꓹ ꓛꓲ ꓔꓬ ꓠꓬꓲ ꓙꓳ ꓗꓸ ꓠꓯꓸ ꓠꓯꓼ ꓗꓪ ꓛꓲ ꓬꓲ ꓔꓯ ꓮꓸ ꓫꓵ ꓟꓽ ꓐꓯ ꓟꓸ ꓖꓶ ꓙꓳ꓿ ꓣꓳ ꓔꓲ ꓗꓪ ꓡꓳꓸ ꓠꓬꓲ ꓕꓯ ꓮ ꓐꓲ ꓗꓷ ꓐꓯ ꓟ ꓜꓽ ꓟꓶ ꓜꓽ ꓕꓱ ꓕꓲ ꓣꓳ ꓠꓬ ꓠꓲ ꓣꓳ ꓡꓳꓸ ꓠꓬꓲ ꓕꓯ ꓮ ꓡꓲ ꓪꓴ ꓔꓲ ꓪꓴ ꓔꓲ ꓟꓴ ꓔ ꓢꓲ ꓠꓲ ꓮꓽ ꓘꓶꓸ ꓘꓳ ꓫꓵꓽ ꓞꓳ ꓤ ꓠꓽ ꓟꓽ ꓥ ꓥꓳ ꓡꓯ꓿ ꓮ ꓡꓲ ꓐꓯ ꓡꓰ ꓠꓲ ꓣꓳ ꓮ ꓡꓲ ꓢꓰꓹ ꓢꓰꓹ ꓕꓲ ꓠꓶꓸ ꓔꓶ ꓫꓵꓽ ꓮ ꓡꓲ ꓔꓶ ꓞꓳ ꓤ ꓠꓽ ꓥ ꓓꓳ ꓥꓳ ꓐꓰ ꓫꓬꓼ ꓠꓯ ꓥꓳ ꓡꓰ꓿ ꓢꓰꓹ ꓢꓰꓹ ꓕꓲ ꓠꓶꓸ ꓔ ꓢꓯꓼ ꓖꓶ ꓮꓽ ꓘꓶꓸ ꓙꓳ ꓟ ꓥ ꓜꓽ ꓟꓶ ꓜꓽ ꓐꓯ ꓡ ꓕꓽ ꓠꓽ ꓠꓲ ꓜꓽ ꓑ ꓜꓽ ꓔꓯ ꓢ ꓠꓲ ꓜꓽ ꓟꓶ ꓜꓽ ꓠꓽ ꓠꓲ ꓢꓯꓼ ꓮ ꓔꓯ ꓙꓳ ꓫꓵꓽ ꓥ ꓥꓳ ꓡꓰ꓿ ꓜꓽ ꓑ ꓜꓽ ꓗꓷ ꓔꓯ ꓕꓽ ꓠꓽ ꓠꓲ ꓜꓽ ꓟꓶ ꓜꓽ ꓠꓲ ꓮꓽ ꓘꓶꓸ ꓣꓳ ꓢꓴ ꓕꓲ ꓣꓳ ꓥ ꓥꓳ ꓡꓰ꓿ ꓪꓴꓸ ꓡꓰ ꓫꓵꓽ ꓕꓲ ꓣꓳ ꓟ ꓠꓽ ꓠꓲ ꓟꓶꓽ ꓙꓽ ꓗꓪ ꓖꓰ ꓢꓲ ꓠꓲ ꓥꓳ ꓡꓰ꓿ ꓬꓲ ꓦꓲ ꓢꓲ ꓒꓽ ꓬꓲ ꓔꓲ ꓦꓲ ꓢꓴ ꓢꓲ ꓡꓲ ꓟ ꓟꓶ ꓠꓹ ꓟ ꓐꓱ ꓟꓲꓽ ꓙꓽ ꓗꓪ ꓖꓰ ꓢꓲ ꓠꓲ ꓓꓶꓽ ꓬꓰ ꓪ ꓡꓰ ꓥꓳ ꓡꓰ꓿ ꓓꓶꓽ ꓧꓪꓸ ꓡꓰ ꓢꓲ ꓦꓲ ꓘꓴꓻ ꓬꓲꓼ ꓡ ꓛꓲ ꓡ ꓕꓽ ꓦꓲ ꓢꓲ ꓒꓽ ꓔꓯ ꓔꓲ ꓡꓰ ꓛꓳ ꓡ ꓕꓽ ꓮ ꓡꓲ ꓗꓹ ꓬꓰ ꓪ ꓦꓲ ꓘꓴꓻ ꓗꓪ ꓦꓲ ꓢꓲ ꓒꓽ ꓠꓽ ꓠꓲ ꓮꓸ ꓫꓵ ꓡꓰ ꓟꓽ ꓢꓲ ꓙꓽ ꓓꓳ ꓗꓹ ꓥꓳ ꓡꓰ꓿ ꓪ ꓔꓲ ꓮ ꓡꓲ ꓐꓰ ꓜꓻ ꓫꓳ ꓢꓲ ꓠꓲ ꓜꓻ ꓓꓳ ꓬꓲꓼ ꓠꓬ ꓥ ꓙꓳ ꓥꓳ ꓡꓰ꓿ ꓪ ꓕꓽ ꓣꓳ ꓐꓯ ꓕꓽ ꓡꓰ ꓮ ꓡꓲ ꓗꓹ ꓡ ꓔ ꓪ ꓗꓪ ꓮ ꓐꓲ ꓗꓷ ꓮ ꓐꓲ ꓗꓷ ꓗꓪ ꓥꓳ ꓡꓰ꓿ ꓣꓳ ꓐꓯ ꓕꓽ ꓡꓰ ꓠꓲ ꓣꓳ ꓐꓯ ꓕꓽ ꓮ ꓡꓲ ꓓꓴꓽ ꓙꓽ ꓡ ꓔ ꓮ ꓣꓳ ꓕꓲ ꓣꓳ ꓟ ꓡꓰ ꓟꓽ ꓠ ꓫꓴ ꓟꓽ ꓐꓯ ꓢꓲ ꓠꓲ ꓑ ꓫꓵ ꓔꓲ ꓓꓴꓽ ꓩꓴ ꓡ ꓥꓳ ꓠꓲ ꓔꓲ ꓓꓴꓽ ꓩꓴ ꓔꓲ ꓓꓴꓽ ꓩꓴ ꓗꓹ ꓫꓵ ꓠ ꓗꓹ ꓫꓵ ꓠꓴ ꓔꓲ ꓡꓲ ꓔꓳ ꓫꓵ ꓠꓴ ꓑꓶꓸ ꓓꓴ ꓠꓲ ꓥ ꓡ ꓡꓲ ꓫꓴ ꓡꓯ ꓠꓴ ꓑꓶꓸ ꓓꓴ ꓐꓰ ꓣꓳ ꓓꓰ ꓖꓴ ꓧꓪ ꓓꓴ ꓥꓳ ꓣꓳ ꓦꓲ ꓢꓲ ꓒꓽ ꓔꓯ ꓥꓳ ꓡꓰ꓿ ꓖꓳ ꓡꓱ ꓥ ꓟꓲ ꓮ ꓐꓲ ꓗꓷ ꓐꓯ ꓟ ꓤ ꓟꓶ ꓤ ꓕꓱ ꓕꓲ ꓣꓳ ꓠꓬ ꓙꓳ ꓜꓲꓽ ꓘꓴ ꓠꓲꓹ ꓮꓽ ꓘꓶꓸ ꓙꓳˍ ꓥ ꓙꓳ ꓠꓲ ꓗꓹ ꓫꓵ ꓠ ꓔ ꓓꓴ ꓟꓽ ꓗꓹ ꓫꓵ ꓢꓲ ꓢꓲ ꓡꓲ ꓐꓯ ꓠꓲ ꓦꓲ ꓘꓴꓽ ꓗꓪ ꓖꓰ ꓢꓲ ꓠꓲ ꓬꓲ ꓔ ꓣꓳ ꓙꓳ ꓠꓲ ꓠꓯꓼ ꓠꓯꓼ ꓮ ꓔꓴ ꓡ ꓓ ꓓꓶꓽ ꓡꓰ ꓠꓲ ꓬꓲ ꓦꓲ ꓢꓲ ꓒꓽ ꓟ ꓔꓯ ꓫꓵꓽ ꓪꓴ ꓕꓱ ꓟ ꓒꓬꓱꓼ ꓗꓷ ꓟ ꓟꓽ ꓟꓸ ꓖꓶ ꓙꓳ ꓠꓲ ꓮ ꓔ ꓢꓲ ꓡ ꓙꓲ ꓒꓴ ꓬꓲꓼ ꓠꓬ ꓠꓴ ꓕꓲ ꓞꓲ ꓟ ꓥ ꓟ ꓑꓶꓸ ꓓꓴ ꓠꓲ ꓠꓲ ꓣꓳ ꓡꓳꓸ ꓠꓬꓲ ꓕꓽ ꓠꓽ ꓠꓲ ꓠ ꓑ ꓡꓶ ꓠꓽ ꓠꓲ ꓙꓲ ꓒꓶꓽ ꓟꓽ ꓓꓳ ꓟꓽ ꓬꓲꓼ ꓕꓽ ꓡꓰ ꓠꓲ ꓥꓪ ꓮꓽ ꓘꓶꓸ ꓠꓲꓹ ꓟ ꓩꓴ ꓢꓴ ꓕꓲ ꓣꓳ ꓞꓳ ꓙꓲꓽ ꓒ ꓐꓯ ꓥ ꓥꓪ ꓡꓰ ꓪꓴꓸ ꓡꓰ ꓔ ꓠꓴ ꓟ ꓕꓲ ꓣꓳ ꓟ ꓔꓯ ꓬꓲ ꓬꓲꓼ ꓓꓳꓽ ꓠꓬꓹ ꓕꓽ ꓫꓸ ꓪ ꓕꓱ ꓥꓳꓽ ꓬꓲ ꓕꓽ ꓡꓰ ꓮ ꓡꓲ ꓗꓷ ꓡ ꓔ ꓮ ꓐꓲ ꓗꓷ ꓕꓲ ꓕꓲ ꓣꓳ ꓟ ꓮ ꓡꓲ ꓐꓯ ꓡꓰ ꓠꓲ ꓑꓳꓽ ꓑꓳꓽ ꓓꓶꓽ ꓪ ꓡ ꓥꓳ ꓠꓲ ꓡꓲ ꓔ ꓟ ꓑꓶꓸ ꓓꓴ ꓠꓲ ꓬꓲ ꓢꓲ ꓣꓴ ꓗꓷ ꓟ ꓠꓽ ꓠꓲ ꓜꓲꓽ ꓘꓴ ꓠꓲꓹ ꓙꓳ ꓢꓲ ꓠꓲ ꓮꓸ ꓫꓵ ꓐꓯ ꓠꓲ ꓢꓲ ꓡꓰ ꓟꓽ ꓪꓳꓹ ꓬꓲ ꓢꓲ ꓠꓲ ꓬꓲ ꓔ ꓖꓪ ꓬꓲ ꓔ ꓣꓳ ꓠꓯꓼ ꓠꓯꓼ ꓫꓵ ꓫꓵ ꓔꓴ ꓡ ꓕꓯ ꓢꓲ ꓠꓲ ꓠ ꓑ ꓡꓶ ꓔꓯ ꓮꓸ ꓫꓵ ꓒꓱꓼ ꓗꓷ ꓟ ꓫꓵꓽ ꓪꓴꓽ ꓙꓲꓽ ꓐꓯ ꓟꓸ ꓖꓶ ꓔꓯ ꓠ ꓑ ꓡꓶ ꓠꓯ ꓫꓸ ꓗꓹ ꓣꓳ ꓐꓰ ꓫꓵꓽ ꓠꓯꓼ ꓠꓲ ꓮ ꓣꓳ ꓕꓲ ꓙꓳ ꓮ ꓛꓵꓽ ꓣꓳ ꓬꓲ ꓢꓲ ꓟ ꓡꓰ ꓬꓲ ꓖꓶ ꓡ ꓟ ꓔꓯ ꓟꓳꓻ ꓡꓰ ꓕꓯ ꓕꓲ ꓙꓳ ꓮ ꓛꓵꓽ ꓬꓲ ꓢꓲ ꓠꓲ ꓮ ꓠꓯ ꓮ ꓡꓲ ꓗꓹ ꓣꓳ ꓫꓵꓽ ꓥ ꓮ ꓡꓲ ꓑꓶꓸ ꓔꓳꓸ ꓫꓵꓽ ꓕꓲ ꓣꓳ ꓥ ꓥ ꓠꓲ ꓟꓯꓼ ꓜꓴ ꓕꓲ ꓠꓬꓲ ꓔꓯ ꓢꓲ ꓠꓲ ꓥ ꓔꓯ ꓢꓰꓼ ꓡ ꓐꓯ ꓠꓴ ꓟ ꓮ ꓡꓲ ꓡꓳ ꓫꓵꓽ ꓞꓳ ꓤ ꓕꓲ ꓣꓳ ꓢꓯꓼ ꓐꓯ ꓢꓲ ꓠꓲ ꓬꓲ ꓠꓽ ꓠꓲ ꓮ ꓛꓵꓽ ꓣꓳ ꓙꓳ ꓥ ꓠꓲ ꓗꓯꓸ ꓠꓯꓸ ꓕꓯ ꓮ ꓡꓲ ꓗꓹ 10 ꓠꓬꓲ ꓖꓽ ꓑꓳꓸ ꓕꓯ ꓠꓽ ꓠꓲ ꓪꓴ-ꓢ ꓡꓰ ꓬꓲ ꓢꓯꓼ ꓟꓬ ꓟ ꓔꓯ ꓣꓴ ꓓꓴ ꓩꓴ ꓙꓳ ꓥ ꓠꓲ ꓣꓳ ꓔꓴ ꓗꓪ ꓡꓳꓸ ꓠꓬꓲ ꓕꓯ ꓮ ꓐꓲ ꓗꓷ ꓠꓲ ꓬꓲ ꓢꓲ ꓒꓽ ꓔꓯ ꓡꓰ ꓐꓯ ꓪꓴ-ꓢ ꓡꓰ ꓠꓴ ꓔꓯ ꓚꓴꓽ ꓙ ꓠꓴ ꓟ ꓑꓶꓸ ꓓꓴ ꓥ ꓥꓪ ꓚꓲ ꓛꓬ ꓠꓽ ꓠꓲ ꓟꓽ ꓥ ꓐꓯ ꓢꓲ ꓠꓲ ꓠ ꓑ ꓡꓶ ꓔꓯ ꓮꓽ ꓙꓵ ꓐꓯ ꓟꓸ ꓖꓴ ꓥ ꓟꓲ ꓪꓴ-ꓢ ꓡꓰ ꓠ ꓑ ꓡꓶ ꓔꓯ ꓧꓳꓽ ꓔꓯ ꓬꓰ ꓙꓳ ꓥ ꓠꓲ 10 ꓠꓬꓲ ꓕꓽ ꓠꓲ ꓢꓯꓸ ꓔꓬ ꓗꓷ ꓗꓸ ꓠꓯꓸ ꓠꓽ ꓠꓲ ꓧꓳꓽ ꓔꓯ ꓬꓰ ꓙꓳ ꓥ ꓠꓲ ꓗꓸ ꓠꓯꓸ ꓠꓬ ꓣꓳ ꓮ ꓐꓲ ꓗꓷ ꓟꓸ ꓟꓲ ꓔꓯ ꓡꓳꓸ ꓠꓬꓲ ꓕꓽ ꓠꓽ ꓠꓲ ꓟꓴꓽ ꓛꓲ ꓟ ꓓꓳ ꓬꓲ ꓗꓸ ꓠꓯꓸ ꓠꓽ ꓠꓲ ꓪ ꓔꓲ ꓓ ꓪꓴꓽ ꓠꓬ ꓙꓳ ꓥ ꓮ ꓐꓲ ꓗꓷ ꓔꓯ ꓦꓲ ꓢꓲ ꓟ ꓬꓰ ꓠꓽ ꓟ ꓧꓳꓽ ꓔꓯ ꓬꓰ ꓙꓳ ꓙꓳ ꓥ ꓠꓲ ꓣꓳ ꓔꓲ ꓗꓪ ꓡꓳꓸ ꓠꓬꓲ ꓕꓯ ꓪ ꓔꓲ ꓠꓬ ꓬꓲ ꓪꓴꓸ ꓕꓯ ꓡꓰ ꓮ ꓐꓲ ꓗꓷ ꓔꓯ ꓠꓲꓹ ꓠꓹ ꓟ ꓠꓲꓹ ꓟ ꓟꓽ ꓥ ꓥ ꓠꓲ ꓥꓪ ꓥ ꓟꓲ ꓡꓳꓸ ꓐꓲ ꓢꓴ ꓒꓬꓱꓽ ꓐꓲ ꓢꓴ ꓕꓲ ꓣꓳ ꓥ ꓟꓴꓽ ꓛꓲ ꓟ ꓓꓳ ꓡꓰ ꓗꓸ ꓠꓯꓸ ꓕꓽ ꓠꓲ ꓟꓴꓽ ꓛꓲ ꓟ ꓠꓬ ꓕꓲ ꓣꓳ ꓠꓬꓲ ꓟꓽ ꓓ ꓥ ꓥ ꓠꓲ ꓬꓲ ꓔꓯ ꓠꓬ ꓡꓳꓸ ꓙ ꓢꓴ ꓙꓳ ꓠ ꓗꓹ ꓥ ꓐꓯ ꓢꓲ ꓠꓲ ꓪ ꓔꓲ ꓓ ꓪꓴꓽ ꓡꓰ ꓦꓲ ꓢꓲ ꓟ ꓬꓰ ꓠꓽ ꓟ ꓧꓳꓽ ꓔꓯ ꓬꓰ ꓙꓳ ꓐꓯ ꓥ꓿ ꓣꓳ ꓔꓲ ꓗꓪ ꓡꓳꓸ ꓠꓬꓲ ꓕꓯ ꓮꓸ ꓫꓵ ꓡꓳꓸ ꓟꓳ ꓪ ꓤ ꓟꓶ ꓤ ꓕꓲ ꓣꓳ ꓠꓬ ꓒꓬꓱꓽ ꓐꓲ ꓟ ꓡꓰ ꓟꓽ ꓡꓳꓼ ꓐꓷˍ ꓥ ꓠꓲ ꓢꓷꓸ ꓠꓲꓹ ꓥ ꓟꓲ ꓙꓳ ꓠ ꓔ ꓥ꓾ ꓮꓽ ꓘꓶꓸ ꓕꓲ ꓢꓴ ꓕꓲ ꓣꓳ ꓒꓬꓱꓽ ꓠ ꓔ ꓥ꓿ ꓪꓴ-ꓢ ꓡꓰ ꓣꓳ ꓔꓯ ꓚꓰꓼ ꓔ ꓠꓴ ꓟ ꓠꓽ ꓠꓲ ꓣꓳ ꓒꓬꓱꓽ ꓟ ꓟꓽ ꓫꓱꓸ ꓡꓯꓽ ꓘꓳ ꓥ ꓠꓲ ꓕꓲ ꓐꓱ ꓠꓽ ꓠꓲ ꓒꓬꓱꓽ ꓮꓽ ꓘꓶꓸ ꓡꓳꓸ ꓐꓰ ꓟꓲ ꓓ ꓟꓲ ꓠꓴ ꓟꓲ ꓕꓲ ꓙꓲ ꓥꓪ ꓗꓪ ꓥ ꓠꓲ ꓟꓲ ꓓꓳꓽ ꓙꓳ ꓢꓴ ꓢꓴ ꓤ ꓒꓬꓱꓽ ꓡ ꓥ꓿ ꓣꓳ ꓪ ꓡꓰ ꓞꓳ ꓤ ꓥ ꓟꓲ ꓕꓲ ꓣꓳ ꓡꓰ ꓕꓲ ꓣꓳ ꓠꓬ ꓡꓳꓸ ꓐꓲ ꓟ ꓒꓬꓱꓽ ꓙꓳ ꓥ꓿ ꓮ ꓟꓲ ꓔ ꓮ ꓟꓲ ꓥ꓿ ꓪꓴ-ꓢ ꓡꓰ ꓚꓰꓼ ꓔ ꓟ ꓣꓳ ꓒꓬꓱꓽ ꓕꓱ ꓟ ꓠꓬ ꓤ ꓟꓶ ꓤ ꓐꓱ ꓕꓲ ꓣꓳ ꓡꓰ ꓕꓲ ꓣꓳ ꓠꓬ ꓡꓳꓸ ꓐꓲ ꓟ ꓒꓬꓱꓽ ꓥ ꓥ ꓠꓲ ꓣꓳ ꓐꓱ ꓶ ꓣꓳ ꓦꓲ ꓢꓲ ꓒꓽ ꓠꓬ ꓫꓱꓸ ꓧꓳ ꓫꓵꓽ ꓪ ꓒꓲꓽ ꓠꓬ ꓕꓲ ꓫꓵꓽ ꓡꓰ ꓪ ꓟꓽ ꓪ ꓡꓰ꓿ ꓣꓳ ꓦꓲ ꓢꓲ ꓒꓽ ꓥ ꓟꓲ ꓬꓲ ꓓꓻ ꓬꓲ ꓕꓲ ꓫꓵꓽ ꓬꓲ ꓔꓱꓹ ꓬꓲ ꓕꓲ ꓫꓵꓽ ꓥ ꓡꓰ ꓔꓲ ꓣꓳ ꓕꓲ ꓫꓵꓽ ꓔꓲ ꓣꓳ ꓕꓲ ꓫꓵꓽ ꓬꓲ ꓫꓵꓽ ꓖꓶ ꓟꓽ ꓫꓱꓸ ꓡꓯꓽ ꓘꓳ ꓟ ꓞꓳ ꓤ ꓔꓯ ꓪ ꓥ ꓥ ꓡꓰ꓿ ꓣꓳ ꓔꓲ ꓗꓪ ꓡꓳꓸ ꓠꓬꓲ ꓕꓯ ꓠꓬ ꓪꓴ-ꓢ ꓡꓰ ꓣꓳ ꓔꓯ ꓚꓰꓼ ꓔ ꓖꓼ ꓠꓴ ꓟ ꓒꓬꓱꓽ ꓕꓱ ꓟ ꓠꓽ ꓠꓬ ꓮꓽ ꓘꓶꓸ ꓡꓳꓸ ꓐꓬꓱꓽ ꓫꓵꓽ ꓒꓬꓱꓽ ꓡꓰ ꓐꓷˍ꓿ ꓮꓽ ꓙꓵ ꓢꓴ ꓮ ꓠꓯ ꓕꓲ ꓗꓪ ꓕꓲ ꓣꓳ ꓕꓽ ꓞꓳ ꓟꓳꓽ ꓠꓬ ꓡꓰ ꓐꓯˍ ꓥ ꓤ ꓟꓶ ꓕꓲ ꓣꓳ ꓟ ꓮ ꓠꓯ ꓬꓲ ꓟꓶ ꓬꓲ ꓒꓲꓽ ꓠꓬ ꓟ ꓡꓰ ꓝꓲ ꓥ ꓥ ꓐꓯ ꓠꓬ ꓮꓸ ꓫꓵ ꓡꓰ ꓟꓽ ꓐꓲ ꓕꓲ ꓐꓱ ꓟ ꓠꓽ ꓠꓲ ꓮ ꓠꓯ ꓥ ꓙ ꓟꓶ ꓕꓲ ꓕꓲ ꓣꓳ ꓟ ꓠꓽ ꓟꓷꓽ ꓠꓷꓹ ꓟ ꓕꓲ ꓡꓰ ꓔ ꓥ ꓫꓵꓸ ꓠꓲ ꓟꓽ ꓐꓲ ꓐꓯ ꓠꓲ ꓐꓯ ꓢꓴ ꓟ ꓠꓽ ꓠꓲ ꓠꓲ ꓪꓴ-ꓢ ꓡꓰ ꓚꓰꓼ ꓔ ꓟ ꓠꓬ ꓬꓲ ꓐꓱ ꓮꓽ ꓘꓶꓸ ꓙꓲ ꓡꓳ ꓬꓰ ꓟ ꓔꓯ ꓛꓳꓽ ꓢꓲ ꓚꓰꓼ ꓔ ꓥ ꓐꓯ ꓥ ꓥ꓿ ꓖꓳ ꓟ ꓑꓶꓸ ꓓꓴ ꓠꓬꓲ ꓐꓯ ꓟꓴ ꓢꓯꓸ ꓟ ꓠꓽ ꓠꓲ ꓤ ꓟꓶ ꓤ ꓕꓲ ꓣꓳ ꓠꓽ ꓠꓲ ꓒꓬꓱꓼ ꓐꓬ ꓟ ꓡꓰ ꓟꓽ ꓡꓳ ꓠꓲ ꓣꓳ ꓢꓷꓸ ꓠꓲ ꓥ ꓟꓲ ꓕꓲ ꓠꓽ ꓔ ꓤ ꓑꓸ ꓤ ꓕꓲ ꓣꓳ ꓠꓬ ꓤ ꓟꓶ ꓤ ꓔꓯ ꓦꓲ ꓢꓲ ꓟ ꓧꓪ ꓓꓴ ꓬꓰ ꓕꓯ ꓠꓬ ꓒꓬꓱꓼ ꓐꓬ ꓟ ꓠꓬ ꓜꓽ ꓓ ꓜꓽ ꓟ ꓓ ꓡꓰ ꓒꓬꓱꓼ ꓐꓲ ꓡꓳꓸ ꓐꓬ ꓟ ꓠꓽ ꓠꓲ ꓫꓱ ꓡ ꓠꓴ ꓦꓬꓼ ꓠꓬꓲ ꓙꓳ ꓥ ꓥ꓿ ꓟꓳꓼ ꓡ ꓟꓳꓼ ꓡ ꓓꓰ ꓕꓽ ꓠꓽ ꓠꓲ ꓒꓲꓽ ꓠꓬ ꓢꓴ ꓡꓰ ꓢꓲ ꓠꓲ ꓒꓬꓱꓽ ꓟꓳꓼ ꓡꓰ ꓪꓴꓸ ꓒꓴ ꓒꓴ ꓡꓰ ꓟꓲ ꓐꓯ ꓢꓴ ꓟꓴꓽ ꓗꓪ ꓙꓳ ꓡꓰ ꓮ ꓒꓬꓱꓽ ꓟꓳꓼ ꓡꓰ ꓪꓴꓸ ꓒꓴ ꓒꓴ ꓡꓰ ꓟꓲ ꓔꓲ ꓜꓲ ꓡꓱꓸ ꓠꓬꓹ ꓐ ꓡ ꓫꓵꓽ ꓢꓳ ꓤ ꓢꓲ ꓠꓲ ꓣꓳ ꓧꓪ ꓫꓵꓽ ꓥ꓿ ꓖꓳ ꓟ ꓠꓽ ꓠꓲ ꓞꓳ ꓑ ꓤ ꓐꓴ ꓧꓪ ꓠꓴ ꓟ ꓥ꓿ ꓖꓳ ꓟ ꓑꓶꓸ ꓓꓴ ꓠꓬꓲ ꓣꓳ ꓤ ꓟꓶ ꓤ ꓣꓱꓽ ꓢꓴ ꓠꓬ ꓣꓳ ꓒꓬꓱꓽ ꓟꓽ ꓐꓲ ꓥ ꓟꓲ ꓠꓲꓹ ꓟ ꓕꓱ ꓟ ꓮꓽ ꓘꓶꓸ ꓐꓲ ꓠ ꓗꓹ꓾ ꓙ ꓣꓳ ꓟ ꓠꓲꓹ ꓟ ꓙꓳ ꓠ ꓗꓹ ꓪ꓾ ꓠꓲꓹ ꓟ ꓔꓱꓹ ꓟ ꓠꓲꓹ ꓟ ꓙꓳ ꓠ ꓗꓹ꓾ ꓜꓲꓽ ꓘꓴ ꓠꓲꓹ ꓙꓳ ꓠ ꓗꓹ ꓥ ꓥ ꓠꓲ ꓠꓲꓹ ꓟ ꓔꓱꓹ ꓢꓴ ꓒꓬꓱꓽ ꓠ ꓔ ꓥ꓾ ꓠꓲꓹ ꓟ ꓠꓬꓲ ꓔꓱꓹ ꓠꓬꓲ ꓫꓵ ꓟꓽ ꓬꓰ ꓢꓴ ꓒꓬꓱꓽ ꓠ ꓔ ꓥ꓿ ꓮ ꓕꓯ ꓥ ꓟꓲ ꓫꓸ ꓕꓱ ꓟ ꓗꓪ ꓕꓲ ꓢꓲ ꓠꓲ ꓘꓶꓽ ꓠꓴꓽ ꓠꓲꓹ ꓠꓴꓽ ꓫꓸ ꓕꓱ ꓗꓴꓸ ꓢꓴ ꓤ ꓟꓶ ꓤ ꓒꓬꓱꓽ ꓠ ꓗꓹ ꓥ ꓥ ꓠꓲ ꓖꓳ ꓟ ꓑꓶꓸ ꓓꓴ ꓖꓴ ꓡꓲ ꓗꓹ ꓕꓯ ꓢꓲ ꓤ ꓟꓶ ꓤ ꓠꓬ ꓢꓲ ꓠꓲ ꓙꓳ ꓥ ꓐꓰ ꓫꓬ ꓠꓯ ꓥ ꓠꓲ ꓢꓯꓸ ꓢ ꓟꓴ ꓙꓳ ꓥ ꓐꓰ ꓫꓬ ꓠꓯ ꓥ ꓠꓲ ꓡꓳꓸ ꓐꓬ ꓟ ꓠꓽ ꓠꓲ ꓕꓲ ꓑꓹ ꓤ ꓥ ꓙꓳ ꓬꓲ ꓫꓱꓽ ꓔꓯ ꓢꓷꓸ ꓡꓰ ꓤ ꓮ ꓐꓯ ꓠꓬ ꓕꓽ ꓠꓽ ꓠꓲ ꓞꓳ ꓤ ꓕꓲ ꓣꓳ ꓟ ꓔꓯ ꓮꓽ ꓟꓯꓹ ꓧꓶ ꓬꓲ ꓙꓲꓽ ꓙꓳ ꓢꓲ ꓠꓲ ꓣꓳ ꓫꓸ ꓕꓱ ꓟꓽ ꓛꓵ ꓥ ꓠꓲ ꓥꓪꓽ ꓧꓶ ꓛꓲ ꓬꓲ ꓟꓲꓸ ꓙꓬ ꓢꓲ ꓗꓪ ꓖꓰ ꓢꓲ ꓬꓲ ꓐꓰ ꓫꓸ ꓕꓱ ꓕꓯ ꓬꓲ ꓫꓱꓽ ꓮ ꓡꓲ ꓗꓹ ꓐꓯ ꓟ ꓔꓯ ꓣꓳ ꓚ ꓪ ꓟꓽ ꓚ ꓪ꓿ ꓚ ꓪ ꓡꓰ ꓮ ꓡꓲ ꓐꓯ ꓡꓰ ꓠꓲ ꓮ ꓔꓲ ꓤ ꓠꓽ ꓚ ꓪ ꓠꓽ ꓔ ꓠꓴ ꓔꓲ ꓦ ꓙꓲ ꓬꓲ ꓔꓯ ꓟꓽ ꓢꓲ ꓔ ꓐꓯ ꓟ ꓘꓪ ꓧꓶ ꓣꓳ ꓫꓸ ꓕꓱ ꓠꓬꓲ ꓔ ꓮ ꓥ ꓕꓱ ꓡꓱ ꓕꓱ ꓠꓬꓲ ꓔ ꓠꓽ ꓕꓲ ꓕꓲ ꓙꓲ ꓟ ꓔꓲ ꓔ ꓐꓷ ꓠꓽ ꓮ ꓡꓲ ꓟ ꓖꓶ ꓢꓲ ꓔꓳ ꓥ ꓡꓰ ꓪꓴꓸ ꓡꓰ ꓔ ꓠꓴ ꓑꓶꓸ ꓓꓴ ꓠꓲ ꓠꓴ ꓔꓯ ꓥꓪꓽ ꓧꓶ ꓫꓸ ꓕꓱ ꓢꓲ ꓠꓲ ꓧꓹ ꓬꓰ ꓠꓴ ꓞꓳ ꓤ ꓔꓯ ꓢꓲ ꓥ ꓟꓽ ꓥ ꓐꓯ꓿ ꓠꓴ ꓗꓸ ꓠꓯ ꓮ ꓟꓶ ꓟꓶ ꓫꓸ ꓕꓱ ꓢꓲ ꓫꓱꓹ ꓐꓲ ꓢꓴ ꓥ ꓡꓳꓸ ꓐꓲ ꓢꓴ ꓕꓱ ꓫꓱꓽ ꓔꓯ ꓧꓪ ꓥ ꓐꓯ ꓔ ꓤ ꓐꓴ ꓤ ꓔꓯ ꓠ ꓠꓬꓲ ꓠꓬꓲ ꓕꓯ ꓠꓬ ꓔꓲ ꓑꓹ ꓫꓸ ꓕꓱ ꓥ ꓟꓲ ꓥ ꓒꓬꓱꓽ ꓐꓲ ꓠꓲꓹ ꓐꓬ ꓟ ꓡꓰ ꓟꓽ ꓞꓲ ꓠꓲꓹ ꓟ ꓐꓬꓱꓽ ꓫꓵꓽ ꓞꓳ ꓤ ꓠꓬ ꓪꓴꓸ ꓡꓰ ꓔꓳꓸ ꓫꓵꓽ ꓔꓯ ꓧꓪ ꓥ ꓙꓳ ꓪꓴꓸ ꓡꓰ ꓐꓯ ꓢꓲ ꓠꓲ ꓐꓯ ꓥ ꓥ ꓥꓳ ꓙꓱ ꓕꓲ 31 ꓕꓱ 30 ꓝꓲꓸ ꓟ ꓗꓪ ꓣꓳ ꓡꓳꓸ ꓠꓬꓲ ꓓꓴ ꓬꓰ ꓡꓯ ꓥ ꓥꓳ ꓙꓱ ꓕꓳ ꓶ 31 ꓕꓱ 30 ꓝꓲꓸ ꓟ ꓗꓪ ꓣꓳ ꓡꓳꓸ ꓠꓬꓲ ꓕꓯ ꓖꓪꓽ ꓜꓳꓽˍ ꓟ ꓠꓬ ꓣꓳ ꓔꓯ ꓗꓶꓸ ꓓꓴ ꓕꓲ ꓫꓵꓽ ꓥꓳ ꓙꓳ꓿ ꓒꓬꓱꓽ ꓐꓬˍ ꓟ ꓟꓲ ꓬꓲ ꓖꓳꓽ ꓥꓳ ꓙꓳ꓿ ꓖꓳ ꓡꓱ ꓥ ꓟꓲ ꓬꓲ ꓧꓪꓽ ꓧꓪꓽ ꓔꓯ ꓞꓳ ꓒꓴꓽˍ ꓟ ꓤ ꓟꓶ ꓤ ꓠꓽ ꓫꓱꓸ ꓖꓶˍ ꓟ ꓟꓶ ꓒꓴꓽˍ ꓡꓳ ꓙꓳ꓿ ꓝꓮꓲ ꓕꓲ ꓗꓪ ꓵ ꓓꓴ ꓥꓳ ꓥ꓿ ꓖꓪꓽ ꓜꓳꓽˍ ꓟ ꓠꓬ ꓣꓳ ꓔꓯ ꓗꓶꓸ ꓓꓴ ꓕꓲ ꓫꓵꓽ ꓥꓳ ꓣꓳ꓿ ꓒꓬꓱꓽ ꓐꓲꓽˍ ꓟ ꓟꓲ ꓬꓲ ꓖꓳꓽ ꓥꓳ꓿ ꓖꓳ ꓡꓱ ꓥ ꓟꓲ ꓬꓲ ꓧꓳꓽ ꓧꓪꓽ ꓔꓯ ꓙꓳ ꓒꓴꓽˍ ꓟ ꓤ ꓟꓶ ꓤ ꓠꓽ ꓣꓳ ꓫꓱꓸ ꓖꓶˍ ꓟ ꓟꓶ ꓒꓴꓽˍ ꓡꓳ ꓙꓳ꓿ ꓮ ꓟꓲ ꓥꓳ꓿ ꓖꓪꓽ ꓙꓳˍ ꓟ ꓠꓽ ꓠꓲ ꓞꓳ ꓗꓶꓸ ꓥ ꓡꓳ ꓙꓳ꓿ ꓒꓬꓱꓽ ꓐꓲꓽˍ ꓟ ꓟꓲ ꓬꓲ ꓖꓳꓽ ꓥ ꓙꓳ꓿ ꓬꓲ ꓧꓳꓽ ꓧꓪꓽ ꓔꓯ ꓞꓳ ꓒꓴꓽˍ ꓟ ꓤ ꓟꓶ ꓤ ꓕꓱ ꓟ ꓠꓬ ꓪꓴꓽ ꓓꓰ ꓬꓰˍ ꓟ ꓒꓴꓽ ꓡꓳꓹ ꓬꓰˍ ꓟ ꓥ ꓡꓳ ꓙꓳ꓿ ꓖꓳ ꓟ ꓑꓳꓸ ꓓꓴ ꓕꓲ ꓦꓲ ꓡ ꓞꓳ ꓠꓯꓸ ꓘꓴꓽ ꓗꓪ ꓣꓳ ꓢꓯꓸ ꓔꓬ ꓕꓯ ꓮꓽ ꓢꓴ ꓕꓯ ꓮ ꓐꓲ ꓗꓷ ꓪ ꓡꓰ ꓐꓰ ꓬꓲ ꓔꓯ ꓡꓳꓸ ꓬꓰ ꓕꓯ ꓠꓬ ꓪꓴ-ꓢ ꓡꓰ ꓬꓲ ꓔꓯ ꓙꓽ ꓗꓴꓸ ꓠꓲꓹ ꓮꓽ ꓟꓬꓹ ꓐꓰ ꓖꓶ ꓔ꓾ ꓢꓷꓸ ꓠꓲꓹ ꓮꓽ ꓟꓬꓹ ꓐꓰ ꓖꓶ ꓔ꓾ ꓪꓴ-ꓢ ꓐꓰ ꓕꓲ ꓡꓰ ꓐꓰ ꓙ ꓫꓱꓽ ꓥ ꓥꓳ ꓡꓰ꓿ ꓖꓳ ꓟ ꓑꓶꓸ ꓓꓴ ꓠꓬꓲ ꓬꓲ ꓪꓺ ꓡ ꓟ ꓟꓶ ꓒꓴꓽˍ ꓟ ꓮꓽ ꓙꓵ ꓥ ꓟꓲ ꓥꓳ ꓡꓰ ꓫꓱꓸ ꓖꓶˍ ꓟ ꓟꓶˍ ꓥ꓿ ꓣꓳ ꓡꓳꓸ ꓠꓬꓲ ꓕꓯ ꓠꓬ ꓬꓲ ꓚꓰ ꓪꓴꓸ ꓕꓳ 1 ꓕꓱ 28 ꓝꓲꓸ ꓗꓪ ꓙꓳ 31 ꓝꓲꓸ ꓗꓪ ꓟꓽ ꓣꓱꓽ ꓔꓬ ꓥꓳ ꓡꓰ꓿ ꓣꓳ ꓡꓳꓸ ꓠꓬꓲ ꓕꓯ ꓬꓲ ꓧꓳꓽ ꓧꓪꓽ ꓪꓴ-ꓢ ꓡꓰ ꓬꓲ ꓪꓽ ꓔꓯ ꓖꓶ ꓔ ꓟ ꓶꓼ ꓤ ꓫꓱꓸ ꓮꓽ ꓙꓵ ꓪꓽ ꓠꓽ ꓠꓲ ꓮ ꓡꓱ ꓡꓱ ꓫꓵꓽ ꓥ ꓐꓯ ꓟ ꓔꓯ ꓣꓳ ꓡꓳꓸ ꓠꓬꓲ ꓓꓴ ꓬꓰ ꓕꓯ ꓡꓳꓸ ꓠꓬꓲ ꓠꓬꓲ ꓕꓯ ꓠꓬ ꓥꓳ ꓡꓰ ꓮꓸ ꓫꓵ ꓖꓶ ꓔ ꓥ꓿ ꓬꓲ ꓧꓳꓽ ꓧꓪꓽ ꓡꓰ ꓬꓲ ꓔꓯ ꓶꓼ ꓤ ꓫꓱꓸ ꓤ ꓙꓵ ꓪꓽ ꓖꓶ ꓔ ꓟ ꓠꓽ ꓠꓲ ꓙꓳ ꓥꓳ ꓡꓰ ꓤ ꓦꓵ ꓠꓱ ꓦꓵ ꓤ ꓠꓱ ꓔꓯ ꓡꓳꓸ ꓙ ꓔ ꓙ ꓤ ꓠꓱ ꓔꓯ ꓟꓸ ꓑꓱꓸ ꓟ ꓙꓵꓽ ꓪ ꓕꓱ ꓟ ꓖꓶ ꓔ ꓥ ꓙꓳ꓿ ꓤ ꓟꓶ ꓤ ꓐꓴ ꓔꓯ ꓪꓴ-ꓢ ꓡꓰ ꓖꓶ ꓔ ꓟ ꓙꓵꓽ ꓪ ꓕꓱ ꓟ ꓥ ꓥꓳ ꓡꓰ꓿ ꓠꓬꓲ ꓫꓵꓽ ꓕꓲ ꓫꓵꓽ ꓠꓽ ꓠꓲ ꓮꓸ ꓫꓵ ꓖꓶ ꓔ ꓥ ꓐꓯ ꓕꓽ ꓠꓽ ꓠꓲ ꓥꓳ ꓡꓰ ꓬꓲ ꓔꓯ ꓮꓸ ꓫꓵ ꓖꓶ ꓔ ꓥ ꓐꓯ ꓕꓽ ꓠꓽ ꓠꓲ ꓕꓲ ꓦꓲ ꓡ ꓞꓳ ꓔꓯ ꓥꓳ ꓡꓰ ꓕꓲ ꓦꓲ ꓡ ꓞꓳ ꓐꓰ ꓙꓳˍ ꓟ ꓥ ꓕ ꓑꓳꓸ ꓔꓯ ꓙꓵꓽ ꓠꓹ ꓟ ꓪꓴ-ꓢ ꓡꓰ ꓙꓵꓽ ꓪ ꓖꓶ ꓔ ꓙꓳ꓿ ꓮꓸ ꓓꓯ ꓐꓰ ꓬꓲ ꓪꓽ ꓔꓯ ꓣꓳ ꓡꓳꓸ ꓠꓬꓲ ꓕꓯ ꓙꓳˍ ꓟ ꓥ ꓕ ꓑꓳꓸ ꓔꓯ ꓙꓵꓽ ꓠꓹ ꓟ ꓪꓴ-ꓢ ꓡꓰ ꓬꓲ ꓪꓽ ꓔꓯ ꓙꓵꓽ ꓪ ꓖꓶ ꓗꓷꓳ ꓐꓯ ꓔ ꓥꓳ ꓡꓰ꓿ ꓝꓮꓲ ꓕꓲ ꓫꓵꓽ ꓪꓽˍ ꓟ ꓠꓬ ꓮꓸ ꓫꓵ ꓙꓵꓽ ꓪ ꓥ ꓐꓯ ꓕꓯ ꓠꓬ ꓝꓮꓲ ꓕꓲ ꓫꓵꓽ ꓪꓽˍ ꓟ ꓠꓬ ꓥꓳ ꓡꓰ ꓕꓲ ꓡꓬꓹ ꓐꓰ ꓔꓬ ꓢꓲ ꓠꓬꓲ ꓥꓳ ꓡꓰ ꓬꓲ ꓪꓽ ꓔꓯ ꓜꓽ ꓓꓴ ꓓꓳ ꓓꓴ ꓖꓪꓽ ꓓꓴ ꓣꓱꓽ ꓓꓴ ꓮꓽ ꓙꓵ ꓗꓹ ꓛꓲ ꓟ ꓮꓽ ꓙꓵ ꓠꓬ ꓪꓴ-ꓢ ꓡꓰ ꓬꓲ ꓪꓽ ꓔꓯ ꓙꓵꓽ ꓪ ꓖꓶ ꓔ ꓐꓷ ꓙꓳ꓿ ꓖꓳ ꓡꓱ ꓥ ꓟꓲ ꓣꓳ ꓤ ꓟꓶ ꓤ ꓔꓯ ꓟꓳꓸ ꓐꓯ ꓕꓯ ꓠꓬ ꓥꓳ ꓡꓰ ꓕꓲ ꓠꓽ ꓠꓲ ꓣꓳ ꓤ ꓠꓱ ꓔꓯ ꓟꓸ ꓑꓱꓺ ꓠꓹ ꓟ ꓙꓵꓽ ꓪ ꓥꓳ ꓡꓰ ꓤ ꓠꓱ ꓔꓯ ꓡꓳꓸ ꓙ ꓠꓹ ꓟ ꓤ ꓠꓱ ꓙꓳ ꓠꓹ ꓟ ꓙꓵꓽ ꓪ ꓙꓳˍ ꓥ ꓕꓱ ꓡꓱ ꓐꓯ ꓔ ꓥꓳ ꓡꓰ꓿ ꓠꓬꓲ ꓫꓵꓽ ꓠꓬ ꓠꓲ ꓣꓳ ꓦꓲ ꓢꓲ ꓒꓽ ꓔꓯ ꓡꓳꓸ ꓙ ꓠꓹ ꓟ ꓣꓳ ꓦꓲ ꓢꓲ ꓒꓽ ꓔꓯ ꓢ ꓒꓳꓽ ꓬꓰ ꓠꓹ ꓟ ꓣꓳ ꓦꓲ ꓢꓲ ꓒꓽ ꓔꓯ ꓮ ꓡꓲ ꓐꓯ ꓔ ꓢꓯꓼ ꓖꓶ ꓠꓹ ꓟ ꓪꓽ ꓖꓶ ꓠꓹ ꓟ ꓬꓲ ꓒ ꓕꓲ ꓗꓪ ꓔꓯ ꓢꓲ ꓣꓱꓽ ꓬꓰ ꓙ ꓠꓹ ꓟ ꓪꓴ-ꓢ ꓡꓰ ꓬꓲ ꓔꓯ ꓙꓵꓽ ꓪ ꓖꓶ ꓔ ꓥ ꓕꓱ ꓡꓱ ꓐꓯ ꓥ ꓥꓳ ꓡꓰ꓿ ꓖꓳ ꓟ ꓑꓶꓸ ꓓꓴ ꓠꓲ ꓣꓳ ꓪꓴ-ꓢ ꓡꓰ ꓖꓶ ꓔ ꓟ ꓙꓵꓽ ꓪ ꓕꓱ ꓟ ꓔꓯ ꓠꓬ ꓣꓳ ꓞꓳ ꓒꓴꓽ ꓢꓲ ꓠꓲ ꓣꓳ ꓦꓲ ꓢꓲ ꓒꓽ ꓣꓳ ꓕꓲ ꓦꓲ ꓡ ꓞꓳ ꓥ ꓠꓬ ꓛꓳꓽ ꓒꓯꓹ ꓛꓳꓽ ꓤ ꓔꓯ ꓣꓳ ꓬꓲ ꓟꓸ ꓖꓶ ꓠ ꓟꓳꓸ ꓖꓶ ꓠ ꓗꓹ ꓥ ꓥꓳ ꓡꓰ꓿ 1 ꓒꓲ-ꓕꓲ-ꓕꓳ 3 ꓕꓱ 4 ꓝꓲꓸ ꓗꓪ ꓡꓰ ꓐꓯ ꓠꓲꓹ ꓟ ꓠꓯꓸꓼ ꓗꓪ ꓐꓬ ꓡꓰ ꓟꓽ ꓓ ꓟ ꓠꓴꓽˍ ꓟ ꓐꓰ ꓢꓲ ꓡꓲ ꓟ ꓠꓲꓹ ꓟ ꓡꓰ ꓐꓲ ꓓꓴ ꓬꓲ ꓙꓳ꓿ ꓕꓱ ꓟ ꓠꓬ ꓪꓴ-ꓢ ꓟꓲ ꓪꓴ-ꓢ ꓟꓲꓽ ꓙꓬ ꓗꓪ ꓮꓽ ꓘꓶꓸ ꓒꓴꓽˍ ꓟ ꓥ ꓡꓳ ꓙꓳ꓿ ꓠꓲꓹ ꓟ ꓠꓯꓸꓼ ꓗꓪ ꓐꓬ ꓡꓰ ꓟꓽ ꓓ ꓟ ꓠꓴꓽˍ ꓟ ꓐꓰ ꓢꓲ ꓡꓲ ꓟ ꓠꓲꓹ ꓟ ꓡꓰ ꓐꓲ ꓝꓲ ꓙꓳ꓿ ꓕꓱ ꓟ ꓠꓽ ꓠꓲ ꓪꓴ-ꓢ ꓟꓲꓽ ꓙꓬ ꓗꓪ ꓮꓽ ꓘꓶꓸ ꓒꓴꓽˍ ꓟ ꓥ ꓡꓳ ꓙꓳ꓿ ꓣꓳ ꓤ ꓟꓶ ꓤ ꓪꓴꓸ ꓥꓳ ꓡꓰ ꓣꓳ ꓕꓲ ꓦꓲ ꓘꓴꓽ ꓗꓪ ꓫꓸ ꓙꓵ ꓟꓶ ꓙꓵ ꓓꓴ ꓔꓳꓹ ꓜꓳꓽ ꓡ ꓕꓯ ꓣꓳ ꓠꓬ ꓪꓴ-ꓢ ꓠꓯꓸꓼ ꓗꓪ ꓪꓴ-ꓢ ꓐꓰ ꓕꓲ ꓡꓰ ꓐꓰ ꓙꓻ ꓡꓯꓽ ꓘꓳ ꓔꓬ ꓕꓯ ꓠꓬ ꓣꓳ ꓔꓯ ꓪꓴ-ꓢ ꓡꓰ ꓕꓲˍ ꓟ ꓙꓽ ꓗꓴꓸ ꓠꓲꓹ ꓖꓳ ꓟ ꓡꓰ ꓟꓽ ꓞꓲ ꓵˍ ꓟ ꓠꓲꓹ ꓟ ꓙꓻ ꓣꓳꓽˍ ꓟ ꓠꓲꓹ ꓟ ꓥꓳ ꓡꓰ ꓜꓲꓽ ꓘꓴ ꓠꓲꓹ ꓙꓳˍ ꓟ ꓠꓲꓹ ꓟ ꓕꓱ ꓟ ꓠꓽ ꓠꓲ ꓪꓴ-ꓢ ꓡꓰ ꓣꓳ ꓔꓯ ꓖꓶ ꓔ ꓐꓷˍ ꓥꓳ ꓡꓰ꓿ ꓣꓳ ꓠꓲꓹ ꓟꓲ ꓣꓳ ꓢꓳ ꓣꓴ ꓗꓷ ꓕꓯ ꓮ ꓐꓲ ꓗꓷ ꓤꓶꓻ ꓦꓬꓼ ꓠꓬꓲ ꓗꓪ ꓡꓳꓸ ꓠꓬꓲˍ ꓕꓯ ꓠꓬ ꓬꓲ ꓠꓬ ꓪꓴ-ꓢ ꓐꓰ ꓙꓻ ꓫꓱꓽˍ ꓟ ꓪꓴ-ꓢ ꓐꓰ ꓕꓲ ꓡꓰ ꓐꓰ ꓙꓻ ꓫꓱꓽ ꓢꓲ ꓠꓬꓲ ꓪꓴ-ꓢ ꓐꓰ ꓕꓲ ꓡꓰ ꓮ ꓕꓯˍ ꓟꓲ ꓔꓬ ꓪꓴ-ꓢ ꓐꓯ ꓘꓶ ꓔꓯ ꓠ ꓠꓽ ꓗꓪ ꓟ ꓤ ꓟꓶ ꓤ ꓕꓲ ꓣꓳ ꓥ ꓟ ꓑꓶꓸ ꓓꓴ ꓪꓴ-ꓢ ꓬꓲ ꓫꓱꓽ ꓔꓯ ꓡꓳꓸ ꓠꓬꓲˍ ꓕꓯ ꓠꓬ ꓥꓳ ꓡꓰ ꓠꓴꓽˍ ꓟ ꓬꓲ ꓫꓱꓽ ꓙꓳˍ ꓥ꓾ ꓕꓲˍ ꓟ ꓬꓲ ꓫꓱꓽ ꓙꓳˍ ꓥ꓾ ꓡꓳꓸ ꓐꓲˍ ꓟ ꓡꓰ ꓟꓽ ꓞꓲ ꓥꓳ ꓡꓰ ꓙꓻ ꓣꓳꓽˍ ꓟ ꓬꓲ ꓫꓱꓽ ꓙꓳˍ ꓥ꓿ ꓖꓳ ꓟ ꓡꓰ ꓐꓰ ꓣꓳ ꓤ ꓟꓶ ꓤ ꓐꓴ ꓥꓳ ꓡꓰ ꓣꓳ ꓮꓽ ꓘꓶꓸ ꓔꓯ ꓢꓴ ꓓꓴ ꓙꓳˍ ꓟ ꓠꓬ ꓥꓳ ꓡꓰ ꓣꓳ ꓥ ꓟꓲ ꓒꓬꓱꓽ ꓐꓲˍ ꓟ ꓡꓰ ꓟꓽ ꓞꓲ ꓠꓲꓹ ꓟ ꓐꓲ ꓢꓲ ꓠꓬꓲ ꓬꓲ ꓫꓱꓽ ꓙꓱ ꓢꓲ ꓠꓬꓲ ꓕꓲ ꓢꓲ ꓠꓬꓲ ꓮꓸ ꓫꓵ ꓗꓪ ꓥ ꓟꓲ ꓣꓳ ꓟꓲꓸ ꓙꓬ ꓢꓲ ꓗꓪ ꓡꓳꓸ ꓟꓳ ꓗꓴꓸ ꓠꓹ ꓟ ꓣꓳ ꓙꓽ ꓜꓲꓼ ꓠꓲꓹ ꓢꓷꓸ ꓠꓲꓹ ꓕꓱ ꓟ ꓠꓬ ꓪꓴ-ꓢ ꓗꓪ ꓐꓰ ꓙꓰ ꓕꓯ ꓢꓲ ꓡꓰ ꓣꓳ ꓟꓶˍ ꓥ ꓥꓳ ꓡꓰ꓿ ꓖꓪꓽ ꓓꓴ ꓕꓱ ꓟ ꓠꓽ ꓠꓲ ꓗꓷˍ ꓟ ꓥ ꓡꓳ ꓙꓳ ꓥꓳ ꓡꓰ꓿ ꓡꓳꓸ ꓐꓬ ꓟ ꓕꓱ ꓟ ꓠꓽ ꓠꓲ ꓮꓽ ꓔꓳ ꓬꓲ ꓖꓳ ꓥ ꓡꓳ ꓙꓳ꓿ ꓪꓴ-ꓢ ꓐꓰ ꓕꓲ ꓡꓰ ꓙ ꓫꓱꓽ ꓟ ꓠꓽ ꓠꓲ ꓒꓴꓽ ꓡꓳꓹ ꓬꓰ ꓟ ꓥ ꓡꓳ꓿ ꓕꓱ ꓡꓱ ꓐꓰ ꓐꓯˍ ꓥ꓿ ꓖꓳ ꓟ ꓑꓶꓸ ꓓꓴ ꓠꓬꓲ ꓣꓳ ꓟꓲ ꓟꓲ ꓟꓶꓽ ꓘꓶꓽ ꓝꓲ ꓗꓪ ꓥꓳ ꓡꓰ ꓣꓳ ꓕꓲ ꓡꓰ ꓐꓰ ꓮ ꓐꓲ ꓗꓷ ꓤꓶꓻ ꓦꓬꓼ ꓠꓬꓲ ꓗꓪ ꓬꓲ ꓢꓯꓸ ꓔꓬ ꓟ ꓗꓪ ꓐꓰ ꓣꓳ ꓢꓳ ꓣꓴ ꓗꓷˍ ꓕꓯ ꓥꓳ ꓡꓰ ꓣꓳ ꓢꓳ ꓣꓴ ꓟꓶˍ ꓟ ꓬꓲ ꓫꓱꓽ ꓕꓱ ꓟ ꓔꓯ ꓣꓳ ꓡꓯꓼ ꓫꓵ ꓐꓰ ꓖꓪꓽ ꓠꓬꓲ ꓟꓲ ꓠꓬꓲ ꓢꓲ ꓠꓬꓲ ꓣꓳ ꓢꓯꓸ ꓔꓬ ꓟ ꓗꓪ ꓣꓱꓽ ꓠꓹ ꓟ ꓣꓳ ꓡꓯꓼ ꓫꓵ ꓐꓰ ꓢꓯꓼ ꓕꓴ ꓓꓴ ꓬꓰ ꓡꓯ ꓥꓳ ꓡꓰ꓿ ꓑ ꓙꓽ ꓢꓴ ꓮꓽ ꓙꓵ ꓢꓴ ꓕꓯ ꓢꓲ ꓗꓪ ꓪꓴ-ꓢ ꓡꓰ ꓢꓲ ꓡꓲ ꓟ ꓶꓼ ꓥꓳ ꓙꓱ ꓖꓶ ꓢꓲ ꓧꓪ ꓧꓪ ꓪꓽ ꓘꓴ ꓢꓲ ꓡꓯ ꓥꓳ ꓡꓰ꓿ ꓐꓯ ꓘꓶ ꓢꓲ ꓒ ꓐꓹ ꓐꓳ ꓠꓴ ꓬꓲ ꓛꓲ ꓔꓯ ꓫꓸ ꓟꓳ ꓪ꓿ ꓠꓴ ꓐꓯ ꓘꓶ ꓕꓱ ꓟ ꓔꓯ ꓥꓪ ꓠꓴ ꓠ ꓠꓽ ꓘꓳ ꓣꓴ ꓟꓶꓽꓳ꓿ ꓐꓹ ꓐꓳ ꓥꓪ ꓠꓴ ꓮꓽ ꓙꓵ ꓢꓴ ꓠꓲꓹ ꓟ ꓗꓪ ꓚꓵ ꓔ ꓢꓲ ꓠꓬꓲ ꓠꓴ ꓐꓯ ꓘꓶ ꓕꓱ ꓟ ꓔꓯ ꓑ ꓙꓽ ꓟꓶˍ ꓟ ꓡꓰ ꓐꓰ ꓥꓪ ꓠꓴ ꓢꓯꓸ ꓔꓬ ꓟ ꓤꓶꓻ ꓦꓬꓼ ꓠꓬꓲ ꓗꓪ ꓥꓪ ꓠꓴ ꓞꓳ ꓙꓳ ꓙꓰˍ ꓟ ꓗꓪ ꓐꓹ ꓐꓳ ꓥꓪ ꓠꓴ ꓞꓳ ꓕꓲ ꓒꓬꓱꓼ ꓠꓹ ꓟ ꓡꓳꓸ ꓐꓬ ꓟ ꓡꓰ ꓐꓽ ꓥ꓿ ꓐꓹ ꓐꓳ ꓥꓪ ꓠꓴ ꓠꓲꓹ ꓟ ꓥ ꓟꓲ ꓒꓴ ꓒꓴ ꓡꓯꓽ ꓡꓯ ꓗꓹ ꓢꓲ ꓠꓬꓲ ꓙꓽ ꓘꓴ ꓠꓲꓹ ꓜꓲꓽ ꓘꓴ ꓠꓲꓹ ꓙꓳ ꓠꓹ ꓟ ꓡꓯꓼ ꓫꓵ ꓐꓰ ꓥꓪ ꓠꓴ ꓔꓯ ꓡꓴ ꓖꓴ ꓡꓯ꓿ ꓐꓹ ꓐꓳ ꓐꓯ ꓘꓶ ꓕꓱ ꓟ ꓔꓯ ꓥꓪ ꓠꓴ ꓐ ꓙꓽ ꓡꓰˍ ꓕꓯ ꓥ ꓟꓲ ꓥꓪ ꓠꓴ ꓐꓱ ꓶ ꓙꓲ ꓖꓴ ꓙꓳˍ ꓟ ꓮ ꓒꓬꓱꓼ ꓡ ꓝꓲ ꓡꓯ꓿ ꓥꓪ ꓠꓴ ꓫꓸ ꓙꓵˍ ꓕꓯ ꓥꓪ ꓠꓴ ꓣꓱꓽ ꓗꓴꓸ ꓠꓹ ꓟ ꓐꓹ ꓐꓳ ꓠꓴ ꓡꓰ ꓡꓯꓼ ꓫꓵ ꓐꓰ ꓧꓳꓽ ꓟꓳꓸ ꓖꓶ ꓡꓯ ꓐꓰ ꓐꓯ ꓘꓶ ꓕꓱ ꓟ ꓟꓽ ꓟꓲ ꓡꓰ ꓠꓹ ꓟ ꓬꓰ-ꓢꓴ ꓟꓲ ꓗꓪ ꓐꓹ ꓐꓳ ꓠꓴ ꓔꓯ ꓶꓼ ꓓꓰꓽˍ ꓥꓳ꓿ ꓟꓴꓽ ꓗꓪ ꓝꓲ ꓮ ꓟꓲ꓿